ꓮꓽ ꓙꓵ ꓢꓴ ꓔꓯ ꓧꓪꓸ ꓧꓪ꓿ ꓮ ꓟꓶ ꓣꓳ ꓔꓬ ꓟ ꓦꓬꓼ ꓠꓬꓲ ꓕꓱ ꓟ ꓗꓪ ꓕꓲ ꓟꓲ ꓠꓯ ꓡꓱꓸꓼ ꓗꓪ ꓢꓳ ꓓꓴ ꓙꓴꓽ ꓓꓴ ꓠꓻ ꓫꓵꓽ ꓑꓶꓸ ꓓꓴ ꓢꓳ ꓓꓴ ꓙꓴꓽ ꓓꓴ ꓙꓳˍ ꓓꓴ ꓟ ꓡꓰ ꓟꓽ ꓞꓲ꓿ ꓟꓲ ꓠꓯ ꓗꓪ ꓗꓸ ꓧꓪ ꓡꓯꓽ ꓘꓳ ꓓꓴ ꓟ ꓥ ꓠꓬ ꓟꓸ ꓛꓬ ꓡꓯꓽ ꓘꓳ ꓓꓴ ꓟ ꓟꓽ ꓔꓱꓹ ꓟ ꓟꓸ ꓟꓲ ꓟꓸ ꓟ ꓗꓪ ꓔꓱꓹ ꓟ ꓗꓪ ꓐꓰ ꓧꓹ ꓖꓰ ꓢꓲ ꓠꓲ ꓡꓱꓸ ꓐꓯ ꓕꓲ ꓫꓵꓽ ꓗꓪ ꓛꓳ ꓓꓵꓽ ꓙꓰ ꓢꓴ ꓔꓯ ꓶꓸ ꓡꓯꓽ ꓘꓳˍ ꓟ ꓡꓯꓼ ꓫꓵ ꓧꓶꓽ ꓟꓵꓽ ꓗꓪ ꓥ ꓟꓲ꓾ ꓡꓳꓽ ꓟꓲꓽ ꓟꓵꓽ ꓗꓪ ꓥ ꓟꓲ꓾ ꓧꓪꓽ ꓒꓴ ꓟꓵꓽ ꓗꓪ ꓥ ꓟꓲ꓾ ꓮ ꓟꓶ ꓕꓯ ꓟꓵꓽ ꓗꓪ ꓥ ꓟꓲ ꓕꓱ ꓡꓱ ꓐꓯ ꓙꓽ ꓡ ꓟ ꓙꓳˍ꓿ ꓖꓳ ꓡꓱ ꓔ ꓕꓯ ꓣꓳ ꓪꓴ-ꓢ ꓤ ꓠꓱ ꓐꓴ ꓮꓽ ꓘꓶꓸ ꓧꓪꓸ ꓛꓲꓽ ꓙꓲꓽ ꓙꓳˍ ꓟ ꓦꓬꓼ ꓠꓬꓲ ꓔꓲ ꓥ ꓥ ꓐꓷ ꓐꓰ ꓕꓱ ꓟ ꓔꓯ ꓓꓵꓽ ꓙꓽ ꓢꓲ ꓠꓬꓲꓸ ꓟꓲ ꓕꓱ ꓕꓲ ꓠꓬꓲ ꓗꓪ ꓙ ꓡꓯꓽ ꓘꓳ ꓠꓹ ꓟ ꓬꓲ ꓙꓵꓹ ꓕꓱ ꓡꓱ ꓐꓱ ꓖꓶ ꓡ ꓕꓯ ꓟꓸ ꓟꓲ ꓪꓴꓸ ꓓꓵ ꓕꓱ ꓟ ꓔꓯ ꓕꓱ ꓡꓱ ꓓꓵꓽ ꓙꓽ꓿ ꓪꓴ-ꓢ ꓔꓱꓹˍ ꓟ ꓔꓯ ꓢꓷꓸ ꓢꓴ ꓮ ꓡꓲ ꓐꓰ ꓙ ꓫꓱꓽ ꓠꓯꓹ ꓟ꓾ ꓪꓴ-ꓢ ꓔꓱꓹˍ ꓟ ꓔꓯ ꓢꓷꓸ ꓢꓴ ꓮ ꓡꓲ ꓐꓰ ꓙ ꓫꓱꓽ ꓠꓯꓹ ꓟ ꓐꓯ ꓢꓲ ꓟꓸ ꓟꓲ ꓞꓲꓼ ꓫꓬꓹ ꓔꓳ ꓗꓪ ꓕꓲ ꓕꓳ ꓗꓪ ꓚꓳ ꓣꓳ ꓢꓲ ꓠꓬꓲ ꓖꓳ ꓟ ꓔꓯ ꓠꓬꓲꓸ ꓟꓲ ꓬꓲ ꓜꓲ ꓡꓳꓸ ꓠꓬꓲ ꓠꓲꓹ ꓫꓵˍ꓿ ꓠꓬꓲꓸ ꓟꓲ ꓟꓸ ꓟꓲ ꓪꓴꓸ ꓓꓵ ꓠꓬ 2 ꓬꓳ-ꓦ ꓕꓳ ꓶ 1 ꓕꓱ 1 ꓕꓱ ꓙꓳˍ꓿ 1 ꓝꓲꓸ ꓗꓪ ꓐꓰ 12 ꓝꓲꓸ ꓕꓲ ꓕꓱ ꓒ ꓫꓬꓸ ꓟ ꓔꓯ ꓵ ꓠꓬꓲ ꓠꓲꓹ ꓫꓵˍ꓿ ꓮꓸ ꓫꓵ ꓑꓶꓸ ꓓꓴ ꓐꓯ ꓕꓯ ꓝꓲ ꓓꓴ ꓬꓳ-ꓦ ꓡꓰ ꓐꓳˍ ꓟ ꓕꓳ ꓶ ꓠꓬ ꓶꓼ ꓥꓳꓽ ꓫꓱꓹ ꓥꓳꓽ ꓬꓳ-ꓦ ꓕꓳ ꓶ ꓝꓮꓲ 1 ꓬꓳ-ꓦ꓾ 2 ꓬꓳ-ꓦ꓾ 3 ꓬꓳ-ꓦ ꓮ ꓕꓽ ꓟꓳꓸ ꓖꓶ ꓓꓴ ꓬꓲ ꓠꓲ ꓕꓱ ꓡꓱ ꓥꓪꓽ ꓑꓶ ꓐꓳˍ ꓟ ꓠꓯꓸꓼ ꓗꓪ ꓮ ꓟꓶ ꓮꓽ ꓘꓶꓸ ꓓꓴ ꓓꓴ ꓟ ꓠꓽ ꓠꓲ 2 ꓬꓳ-ꓦ ꓕꓳ ꓶ ꓐꓰ 3 ꓬꓳ-ꓦ ꓕꓳ ꓶ ꓕꓱ ꓡꓱ ꓙꓳˍ꓿ ꓪꓴꓸ ꓡꓰ ꓠꓬꓲ ꓠꓬꓲꓸ ꓟꓲ ꓠꓬ 2 ꓬꓳ-ꓦ ꓕꓳ ꓶ ꓟ 12 ꓝꓲꓸ ꓟ ꓔꓯ ꓮꓽ ꓔꓲꓸ ꓡꓳꓸ ꓠꓬꓲ ꓠꓲꓹ ꓫꓵˍ꓿ ꓖꓳ ꓡꓱ ꓠꓬꓲ ꓕꓱ ꓟ ꓔꓯ ꓔꓱꓹ ꓠꓬꓲˍ ꓕꓯ ꓕꓳ ꓶ ꓕꓱ ꓟ ꓐꓳˍ ꓟ ꓠꓬ ꓖꓼ ꓡꓯꓼ ꓖꓼ ꓙꓲ ꓮ ꓓ 90 ꓘꓳꓼ ꓐꓰ 95 ꓘꓳꓼ ꓕꓲ ꓙꓶꓻ ꓟ ꓗꓪ ꓐꓳˍ ꓥ ꓐꓰ ꓕꓱ ꓡꓱ ꓐꓯ ꓐ ꓡ ꓥ꓿ ꓖꓳ ꓡꓱ ꓥ ꓟꓲ ꓔꓶ ꓬꓲ ꓘꓳꓼ ꓕꓲ ꓬꓲ ꓠꓬꓲ ꓬꓲ ꓦ ꓐ ꓠꓽ ꓠꓲ ꓟꓽ ꓢꓷ꓿ ꓐꓳˍ ꓓꓴ ꓟ ꓠꓽ ꓠꓲ ꓢꓲꓽ ꓫꓬ ꓕꓳ ꓶ ꓮꓽ ꓙꓵ ꓟꓽ ꓗꓪ ꓚꓳ ꓤ ꓟꓶ ꓤ ꓕꓲ ꓣꓳ ꓔꓯ ꓐꓳ ꓩꓴˍ ꓟ ꓕꓳ ꓶ ꓡꓯꓼ ꓫꓴ ꓠꓬ ꓕꓱ ꓕꓲ ꓑꓶˍ ꓓꓰꓽ ꓙꓳˍ꓾ ꓕꓱ ꓕꓲ ꓟ ꓓꓰꓽ ꓥꓳ꓿ ꓮ ꓕꓯ ꓬꓲ ꓔꓯ ꓘꓶꓽ ꓒꓴ ꓘꓶꓽ ꓗꓪ ꓚꓳ ꓐꓳˍ ꓟ ꓠꓬ ꓞꓳ ꓔꓲ ꓟ ꓕꓲ ꓣꓳ ꓔꓯ ꓐꓳˍ ꓐꓷˍ꓿ ꓬꓲ ꓟꓲ ꓖꓶ ꓗꓽ ꓠꓬ ꓟꓽ ꓐꓯˍ꓾ ꓞꓳ ꓔꓲ ꓟꓳ ꓕꓱ ꓡꓯ ꓓꓰꓽ ꓐꓯˍ ꓟ ꓥ꓿ ꓟꓲꓽ ꓡꓳꓸ ꓢꓴ ꓟꓲꓽ ꓡꓳꓸ ꓟ ꓐꓯ ꓡꓰ ꓓꓽ ꓞꓳ ꓔꓲ ꓐꓯ ꓕꓯ ꓠꓽ ꓠꓲ ꓘꓴ ꓜꓲ ꓞꓳ ꓠꓯꓸꓼ ꓗꓪ ꓧꓳꓽ ꓢꓴ ꓟꓳꓻ ꓢꓴ ꓦ ꓡꓱ ꓐꓳ ꓓꓻ ꓫꓵꓽ ꓕꓲ ꓣꓳ ꓔꓯ ꓐꓳ ꓢꓲ ꓠꓲ ꓬꓲ ꓠꓲ ꓘꓴ ꓜꓲ ꓞꓳ ꓔꓯ ꓮꓽ ꓟꓯꓹ ꓗꓪ ꓔꓱꓹ ꓠꓬꓲ ꓠꓬꓲ ꓐꓷˍ꓿ ꓠꓬꓲꓸ ꓠꓬꓲ ꓟ ꓦꓬꓼ ꓠꓬꓲ ꓗꓪ ꓔꓱꓹ ꓠꓬꓲ ꓕꓯ ꓤ ꓟꓶ ꓤ ꓐꓴ ꓗꓳ ꓡꓳ ꓗꓪ ꓕꓱ ꓡꓱ ꓫꓬꓼ ꓟꓬ ꓙꓳˍ꓿ ꓞꓳ ꓑ ꓤ ꓐꓴ ꓠꓬ ꓦ ꓦ ꓟꓳꓽ ꓟꓳꓽ ꓗꓷ ꓡꓰˍ ꓟ ꓙꓵꓻ ꓗꓪ ꓤ ꓟꓶ ꓤ ꓐꓴ ꓠꓬ ꓪ ꓜꓲ ꓮꓽ ꓘꓶꓸ ꓕꓶˍ ꓟ ꓠꓬ ꓕꓲ ꓟꓲ ꓠꓯ ꓡꓱꓸꓼ ꓗꓪ ꓚ ꓟꓲꓽ ꓕꓳ ꓗꓪ ꓔꓱꓹ ꓠꓬꓲ ꓕꓯ ꓕꓲ ꓟꓲ ꓠꓯ ꓡꓱꓸꓼ ꓗꓪ ꓕꓲ ꓗꓴꓷꓼ ꓡꓰ ꓕꓲ ꓗꓴꓷꓼ ꓜꓴꓻ ꓫꓵꓽ ꓜꓴꓻ ꓙꓰ ꓗꓳ ꓡꓳ ꓗꓪ ꓦ ꓡꓱ ꓚꓱꓹ ꓗꓪ ꓮ ꓕꓯꓽ ꓟꓲ ꓕꓶꓻ ꓔꓬ ꓢꓴ ꓟ ꓠꓽ ꓮꓸ ꓟꓲꓽ ꓟ ꓐꓴ ꓮꓸ ꓟ ꓜꓱꓽ ꓢꓴ ꓐꓴ ꓮꓸ ꓬꓯꓼ ꓜꓱꓽ ꓢꓴ ꓐꓴ ꓕꓲ ꓜꓴꓻ ꓟ ꓠꓽ ꓠꓲ ꓢꓴ ꓧꓶꓸ ꓬꓰ ꓡꓰ ꓬꓲ ꓟꓽ ꓧꓶꓸ ꓬꓰ꓾ ꓢꓴ ꓓꓳꓽ ꓬꓰ ꓡꓰ ꓬꓲ ꓟꓽ ꓓꓳꓽ ꓬꓰ ꓟ ꓠꓽ ꓠꓲ ꓤ ꓟꓶ ꓤ ꓜꓴ ꓗꓪ ꓕꓱ ꓟ ꓮꓽ ꓘꓶꓸ ꓟꓬꓽ ꓥ꓿ ꓕꓱ ꓟ ꓑꓶꓸ ꓓꓴ ꓣꓳ ꓮꓽ ꓘꓶꓸ ꓫꓸ ꓟꓳ ꓐꓯ ꓠꓽ ꓔ ꓟ ꓠꓽ ꓠꓲ ꓤ ꓟꓶ ꓤ ꓐꓴ ꓟꓲꓽ ꓟꓯꓻ ꓢꓴ ꓐꓴ ꓦ ꓡꓱ ꓐꓳ ꓢꓴ ꓐꓴ ꓔꓯ ꓕꓱ ꓡꓱ ꓮꓽ ꓘꓶꓸ ꓫꓸ ꓟꓳ ꓐꓯ ꓠꓽ ꓔ ꓪꓳ ꓫꓵꓽ ꓥ ꓪ꓿ ꓕꓱ ꓡꓱ ꓗꓹ ꓕꓯ ꓠꓬꓲꓸ ꓟꓲ ꓟꓸ ꓟꓲ ꓕꓱ ꓟ ꓔꓯ ꓐꓯ ꓕꓯ ꓟꓸ ꓟꓲ ꓕꓱ ꓕꓲ ꓑꓶ ꓟ ꓠꓯꓸꓼ ꓗꓪ ꓬꓲ ꓓꓽ ꓟ ꓛꓳꓼ ꓘꓶꓽ ꓥ 12 ꓝꓲꓸ ꓡꓰ ꓙꓳ ꓡꓰ ꓖꓶ ꓕꓱ ꓟ ꓗꓪ ꓙꓳ ꓢꓲ ꓓꓳ ꓡ ꓕꓯ ꓓꓰꓽ ꓗꓹ ꓕꓲ ꓘꓶꓽ ꓬꓲ ꓠꓲ ꓬꓲ ꓜꓲ ꓡꓯꓼ ꓠꓬꓲ ꓗꓯꓸ ꓢꓲ ꓡꓯꓼ ꓠꓬꓲ ꓖꓴ ꓪ ꓡꓰ ꓔ ꓓꓴ ꓟ ꓛꓳꓼ ꓘꓶꓽ ꓔꓯ ꓔꓱꓹ ꓠꓬꓲ ꓠꓲ ꓫꓵˍ꓿ ꓳ ꓡꓱ ꓖꓶ ꓟ ꓟꓽ ꓬꓲꓼ ꓧꓶꓸ ꓕꓯ ꓗꓪ ꓒ ꓡꓳꓹ ꓕꓲ ꓔꓱꓹ ꓵ ꓢꓲꓽ ꓠꓲ ꓥ꓿ ꓕꓱ ꓡꓱ ꓐꓯˍ ꓒꓵꓽ ꓗ ꓬꓰˍ ꓟ ꓠꓬ 1 ꓝꓲꓸ ꓐꓰ 3 ꓝꓲꓸ ꓗꓪ ꓛꓲ ꓥ꓿ ꓟꓲꓽ ꓡꓳꓸ ꓢꓴ ꓥꓪ ꓡꓰ ꓕꓱ ꓕꓲ ꓘꓶꓽ ꓟ ꓔꓯ ꓐꓯ ꓕꓯ ꓝꓲ ꓓꓴ ꓒꓲ-ꓕꓱ ꓥ ꓟꓲ ꓟꓲꓽ ꓡꓳꓸ ꓒ ꓐꓰ ꓚꓲ ꓛꓬ ꓔꓯ ꓐꓯ ꓬꓲ ꓠꓬ ꓝꓲ ꓓꓴ ꓕꓲ ꓣꓳ ꓥ꓿ ꓕꓱ ꓗꓪ ꓬꓳ-ꓦ ꓔꓯ ꓥ ꓟꓲ ꓟꓲꓽ ꓡꓳꓸ ꓢꓴ ꓐꓯ ꓢꓲ ꓚꓲ ꓛꓬ ꓔꓯ ꓡꓯꓼ ꓠꓬꓲ ꓖꓴˍ꓿ ꓬꓲ ꓠꓬ ꓝꓲ ꓓꓴ ꓐꓯ ꓢꓲ ꓟꓲ ꓓꓳꓽ ꓧꓪ ꓟ ꓥꓪ ꓠꓬ ꓝꓲ ꓓꓴ ꓓꓽ ꓟ ꓟ ꓐꓯ ꓫꓵꓽ꓿ ꓕꓱ ꓡꓱ ꓫꓵꓽ ꓟꓲ ꓓꓳꓽ ꓖꓳꓽ ꓧꓪ ꓟ ꓢꓲꓽ ꓫꓬ ꓕꓳ ꓗꓪ ꓝꓲ ꓓꓴ ꓐꓴ ꓗꓳ ꓡꓳ ꓗꓪ ꓟꓽ ꓟꓳˍ꓿ ꓕꓱ ꓗꓪ ꓥ ꓟꓲ ꓧꓳꓽ ꓢꓴ ꓟꓳꓻ ꓢꓴ ꓕꓲ ꓣꓳ ꓞꓳ ꓔꓲ ꓕꓲ ꓣꓳ ꓠꓲ ꓐꓳ ꓩꓴ ꓡ ꓥ ꓐꓯˍ ꓟ ꓬꓲ ꓬꓰ ꓢꓲ ꓕꓱ ꓡꓱ ꓗꓹ ꓥ꓿ ꓖꓳ ꓡꓱ ꓥ ꓟꓲ ꓚꓵ ꓐꓯ ꓕꓯ ꓠꓬ ꓝꓲ ꓓꓴ ꓬꓳ-ꓦ ꓠꓲ ꓐꓳˍ ꓟ ꓔꓲ ꓥ ꓐꓷ꓿ ꓟꓲꓽ ꓡꓳꓸ ꓢꓴ ꓥꓪ ꓡꓰ ꓔꓱꓹˍ ꓟ ꓠꓯꓸꓼ ꓗꓪ ꓥꓪ ꓠꓲꓹ ꓠꓵˍ ꓟ ꓪꓴ-ꓢ ꓡꓰ ꓢꓲ ꓔ ꓟ ꓞꓳ ꓔꓲ ꓟ ꓐꓰ ꓬꓲ ꓤ ꓠꓱ ꓐꓴ ꓔꓯ ꓕꓳ ꓶ ꓐꓳ ꓖꓶ ꓩꓴ ꓡ ꓥꓳ꓿ ꓥꓪ ꓡꓰ ꓟꓽ ꓞꓲ ꓔꓱꓹˍ ꓟ ꓔꓯ ꓢꓷꓸ ꓢꓴ ꓮꓽ ꓙꓵˍ ꓟꓲ ꓠꓴ ꓪꓽ ꓔꓯ ꓠꓲꓹ ꓠꓵˍ ꓡꓳ꓿ ꓔꓱꓹˍ ꓟ ꓔꓯ ꓢꓷꓸ ꓢꓴ ꓮꓽ ꓙꓵˍ ꓟꓲ ꓠꓴ ꓪꓽ ꓔꓯ ꓠꓲꓹ ꓠꓵˍ ꓡꓳ꓿ ꓔꓱꓹˍ ꓟ ꓕꓱ ꓟ ꓠꓬ ꓮ ꓟꓶ ꓣꓳꓽ ꓠꓯꓸꓼ ꓗꓪ ꓔꓬ ꓢꓲ ꓮ ꓕꓯˍ ꓟꓲ ꓣꓳꓽˍ ꓐꓰ ꓔꓬ ꓥꓳ꓿ ꓔꓱꓹˍ ꓟ ꓠꓬ ꓬꓰ-ꓢꓴ ꓔꓯ ꓐꓯ ꓔꓬ ꓥ꓿ ꓬꓰ-ꓢꓴ ꓔꓱꓹˍ ꓟ ꓬꓰ-ꓢꓴ ꓕꓱ ꓟ ꓠꓬ ꓮ ꓟꓶ ꓣꓳ ꓠꓯꓸꓼ ꓗꓪ ꓔꓬ ꓢꓲ ꓬꓲ ꓦ ꓣꓳ ꓠꓯꓸꓼ ꓗꓪ ꓔꓬ ꓟ ꓮ ꓕꓯˍ ꓟꓲ ꓣꓳ ꓐꓰ ꓔꓬ ꓥꓳ꓿ ꓐꓹ ꓐ ꓪꓴ-ꓢ ꓐꓰ ꓬꓲ ꓮ ꓐꓲ ꓬꓰ-ꓢꓴ ꓙꓲ-ꓢꓴ ꓗꓪ ꓐꓰ ꓡꓻˍ ꓟ ꓣꓱꓽ ꓛꓰˍ ꓐꓰ ꓫꓱꓸ ꓤ ꓠꓲꓹˍ ꓐꓰ ꓢꓲ ꓡꓲ ꓟ ꓠꓬ ꓔꓱꓹˍ ꓟ ꓐꓰ ꓠꓵꓻ ꓠꓲꓹ ꓠꓯꓸꓼ ꓗꓪ ꓣꓳˍ ꓐꓰ ꓕꓲ ꓪꓺꓼ ꓙꓳˍ ꓥꓳ꓿ ꓟꓸ ꓟꓲ ꓕꓲ ꓢ ꓝꓲꓸ ꓟ ꓔꓯ ꓕꓲ ꓔꓱꓹ ꓠꓬꓲ ꓥꓳ ꓐꓯ ꓡꓰ ꓠꓲ ꓮ ꓟꓬ ꓘꓶꓽ ꓙꓵꓻ ꓚꓱꓹ ꓗꓪ ꓣꓳ ꓞꓳ ꓙꓳ ꓚꓱꓹ ꓗꓪ ꓗꓪꓽ ꓫꓵꓽ ꓪˍ ꓟ ꓠꓵꓻ ꓠꓲꓹ ꓔꓯ ꓐꓯ ꓛꓲ ꓬꓰ ꓐꓷ꓾ ꓔꓱꓹˍ ꓟ ꓔꓯ ꓐꓯ ꓛꓲ ꓬꓰ ꓐꓷ꓿ ꓕꓱ ꓟ ꓡꓰ ꓟꓽ ꓞꓲ ꓪꓴ-ꓢ ꓠꓵꓻ ꓠꓲꓹ ꓔꓯˍ ꓟꓲ ꓐꓯ ꓛꓲ ꓬꓰ ꓐꓷ꓿ ꓝꓮꓲ ꓟꓽ ꓞꓲ ꓬꓰ-ꓢꓴ ꓙꓲ-ꓢꓴ ꓗꓪ ꓐꓰ ꓡꓻˍ ꓟ ꓣꓱꓽ ꓛꓰ ꓐꓰ ꓫꓱꓸ ꓤ ꓠꓲꓹ ꓐꓰ ꓢꓲ ꓡꓲ ꓟ ꓠꓬ ꓕꓲ ꓢ ꓘꓶꓽ ꓔꓱꓹˍ ꓟ ꓐꓰ ꓠꓵꓻ ꓠꓲꓹ ꓠꓯꓸꓼ ꓗꓪ ꓣꓳ ꓐꓰ ꓕꓲ ꓪꓺꓼ ꓙꓳˍ ꓥꓳ꓿ ꓕꓲ ꓝꓲꓸ ꓠꓯꓸꓼ ꓗꓪ ꓥꓪꓽ ꓫꓵꓽ ꓔꓯ ꓕꓱ ꓡꓰ ꓖꓴ ꓜꓯꓼ ꓥ꓿ ꓖꓳ ꓥꓪꓽ ꓫꓵꓽ ꓟ ꓣꓳ ꓔꓯ ꓮ ꓡꓲ ꓗꓴꓸ ꓙꓲꓽ ꓙꓳˍ꓾ ꓮ ꓡꓲ ꓢꓲ ꓜꓱꓽ ꓓꓴ ꓥ꓿ ꓣꓱꓽ ꓛꓰ ꓐꓯˍ ꓟ ꓮ ꓡꓲ ꓥ ꓣꓳ ꓐꓱ ꓶ꓿ ꓫꓱꓸ ꓤ ꓠꓲꓹ ꓡꓰ ꓢꓲ ꓡꓲ ꓟ ꓡꓰ ꓔꓱꓹˍ ꓟ ꓐꓰ ꓠꓵꓻ ꓠꓲꓹ ꓠꓯꓸꓼ ꓗꓪ ꓣꓳ ꓐꓰ ꓕꓲ ꓪꓺꓼ ꓙꓳ ꓔꓬ ꓥꓳ ꓐꓯˍ꓿ ꓕꓱ ꓟ ꓔꓯ ꓟꓲ ꓥꓳ ꓐꓯ ꓠꓯ ꓠꓲ ꓣꓳ ꓠꓯꓸꓼ ꓗꓪ ꓙꓳˍ ꓓꓴ ꓟ ꓕꓲ ꓩꓴꓸ ꓙꓳ ꓓꓳ ꓡꓰ ꓕꓯꓽ ꓢꓲ ꓠꓲ ꓬꓲ ꓐꓽ ꓗꓪ ꓬꓲ ꓢꓶꓽ ꓓꓱꓼ ꓓꓳ ꓡ ꓠꓹ ꓥ ꓐꓯꓳ ꓫꓵꓽ꓿ ꓕꓱ ꓟ ꓑꓶꓸ ꓓꓴ ꓐꓯ ꓕꓯ ꓢꓲ ꓒꓽ ꓬꓰ-ꓢꓴ ꓬꓳ-ꓦ ꓔꓳ ꓢ ꓕꓱ ꓗꓪ ꓠꓲ-ꓘꓳ-ꓓꓲ-ꓟꓴ ꓐꓰ ꓟꓸ ꓟꓲ ꓟꓸ ꓡꓯꓽ ꓘꓳˍ ꓕꓯ ꓕꓯꓽ ꓢꓲ ꓗꓪ ꓐꓰ ꓠꓴ ꓠꓬ ꓫꓬꓹ ꓦꓵ ꓠ ꓗꓹ ꓡꓳ ꓐꓯ ꓕꓯ ꓪꓴ-ꓢ ꓦ ꓡꓰ ꓣꓳ ꓠꓲꓹ ꓟ ꓕꓱ ꓟ ꓔꓯ ꓑ ꓩꓴ ꓠꓹ ꓟ ꓐꓱ ꓶ ꓬꓲ ꓐꓲꓽ ꓟ ꓠꓬ ꓡꓳꓹ ꓬꓳ꓿ ꓘꓳ ꓡꓱ ꓕꓳ ꓕꓳ ꓥꓪ ꓕꓱ ꓗꓪ ꓐꓯˍ ꓪ ꓡꓰ ꓬꓲ ꓐꓲꓽ ꓟ ꓠꓬ ꓡꓳꓹ ꓬꓳ꓿ ꓠꓬꓲ ꓠꓹ ꓮ ꓟꓶ ꓠꓬ ꓮꓽ ꓙꓵ ꓬꓲ ꓫꓵꓼ ꓗꓷ ꓡꓰꓳ꓿ ꓠꓲꓹ ꓟ ꓕꓱ ꓟ ꓡꓶꓸ ꓑꓸ ꓟ ꓕꓲ ꓜꓲꓽ ꓟꓽ ꓙꓳ ꓥꓳ ꓐꓯ ꓠꓯ ꓠꓲ ꓙꓲ-ꓢꓴ ꓢꓲ ꓤ ꓙ ꓫꓴꓽ ꓚꓱꓹ ꓫꓵꓽ ꓟ ꓗꓪ ꓠꓬ ꓟꓷꓽ ꓠꓷꓹ ꓗꓴꓸ ꓙꓵ ꓠꓲ ꓫꓱꓽˍ ꓟ ꓕꓲ ꓕꓲ ꓗꓷ ꓡꓰˍ ꓥ꓿ ꓞꓳ ꓙꓳ ꓚꓱꓹ ꓗꓪ ꓮꓽ ꓘꓶꓸ ꓟꓽ ꓗꓷ ꓡꓰ ꓐꓷ꓿ ꓕꓱ ꓟ ꓡꓰ ꓟꓽ ꓞꓲ ꓣꓳ-ꓟ ꓕꓳ ꓶ 12 ꓕꓱ 2 ꓝꓲꓸ ꓗꓪ ꓐꓯˍ ꓟ ꓖꓶ ꓡꓰ ꓐꓯˍ ꓟꓲ ꓠꓯ ꓬꓲ ꓛꓱꓽ ꓕꓽ ꓢꓲ ꓝꓲ ꓐꓯˍ ꓕꓱ ꓟ ꓕꓲ ꓙꓽ ꓠꓲꓹ ꓡꓱꓸꓼ ꓕꓲ ꓶꓻ ꓟꓬ ꓡꓱꓸꓼ ꓮꓽ ꓙꓵ ꓠꓬ ꓬꓲ ꓫꓵꓽ ꓑꓶꓸ ꓡꓰˍ ꓟ ꓗꓪ ꓐꓰ ꓣꓳ ꓠꓬ ꓢꓲ ꓒꓽ ꓠꓲꓹ ꓡꓶꓽ ꓠꓯꓸꓼ ꓗꓪ ꓫꓱꓽ ꓐ ꓡ ꓥ꓾ ꓧꓪ ꓟꓶ ꓓꓻ ꓥ꓾ ꓪꓴ-ꓢ ꓠꓲꓹ ꓡꓶꓽ꓿ ꓖꓳ ꓟ ꓑꓶꓸ ꓓꓴ ꓣꓳ ꓗꓳ ꓓꓱꓽ ꓠꓬ ꓢꓯꓸˍ ꓟ ꓐꓰ ꓢꓲꓽ ꓫꓬ ꓟ ꓔꓲ ꓓꓴ ꓬꓰ ꓠꓹ ꓟ ꓪꓴ-ꓢ ꓔꓯ ꓔꓲ ꓖꓶ ꓐꓯ ꓢꓲ 12 ꓕꓱ 1 ꓝꓲꓸ ꓗꓪ ꓣꓳ-ꓟ ꓕꓳ ꓗꓪ ꓕꓱ ꓡꓱ ꓐꓯˍ ꓥ꓿ ꓖꓳ ꓡꓱ ꓠꓬꓲ ꓘꓶꓽ ꓒꓴ ꓘꓶꓽ ꓟ ꓗꓪ ꓓꓰꓽ ꓬꓳ-ꓦ ꓠꓲꓹ ꓐꓯ ꓓꓴ ꓟ ꓠꓽ ꓜꓻ ꓒ ꓡ ꓟꓽ ꓥ ꓕꓲ ꓗꓪ ꓬꓲ ꓠꓲꓹ ꓐꓯ ꓓꓴ ꓟ ꓘꓶꓽ ꓒꓴ ꓘꓶꓽ ꓟ ꓡꓰ ꓠꓲ ꓜꓻ ꓑꓰꓹ ꓧꓪꓽ ꓑꓰꓹ ꓪꓵꓽ ꓔꓳˍ ꓡꓰ ꓕꓱ ꓡꓱ ꓟꓸ ꓖꓶ ꓡ ꓟ ꓙꓳˍ ꓥ꓿ ꓣꓳ ꓕꓱ ꓟ ꓔꓯ ꓡꓯꓼ ꓫꓵ ꓡ ꓢꓲ ꓠꓲ ꓮꓽ ꓔꓳ ꓔꓳ ꓵ ꓗꓴꓷꓼ ꓡꓰ ꓗꓽ ꓖꓶ ꓟꓽ ꓥ ꓐꓷ ꓕꓱ ꓟ ꓠꓽ ꓮꓽ ꓔꓲ ꓚꓲ ꓚ ꓠ ꓔꓳ ꓫꓵꓽ ꓙꓳˍ ꓐꓷ ꓐꓰ ꓣꓳ ꓚꓲ ꓛꓬ ꓥ ꓟꓲ ꓢꓳ ꓓꓯ ꓠꓹ ꓟ ꓐꓱ ꓬꓲ ꓑꓶꓸ ꓥ꓿ 4 ꓝꓲꓸ ꓗꓪ ꓐꓰ ꓵ ꓢꓯꓼ ꓠꓲ ꓥ꓿ 4 ꓝꓲꓸ ꓗꓪ ꓐꓰ 11 ꓝꓲꓸ ꓗꓪ ꓕꓲ ꓕꓳ ꓕꓱ ꓟ ꓥ ꓟꓲ ꓧꓪ ꓠꓯꓼ ꓓꓰꓽ ꓥ ꓐꓷ꓿ ꓤ ꓒ ꓡ ꓖꓶ ꓟꓽ ꓙꓳ꓿ ꓧꓪ ꓠꓯꓼ ꓓꓰꓽ ꓙꓳ ꓙꓳ ꓥ꓿ ꓠꓬꓲꓸ ꓠꓬꓲ ꓣꓳ ꓞꓳ ꓙꓳ ꓔꓬ ꓟ ꓦꓬꓼ ꓠꓬꓲ ꓗꓪ ꓣꓳ ꓔꓯ ꓟꓸ ꓖꓶˍ ꓟ ꓬꓲ ꓙ ꓖꓴ ꓠꓬ ꓕꓱ ꓡꓱ ꓥ꓿ ꓔꓱꓹˍ ꓟ ꓗꓪ ꓞꓳ ꓙꓳ ꓠꓯꓹ ꓟ ꓐꓯ ꓢꓲ ꓟꓸ ꓟꓲ ꓪꓴꓸ ꓓꓵ ꓗꓪ ꓕꓲ ꓕꓲ ꓘꓶꓽ ꓗꓪ ꓕꓱ ꓡꓱ ꓐꓯˍ ꓥ꓿ ꓔꓱꓹˍ ꓟ ꓗꓪ ꓞꓳ ꓙꓳ ꓠꓯꓹ ꓟ ꓠꓬꓲꓸ ꓟꓲ ꓠꓬ ꓔꓱꓹˍ ꓟ ꓫꓵꓽ ꓥ꓿ ꓮ ꓟꓶ ꓟ ꓦꓬꓼ ꓠꓬꓲ ꓗꓪ ꓲ-ꓕ-ꓠꓯꓸ ꓟ ꓗꓪ ꓔꓱꓹ ꓠꓬꓲ ꓕꓯ ꓔꓱꓹˍ ꓟ ꓫꓵꓽ ꓥ꓿ ꓔꓱꓹˍ ꓟ ꓥ ꓐꓯ ꓢꓲ ꓠꓲ ꓮꓽ ꓟꓯꓹ ꓫꓵꓽ ꓙꓳˍ ꓠꓯ ꓔꓱꓹˍ ꓟ ꓠꓬ ꓠꓯ ꓞꓲꓼ ꓔꓯ ꓟꓳꓸ ꓔꓱꓹˍ ꓟ ꓖꓶ ꓙꓳˍ ꓟꓽ ꓔꓱꓹˍ ꓟ ꓖꓶ ꓙꓳˍ꓾ ꓟꓸ ꓟꓲ ꓔꓯ ꓟꓳꓸ ꓖꓶ ꓙꓳˍ꓿ ꓳ ꓡꓱ ꓠꓬꓲ ꓣꓳ ꓠꓬꓲꓸ ꓟꓲ ꓪꓴ-ꓢ ꓙ ꓖꓴ ꓗꓪ ꓫꓱꓽˍ ꓟ ꓔꓯ ꓟꓳꓸ ꓐꓯ ꓕꓯ ꓔꓱꓹˍ ꓟ ꓟꓸ ꓟꓲ ꓕꓱ ꓟ ꓣꓴ ꓓꓳ ꓡ ꓢꓲ ꓣꓳ ꓖꓳ ꓟ ꓔꓯ ꓬꓲ ꓜꓲ ꓜꓱꓽ ꓐ ꓡ ꓠꓹ ꓟ ꓐꓱ ꓟ ꓞꓳ ꓔꓲ ꓟ ꓕꓲ ꓕꓲ ꓣꓳ ꓔꓯ ꓣꓳ ꓦ ꓠꓲ ꓐꓳˍ ꓟ ꓥ ꓐꓷ꓿ ꓔꓱꓹ ꓠꓬꓲ ꓡꓰ ꓥ꓿ 4 ꓝꓲꓸ ꓗꓪ ꓕꓱ ꓡꓱ ꓐꓯˍ ꓮ ꓠꓬ ꓘꓶꓽ ꓡꓳꓸ ꓓꓳ ꓡ ꓢꓲ ꓔꓱꓹ ꓠꓬꓲ ꓥ꓿ 4 ꓝꓲꓸ ꓐꓰ 11 ꓝꓲꓸ ꓗꓪ ꓛꓲ ꓕꓱ ꓡꓱ ꓐꓯˍ꓾ ꓠꓴ ꓤ ꓠꓱ ꓐꓴ ꓕꓲ ꓐꓱ ꓠꓬ ꓐꓹ ꓐ ꓡꓰ ꓣꓳ ꓔꓯ ꓕꓵꓼ ꓪ ꓖꓶˍ ꓟ ꓡꓰ ꓐꓰ ꓔꓱꓹˍ ꓟ ꓗꓪ ꓞꓳ ꓙꓳˍ ꓟ ꓥꓪ ꓢꓷꓸ ꓡꓰ ꓠꓬꓲ ꓮꓽ ꓘꓶꓸ ꓗ ꓛꓲˍ ꓡꓳ ꓐꓯˍ꓿ ꓔꓱꓹˍ ꓟ ꓗꓪ ꓞꓳ ꓙꓳˍ ꓟ ꓢꓷꓸ ꓡꓰ ꓠꓬꓲ ꓥꓪ ꓮꓽ ꓘꓶꓸ ꓗ ꓛꓲˍ ꓡꓳ ꓕꓱ ꓡꓱ ꓐꓯˍ꓿ ꓢꓴ ꓔꓱꓹˍ ꓟ ꓗꓪ ꓫꓱꓽ ꓢꓴ ꓐꓴ ꓠꓽ ꓕꓱ ꓟ ꓠꓽ ꓘꓶꓸ ꓙꓵꓹ ꓫꓵꓽ ꓫꓱꓸ ꓖꓶ ꓘꓶꓽ ꓕꓲ ꓟ ꓥ ꓪ꓿ ꓞꓳ ꓔꓲ ꓟꓳ ꓣꓳ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓥꓪ ꓡꓰ ꓠꓴ ꓔꓯ ꓘꓶꓸ ꓖꓶˍ ꓥꓳ꓿ ꓕꓱ ꓟ ꓠꓬ ꓕꓵꓼ ꓪ ꓬꓲ ꓫꓵꓽ ꓕꓲ ꓫꓵꓽ ꓕꓲ ꓚꓱꓹ ꓠꓴ ꓔꓯ ꓐꓳ ꓩꓴ ꓖꓶ ꓡ ꓟ ꓟꓽ ꓥ꓿ ꓬꓲ ꓪꓴꓸ ꓕꓯ ꓡꓰ ꓣꓳ ꓟꓶ ꓗꓷ ꓟ ꓕꓵꓼ ꓪ ꓥ ꓡꓳ꓿ ꓥꓪ ꓐꓯˍ ꓟ ꓠꓵꓻ ꓠꓲꓹ ꓕꓱ ꓟ ꓠꓬ ꓪꓴ-ꓢ ꓕꓵꓼ ꓪ ꓔꓯ ꓒꓵꓽ ꓛꓳˍ ꓟ ꓔꓯ ꓐꓯˍ ꓟ ꓥ ꓡꓳ꓿ ꓬꓲ ꓪꓴꓸ ꓕꓯ ꓡꓰ ꓠꓴ ꓪꓽ ꓑ ꓙꓽ ꓢꓲ ꓛꓳ ꓠꓯꓹ ꓟ ꓕꓵꓼ ꓪ ꓠꓬ ꓠꓵꓻ ꓠꓲꓹ ꓚꓱꓹ ꓗꓪ ꓚ ꓠꓯꓹ ꓟ ꓕꓵꓼ ꓪ ꓥ ꓡꓳ꓿ ꓠꓵꓻ ꓠꓲꓹ ꓚꓱꓹ ꓗꓪ ꓚ ꓠꓯꓹ ꓟ ꓕꓵꓼ ꓪ ꓥ ꓡꓳ꓿ 7 ꓝꓲ ꓮ ꓡꓲ ꓐꓯ ꓠꓬ ꓟꓲ ꓠꓯ ꓗꓪ ꓬꓰ-ꓢꓴ ꓙꓲ-ꓢꓴ ꓠꓬ ꓧꓪꓽ ꓗꓳꓹ ꓓꓵꓽ ꓗꓪ ꓡ ꓗꓷ ꓟ ꓔꓯ ꓟꓽ ꓣꓷꓠꓸ ꓟ ꓗꓶꓸ ꓢꓴ ꓮꓽ ꓟꓬꓹ ꓓꓳ ꓡꓳ꓿ ꓕꓱ ꓡꓱ ꓡꓳ ꓫꓵꓽ ꓡ ꓞꓳ ꓠꓬ ꓞꓳ ꓗꓶꓸ ꓥ ꓢꓲ ꓙꓲ-ꓢꓴ ꓔꓯ ꓔꓳꓹ ꓢꓴ ꓥ ꓡꓳ꓿ ꓣꓳ ꓬꓰ ꓗꓷ ꓟ ꓟꓲꓽ ꓬꓲ ꓖꓳꓽ ꓟꓽ ꓗꓷ ꓡꓰ ꓠꓹ ꓟ꓾ ꓣꓳ ꓬꓰ ꓗꓷ ꓟ ꓟꓲꓽ ꓬꓲ ꓖꓳꓽ ꓟꓽ ꓗꓷ ꓡꓰ ꓠꓹ ꓟ꓾ ꓡꓯꓼ ꓫꓴ ꓒ ꓐꓲ ꓐꓲ ꓟꓶ ꓠꓹ ꓟ ꓠꓴ ꓪꓽ ꓢꓯꓼ ꓕꓵ ꓝꓲ ꓘꓶꓽ ꓕꓲ ꓟ꓿ ꓮꓽ ꓟ ꓥ ꓟꓲ ꓙꓲ-ꓢꓴ ꓟꓸ ꓟꓲ ꓠꓯꓸꓼ ꓗꓪ ꓟꓽ ꓔꓬ ꓔꓬ ꓫꓱꓽ ꓘꓳ ꓙꓰ ꓕꓯ ꓠꓽ ꓔꓷꓹ ꓡꓳꓹ ꓬꓲ ꓕꓯ ꓠꓽ ꓟꓲ ꓕꓯ ꓗꓪ ꓔꓷꓹ ꓡꓳꓹ ꓬꓲ ꓢꓲ ꓠꓲ ꓮꓸ ꓫꓵ ꓔꓯ ꓟꓸ ꓠꓬꓲ ꓡꓰ ꓟꓽ ꓢꓷ꓾ ꓮ ꓡꓲ ꓗꓪ ꓙ ꓖꓴ ꓫꓱꓽ ꓠꓬꓲ ꓡꓰ ꓟꓽ ꓢꓷ꓾ ꓪꓴꓸ ꓡꓰ ꓔꓷꓹ ꓡꓳꓹ ꓬꓲ ꓢꓴ ꓮꓽ ꓘꓶꓸ ꓙꓳ ꓫꓵꓽ꓿ ꓠꓲꓹ ꓟ ꓡꓱꓻ ꓠꓯ ꓪꓴꓸ ꓡꓰ ꓗꓷ ꓔꓷꓹ ꓡꓳꓹ ꓬꓲ ꓓꓴ ꓟꓽ ꓥ ꓐꓯꓳ ꓫꓵꓽ꓿ ꓚꓲ ꓛꓬ ꓠꓲꓹ ꓡꓶꓽ ꓗꓪ ꓐꓰ ꓕꓽ ꓔꓷꓹ ꓬꓰ ꓐꓯꓳ ꓫꓵꓽ꓿ ꓢꓲ ꓒꓽ ꓬꓰ-ꓢꓴ ꓗꓸ ꓠꓯꓸ ꓖꓼ ꓠꓯꓹ ꓟ ꓫꓱꓽ ꓘꓳ ꓙꓰ ꓕꓯ ꓠꓽ ꓬꓲ ꓠꓯꓸꓼ ꓗꓪ ꓪꓴ-ꓢ ꓟꓽ ꓔꓬ꓿ ꓕꓱ ꓟ ꓠꓽ ꓦ ꓡꓱ ꓢꓴ ꓔꓯ ꓐꓯ ꓔꓬ ꓫꓵꓽ ꓗ꓿ ꓪꓴꓸ ꓡꓰ ꓔꓷꓹ ꓡꓳꓹ ꓬꓲ ꓢꓴ ꓙꓳˍ ꓐꓷ ꓠꓬ ꓬꓲ ꓠꓯꓸꓼ ꓗꓪ ꓪꓴ-ꓢ ꓟꓽ ꓔꓬ꓿ ꓟꓸ ꓟꓲ ꓕꓱ ꓟ ꓠꓯꓸꓼ ꓗꓪ ꓔꓬ ꓢꓴ ꓠꓬ ꓐꓹ ꓐ ꓙꓳ ꓢꓲ ꓮꓸ ꓐꓲˍ ꓟꓲ ꓙꓳˍ ꓡꓳ꓿ ꓮ ꓠꓯ ꓠꓴ ꓪꓽ ꓔꓬ ꓗꓪ ꓡꓻ ꓢꓲ ꓟꓸ ꓟꓲ ꓕꓱ ꓕꓲ ꓫꓵꓽ ꓔꓯ ꓕꓱ ꓕꓲ ꓫꓵꓽ ꓔꓯꓹ ꓡ ꓟ ꓟꓽ ꓥ ꓢꓴ ꓔꓯ ꓠꓬ ꓠꓴ ꓪꓽ ꓦꓲ ꓗꓪˍ ꓟꓲ ꓕꓽ ꓘꓳ ꓣꓴ꓿ ꓪꓰ ꓤ ꓔꓯ ꓘꓳ ꓣꓴ ꓖꓶ ꓠꓲ ꓮꓸ ꓫꓵ ꓟꓸ ꓟꓲ ꓟꓸ ꓡꓳ ꓫꓵꓽ ꓥ꓿ ꓪꓰ ꓤ ꓘꓳ ꓣꓴ ꓙꓶ ꓙꓳˍ ꓖꓳ ꓡꓯ ꓟꓲ ꓟꓸ ꓟꓲ ꓟꓸ ꓢꓴ ꓐꓴ ꓕꓱ ꓡꓱ ꓫꓵꓽ꓿ ꓬꓰ-ꓢꓴ ꓠꓬ ꓟꓲ ꓠꓯ ꓗꓪ ꓬꓲ ꓑꓰꓹ ꓟꓽ ꓡ ꓐꓯ ꓠꓲ ꓟꓸ ꓟꓲ ꓟꓸ ꓡꓳ ꓫꓵꓽ ꓟꓽ ꓔꓱꓹ ꓟ ꓣꓳ ꓚꓬꓹ ꓪ ꓐꓯ ꓠꓬ ꓦꓲ ꓗꓪˍ ꓟꓲ ꓕꓽ ꓘꓳ ꓣꓴ꓿ ꓒꓵꓽ ꓗꓹ ꓟꓲ ꓕꓽ ꓬꓰ ꓖꓶ꓿ ꓧꓪ ꓧꓪ ꓖꓶ ꓕꓽ ꓐꓯ꓿ ꓮꓸ ꓫꓵ ꓑꓶꓸ ꓓꓴ ꓮ ꓡꓲꓳ ꓐꓯ ꓠꓬ ꓬꓲ ꓔꓯ ꓒꓵꓽ ꓗꓹ ꓬꓰ ꓖꓶ ꓢꓴ ꓠꓽ ꓥꓶˍ ꓟ ꓬꓲ ꓥꓶˍ ꓟ ꓟꓲꓽ ꓔꓯ ꓑꓯꓹ ꓡꓯꓽ ꓘꓳˍ ꓟ ꓥ ꓡꓳ꓿ ꓮ ꓘꓶꓸ ꓡꓲꓽˍ ꓟ ꓔꓴ ꓪ ꓶꓻ ꓕꓲ ꓟ ꓚꓰꓹ ꓞꓹ ꓟ ꓔꓱꓹˍ ꓟ ꓐꓰ ꓟꓽ ꓔꓱꓹˍ ꓟ ꓔꓯ ꓢꓲ ꓗꓴꓸ ꓠ ꓗꓹ ꓡꓳ꓿ ꓜꓳꓽˍ ꓟ ꓐꓰ ꓟꓽ ꓜꓳꓽˍ ꓟ ꓮꓸ ꓫꓵ ꓥ ꓟ ꓔꓯ ꓢꓷꓸ ꓢꓲ ꓠꓬꓲ ꓘꓳ ꓣꓴ ꓗꓷ ꓠꓬ ꓫꓱꓽ ꓖꓶ ꓫꓱꓽ ꓠꓽ ꓔ ꓐꓯ ꓫꓵ ꓟꓽ ꓥ ꓥꓳ ꓐꓯ ꓠꓽ ꓠꓲ ꓣꓳ ꓠꓽ ꓙꓲˍ ꓟ ꓐꓯ ꓢꓲ ꓮ ꓡꓲ ꓟ ꓔꓯ ꓖꓶ ꓠꓵ ꓠꓲꓹ ꓟꓳꓸ ꓖꓶ ꓠꓽ ꓔ ꓥ ꓐꓯ ꓢꓲ ꓟꓽ ꓔꓱꓹˍ ꓟ ꓔꓯ ꓖꓶ ꓠꓵ ꓠꓲꓹ ꓟꓳꓸ ꓖꓶ ꓗꓹ꓿ ꓪꓴꓸ ꓡꓰ ꓐꓯ ꓖꓶ ꓠꓲ ꓬꓲ ꓪꓽ ꓥꓶˍ ꓟ ꓟꓲꓽ ꓗꓪ ꓢꓲ ꓠꓲ ꓑꓯꓹ ꓪ ꓡꓰ ꓥ ꓢꓶ꓿ ꓕꓱ ꓟ ꓠꓬ ꓤ ꓟꓳ ꓓꓳ ꓐꓱ ꓫꓵꓽ ꓪꓰ ꓤ ꓔꓯ ꓕꓽ ꓘꓳ ꓣꓴ ꓐꓯˍ ꓟ ꓖꓶ ꓟꓽ ꓥ꓿ ꓢꓴ ꓔꓯ ꓠꓵ ꓠꓲꓹ ꓕꓽ ꓟꓳꓸ ꓖꓶ ꓐꓯˍ ꓟ ꓖꓶ ꓟꓽ ꓥ꓿ ꓖꓳ ꓡꓱ ꓥ ꓟꓲ ꓙꓵꓻ ꓚꓱꓹ ꓔ ꓔꓲ ꓗꓳꓸ ꓙꓲꓽ ꓙꓳˍ ꓟ ꓕꓱ ꓡꓱ ꓫꓵꓽ ꓡ ꓕꓯ ꓠꓬ ꓮꓽ ꓘꓶꓸ ꓣꓳ ꓖꓶ ꓧꓪꓸ ꓛꓲ ꓠꓽ ꓔ ꓐꓯˍ ꓟ 11 ꓝꓲꓸ ꓟ ꓗꓪ ꓖꓳ ꓡꓱ ꓐꓯˍ꓿ ꓒꓵꓽ ꓗꓹ ꓟꓲ ꓕꓽ ꓬꓰ ꓖꓶ꓿ ꓥꓪ ꓡꓰ ꓠꓴ ꓪꓽ ꓔꓯ ꓐꓳ ꓖꓶ ꓓꓴ ꓮꓽ ꓟꓯꓹ ꓙꓳˍ ꓡꓳ꓿ ꓮꓽ ꓟꓯꓹ ꓙꓳˍ ꓟꓲ ꓕꓳ ꓶ ꓒꓬꓽ ꓐꓰ ꓐꓳ ꓞꓶ ꓣꓱꓽ ꓢꓲ ꓐꓳ ꓠꓲꓹ ꓟꓽ ꓫꓵ꓿ ꓠꓴ ꓪꓽ ꓔꓯ ꓡ ꓢꓲ ꓒꓬꓱꓽ ꓔꓳ ꓟꓬ ꓔꓳ ꓫꓸ ꓕꓱ ꓡꓯꓽ ꓘꓳ ꓪꓽ ꓢꓲ ꓠꓬꓲ ꓣꓳ ꓗꓹ ꓛꓲ ꓠꓲꓹ ꓐꓲ ꓡ ꓝꓲ ꓠꓹ ꓟ ꓥꓳ ꓡꓳꓸ ꓔꓬ ꓡꓳ꓿ ꓪꓴ-ꓢ ꓡꓰ ꓢꓲ ꓔ ꓟ ꓠꓴ ꓪꓽ ꓮꓸ ꓝꓲ ꓬꓲ ꓤ ꓠꓱ ꓡꓰ ꓠꓴ ꓔꓯ ꓒꓵꓽ ꓗ ꓬꓰ ꓖꓶ ꓩꓴ ꓡ ꓡꓳ꓿ ꓐꓯ ꓢꓲ ꓖꓳ ꓡꓱ ꓡꓳ ꓬꓰ ꓪ꓿ ꓮꓽ ꓟꓯꓹ ꓐꓳ ꓓꓴ ꓙꓳ ꓫꓵꓽ ꓕꓯ ꓡꓯꓼ ꓐꓳ ꓢꓲ ꓠꓲ ꓐꓯ ꓮ ꓬꓲ ꓕꓱ ꓟ ꓡꓰ ꓟꓽ ꓐꓳ ꓦ ꓚꓬ ꓐꓯ ꓮ ꓣꓳ ꓮ ꓡꓲ ꓬꓰ ꓕꓱ ꓕꓲ ꓙꓶꓻ ꓤ ꓟ ꓡꓰ ꓣꓳ ꓟꓽ ꓪ ꓦ ꓚꓬ ꓐꓯ ꓠꓽ ꓬꓲ ꓪꓽ ꓒꓬꓱꓽ ꓔꓳꓹ ꓟꓬ ꓔꓳ ꓟꓳꓻ ꓡꓯꓽ ꓘꓳ ꓕꓽ ꓮꓽ ꓘꓶꓸ ꓙꓵꓻ ꓠꓯ ꓬꓲ ꓪꓽ ꓐꓱ ꓶ ꓙꓵꓻ ꓠꓯ ꓣꓳ ꓐꓱ ꓶ ꓟꓽ ꓟꓽ ꓪ ꓪꓳ ꓫꓵꓽ꓿ ꓪꓴꓸ ꓡꓰ ꓠꓲ ꓪꓴ-ꓢ ꓫꓸ ꓟꓳ ꓕꓳ ꓶ ꓐꓳ ꓓꓴ ꓟ ꓖꓶ ꓟꓸ ꓟꓲ ꓒꓶꓻ ꓕꓳ ꓶ ꓐꓳ ꓢꓴ ꓐꓴ ꓖꓶ ꓮꓽ ꓘꓶꓸ ꓐꓳ ꓠ ꓔ ꓟ ꓕꓲ ꓗꓪ ꓚꓳ ꓡꓳꓸ ꓓꓳ ꓡ꓿ ꓟꓸ ꓟꓲ ꓚꓱꓹ ꓙꓽ ꓖꓶ ꓖꓶ ꓕꓱ ꓡꓱ ꓥꓳ꓿ ꓟꓸ ꓟꓲ ꓚꓱꓹ ꓟ ꓕꓱ ꓡꓱ ꓥ ꓠꓲ ꓕꓱ ꓡꓱ ꓚ ꓓꓰꓽ ꓖꓶ ꓔ꓿ ꓪꓴꓸ ꓡꓰ ꓖꓶ ꓐ ꓡ ꓐꓯ ꓠꓯ ꓕꓱ ꓡꓱ ꓔꓲ ꓤ ꓐꓳ ꓢꓲ ꓠꓲ ꓟꓳꓼ ꓛ ꓦ ꓠꓴ ꓟ ꓖꓶ ꓙꓽ ꓐꓱ ꓫꓵꓽ꓿ ꓪꓴꓸ ꓡꓰ ꓐꓯ ꓠꓯ ꓠꓲ ꓣꓳ ꓟꓽ ꓠꓬꓹ ꓖꓶ ꓠꓲ ꓳ ꓟ ꓟꓸ ꓟꓲ ꓟꓳꓻ ꓗꓪ ꓕꓲ ꓚꓱꓹ ꓙꓳ ꓪ ꓐꓯ꓿ ꓬꓳ-ꓦ ꓠꓲ ꓐꓳ ꓓꓴ ꓟ ꓠꓬ ꓓꓴ ꓓꓴ ꓤ ꓠꓬꓲꓽ ꓚꓱꓹ ꓮꓽ ꓔꓲ ꓫꓵꓸ ꓓꓴ ꓟ ꓕꓲ ꓬꓳ-ꓦ ꓕꓳ ꓟ ꓥꓪꓽ ꓕꓱ ꓛꓲ ꓙꓳ꓿ ꓮ ꓕꓽ ꓢꓲ ꓠꓲ ꓬꓳ-ꓦ ꓕꓳ ꓶ ꓥꓳꓽ ꓫꓴꓹ ꓥꓳꓽ ꓕꓳ ꓟ 22 ꓕꓱ ꓙꓳ꓿ ꓟꓳꓸ ꓖꓶ ꓓꓴ ꓕꓳ ꓟ ꓖꓶ ꓡꓳꓹ ꓡꓰ ꓔꓲ ꓥꓳ꓿ ꓮꓽ ꓔꓲ ꓫꓵꓸ ꓫꓵꓽ ꓠꓬꓲꓽ ꓑꓶ ꓓꓴ ꓔꓳꓸ ꓫꓵꓽ ꓕꓲ ꓑꓶ ꓮꓽ ꓟꓯꓹ ꓣꓳ ꓕꓲ ꓒꓳꓹ ꓓꓰꓽ ꓙꓳ ꓫꓵꓽ ꓠꓬꓲꓽ ꓟ ꓬꓳ-ꓦ ꓠꓲ ꓐꓯˍ ꓟ ꓕꓱ ꓗꓪ ꓐꓯ ꓩꓴ ꓡ ꓟ ꓔꓯ ꓬꓳ ꓔꓲ ꓓꓵꓽ ꓙ ꓠꓬꓲ ꓡꓯ꓿ ꓗꓳꓸ ꓡ ꓟ ꓗꓪ 2000 ꓘꓳꓼ ꓕꓱ ꓟ ꓠꓯꓸꓼ ꓗꓪ ꓤ ꓟꓶ ꓤ ꓕꓲ ꓣꓳ ꓔꓯ ꓕꓳ ꓡꓳꓸ ꓐꓳˍ ꓟ ꓕꓱ ꓟ ꓠꓬ ꓕꓱ ꓡꓰ ꓥ ꓐꓷ꓿ ꓬꓲ ꓐꓯ ꓮꓽ ꓘꓶꓸ ꓠꓲꓹ ꓠꓵˍ ꓐꓯ ꓠꓴ ꓤ ꓠꓱ ꓕꓲ ꓐꓱ ꓠꓬ ꓪꓴ-ꓢ ꓚꓱꓹ ꓔꓯ ꓛꓳ ꓔꓬ ꓕꓱ ꓡꓰ ꓐꓯˍ꓿ ꓬꓳ-ꓦ ꓠꓲ ꓕꓱ ꓗꓪ ꓐꓯ ꓓꓴ ꓟ ꓬꓲ ꓪꓴꓸ ꓕꓲ ꓘꓶꓽ ꓠꓬ ꓔꓱꓹˍ ꓟ ꓗꓪ ꓞꓳ ꓙꓳ ꓐꓯ ꓢꓲ ꓡꓲ ꓝꓲꓸ ꓟ ꓗꓪ ꓡꓽ ꓬꓲ ꓡꓯ ꓥ꓿ ꓬꓲ ꓪꓴꓸ ꓕꓲ ꓘꓶꓽ ꓕꓱ ꓟ ꓔꓯ ꓔꓱꓹ ꓠꓬꓲ ꓠꓯ ꓫꓵ ꓕꓱ ꓟ ꓔꓯ ꓬꓲ ꓤ ꓤ ꓖꓶ ꓢ ꓘꓶꓽ ꓛꓲ ꓙꓳˍ꓿ ꓠꓴ ꓪꓽ ꓠꓴ ꓤ ꓠꓱ ꓐꓴ ꓕꓲ ꓐꓱ ꓠꓬ ꓐꓹ ꓐ ꓡꓰ ꓣꓳ ꓔꓯ ꓕꓵꓼ ꓪ ꓖꓶˍ ꓟ ꓡꓰ ꓐꓰ ꓔꓱꓹˍ ꓟ ꓗꓪ ꓞꓳ ꓙꓳˍ ꓟ ꓥꓪ ꓢꓷꓸ ꓡꓰ ꓠꓬꓲ ꓮꓽ ꓘꓶꓸ ꓗꓹ ꓛꓲˍ ꓡꓳ ꓕꓱ ꓡꓱ ꓐꓯˍ꓿ ꓟꓸ ꓟꓲ ꓕꓱ ꓟ ꓔꓯ ꓟꓽ ꓢꓳ ꓧꓶꓸ ꓕꓯ ꓗꓪ ꓡꓯꓼ ꓫꓵ ꓡꓽ ꓢꓲ ꓟꓽ ꓔꓱꓹ ꓠꓬꓲ ꓢꓲ ꓕꓯ ꓪ ꓕꓲ ꓘꓶꓽ ꓘꓴ ꓢꓲ ꓡꓯ꓿ ꓐꓹ ꓐ ꓪꓴ-ꓢ ꓠꓴ ꓔꓯ ꓫꓸ ꓟꓳ꓾ ꓠꓴ ꓐꓯ ꓘꓶꓽ ꓠꓬ ꓢꓯꓸ ꓔꓬ ꓟ ꓥ ꓟ ꓑꓶꓸ ꓓꓴ ꓠꓲ 2000 ꓘꓳꓼ ꓗꓳꓸ ꓡ ꓥ ꓟꓲ ꓕꓳ ꓶ ꓡꓯꓼ ꓫꓴ ꓤ ꓕꓲ ꓟ ꓐꓳˍ ꓟ ꓕꓱ ꓟ ꓡꓰ ꓠꓲ ꓥꓪ ꓠꓴꓽ ꓐꓱ ꓶ ꓠꓬꓲꓸ ꓠꓬꓲ ꓟ ꓦꓬꓼ ꓠꓬꓲ ꓗꓪ ꓮꓽ ꓟꓲ ꓢꓲ ꓒ ꓣꓳ ꓟꓶˍ ꓮ ꓟꓶ ꓢꓲ ꓠꓲ ꓠꓬꓲꓸ ꓟꓲ ꓢꓲ ꓛꓲ ꓡꓳ ꓫꓵꓽ ꓥ ꓪ ꓡꓰ ꓥꓪ ꓠꓴꓽ ꓕꓲ ꓜꓶꓻ ꓐꓱ ꓶ ꓖꓶ ꓙꓲ ꓖꓴ ꓙꓳˍ ꓐꓷ꓿ ꓮꓽ ꓘꓶꓸ ꓧꓪꓸ ꓛꓲ ꓓꓴ ꓕꓱ ꓡꓱ ꓡꓳꓸ ꓓꓳ ꓡ ꓥ꓿ ꓥꓪ ꓠꓴꓽ ꓥ ꓟꓲ ꓕꓱ ꓟ ꓔꓯ ꓔꓱꓹ ꓠꓬꓲ ꓢꓲ ꓠꓬꓲ ꓮꓽ ꓠꓱ ꓢꓴ ꓔꓯ ꓘꓶꓸ ꓖꓶˍ ꓟ ꓡꓰ ꓐꓰ ꓠꓴ ꓢꓯꓸ ꓔꓬ ꓟ ꓐꓯ ꓘꓶ ꓠꓬ ꓥꓪ ꓠꓴꓽ ꓔꓯ ꓘꓶꓸ ꓖꓶˍ ꓟ ꓐꓰ ꓢꓯꓼ ꓖꓶˍ ꓟ ꓒꓬꓱꓼ ꓡ ꓝꓲ ꓡꓯ꓿ ꓢꓲ ꓒꓽ ꓠꓴ ꓔꓯ ꓫꓸ ꓟꓳ꓿ ꓦ-ꓡꓱ-ꓡꓴ-ꓬ꓿ ꓕꓱ ꓟꓬ ꓫꓵꓽ ꓓꓰꓽˍ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓬꓲ ꓐꓯˍ ꓟ ꓠꓬ ꓔꓱꓹˍ ꓟ ꓗꓪ ꓞꓳ ꓙꓳ꓿ ꓠꓴ ꓤ ꓠꓱ ꓕꓲ ꓐꓱ ꓠꓬ ꓖꓳ ꓡꓱ ꓞꓳ ꓙꓳˍ ꓙꓳ꓿ ꓮ ꓕꓯ ꓬꓳ-ꓦ ꓤ ꓧꓶꓸ ꓗ ꓛꓲ ꓐꓱ ꓫꓵ ꓠꓴ ꓤ ꓠꓱ ꓕꓲ ꓐꓱ ꓟ ꓔꓱꓹˍ ꓟ ꓙ ꓗꓴ ꓗꓪ ꓫꓱꓽˍ ꓐꓯ ꓕꓯ ꓪꓴꓸ ꓐꓯ ꓠꓱꓸ ꓐꓯ ꓕꓲ ꓐꓱ ꓟ ꓡꓰ ꓗꓪ ꓫꓱꓽˍ ꓦ ꓠꓱꓸ ꓐꓯ ꓕꓲ ꓐꓱ ꓟ ꓗꓪ ꓖꓰ ꓪ꓿ ꓟꓸ ꓟꓲ ꓕꓱ ꓟ ꓔꓯ ꓔꓱꓹ ꓠꓬ ꓕꓯ ꓟꓸ ꓟꓲ ꓦ ꓐꓯ ꓙ ꓢꓴ ꓠꓬ ꓟꓸ ꓟꓲ ꓦ ꓢꓷꓸ ꓢꓴ ꓮꓽ ꓙꓵ ꓪꓽ ꓘꓴ ꓬꓲ ꓗꓪ ꓦ ꓡ ꓢꓴ ꓮꓽ ꓙꓵ ꓔꓱꓹˍ ꓟ ꓗꓪ ꓫꓱꓽ ꓢꓴ ꓠꓽ ꓟꓽ ꓥ ꓡꓰ ꓟꓽ ꓢꓷꓸ꓿ ꓡ ꓠꓽ ꓡꓺꓳ꓾ ꓙꓵꓻ ꓠꓽ ꓙꓵꓻ ꓢꓴ ꓟꓲ ꓟꓯꓹꓳ꓿ ꓖꓳ ꓡꓱ ꓥ ꓟꓲ ꓫꓱꓹ ꓟꓽ ꓫꓱꓹ ꓐꓯ ꓓꓴ ꓟ ꓕꓲ ꓕꓲ ꓘꓶꓽ ꓟ ꓬꓳ-ꓦ ꓠꓲ ꓕꓱ ꓟ ꓔꓯ ꓡꓯꓼ ꓠꓬꓲ ꓖꓴˍ ꓟ ꓮ ꓡꓲ ꓐꓯˍ꓿ ꓠꓴ ꓤ ꓠꓱ ꓕꓲ ꓐꓱ ꓠꓬ ꓐꓹ ꓐ ꓡꓰ ꓣꓳ ꓔꓯ ꓕꓵꓼ ꓪ ꓖꓶˍ ꓟ ꓡꓰ ꓐꓰ ꓮ ꓐ ꓠꓲ ꓣꓳ ꓔꓯ ꓕꓵꓼ ꓪ ꓖꓶˍ ꓓꓴ ꓟ ꓮ ꓡꓲ ꓘꓪ ꓖꓰ ꓪ꓿ ꓮꓸ ꓫꓵ ꓔꓯ ꓡꓯꓼ ꓠꓬꓲ ꓖꓴ ꓠꓬ ꓥ꓿ ꓐꓹ ꓐ ꓡꓰ ꓕꓵꓼ ꓪ ꓖꓶˍ ꓓꓴ ꓟ ꓠꓬ ꓬꓲ ꓚꓰ ꓪꓴꓸ ꓕꓳ ꓗꓪ ꓙꓳ ꓕ ꓑꓳꓸ ꓕ ꓑꓳꓸ ꓣꓳ ꓔꓯ ꓮ ꓡꓲ ꓐꓰ ꓞꓳ ꓙꓳ ꓠꓯꓹ ꓟ ꓪꓴ-ꓢ ꓤ ꓠꓱ ꓠꓽ ꓮ ꓡꓲ ꓡ ꓞꓳ ꓣꓱꓽ ꓚꓳˍ ꓟ ꓮꓽ ꓙꓳ ꓗꓪ ꓐꓳ ꓦ ꓠꓴ ꓟ ꓥꓳ꓿ ꓐꓹ ꓐ ꓗꓪ ꓐꓰ ꓡꓻ ꓟ ꓠꓬ ꓢꓯꓸ ꓔꓬ ꓟ ꓐꓯ ꓘꓶ ꓥ꓿ ꓪꓴꓸ ꓡꓰ ꓬꓲ ꓮꓽ ꓙꓵ ꓔꓯ ꓬꓲ ꓟꓽ ꓐꓯ ꓔꓬ꓿ ꓦ ꓙ ꓖꓴ ꓗꓪ ꓠꓴ ꓪꓽ ꓢꓷꓸ ꓔ ꓓꓴ ꓟ ꓟꓸ ꓓꓵꓽ ꓡꓰ ꓓꓴ ꓟ ꓠꓴ ꓢꓷꓸ ꓔ ꓓꓴ ꓟ ꓔꓯ ꓠꓴ ꓛꓳ ꓔꓬ ꓥ ꓐꓯ ꓕꓯ ꓕꓲ ꓐꓱ ꓠꓬ ꓖꓳ ꓟ ꓔꓯ ꓛꓳ ꓔꓬ ꓟ ꓥꓪ ꓢꓷꓸ ꓡꓰ ꓠꓬꓲ ꓔꓱꓹˍ ꓟ ꓗꓪ ꓞꓳ ꓙꓳˍ ꓟ ꓥꓪ ꓢꓷꓸ ꓡꓰ ꓠꓬꓲ ꓮꓽ ꓘꓶꓸ ꓗꓹ ꓛꓲˍ ꓡꓳ꓿ ꓔꓱꓹ ꓠꓬꓲ ꓥ ꓬꓳ-ꓦ ꓕꓱ ꓟ ꓐꓳˍ ꓕꓯ ꓕꓳ ꓦꓲ ꓗꓪ ꓔꓬ ꓬꓲ ꓗꓳ ꓡꓳ ꓟꓵ ꓗꓪ ꓔꓬ ꓮ ꓡ ꓬꓲ-ꓩꓴ-ꓢꓳ ꓗꓪ ꓔꓬ ꓟ ꓤ ꓟꓶ ꓤ ꓕꓲ ꓣꓳ ꓔꓯ ꓐꓳˍ ꓟ ꓡꓰ ꓐꓰ ꓖꓶ ꓗꓹ ꓥ ꓐꓯ꓿ ꓬꓲ ꓤ ꓟꓶ ꓤ ꓞꓳ ꓔꓲ ꓟ ꓖꓳ ꓟ ꓡꓰ ꓗꓪ ꓔꓬ ꓟ ꓠꓬ ꓣꓳ ꓟꓽ ꓢꓷꓸ ꓔ꓿ ꓳ ꓡꓱ ꓖꓶ ꓬꓲ ꓐꓳ ꓩꓴˍ ꓟ ꓠꓬꓲ ꓖꓳ ꓟ ꓠꓬ ꓮꓽ ꓘꓶꓸ ꓘꓴ ꓜꓲ ꓞꓳ ꓔꓯ ꓗꓸ ꓧꓪ ꓟ ꓦꓬꓼ ꓠꓬꓲ ꓗꓪ ꓥ꓿ ꓒꓳ-ꓡꓳ ꓐꓴ ꓡꓰ ꓫꓵꓻ ꓪ꓿ ꓮ ꓟꓶ ꓝꓲ ꓓꓴ ꓬꓳ-ꓦ ꓕꓲ ꓣꓳ ꓕꓲ ꓜꓰꓽ ꓬꓰˍ ꓟ ꓦꓬꓼ ꓠꓬꓲ ꓗꓪ ꓥ ꓪ꓿ ꓗꓸ ꓖꓶ ꓠꓲꓹ ꓟ ꓙꓬ ꓘꓶꓽ ꓕꓲ ꓘꓶꓽ ꓡꓰ ꓟꓽ ꓟꓳꓻ ꓡ ꓕꓲ ꓗꓪ ꓕꓶꓻ ꓕꓶꓻ ꓦꓰꓼ ꓔꓬ ꓔꓱꓹˍ ꓟ ꓔꓯ ꓛꓳ ꓠꓲꓹ ꓠꓵ ꓡꓯꓽ ꓘꓳ ꓐꓯˍ ꓟ ꓞꓳ ꓔꓲ ꓟ ꓕꓱ ꓟ ꓥ ꓟꓲ ꓫꓸ ꓙꓵ ꓟꓶꓽ ꓙꓵ ꓟ ꓬꓰ-ꓢꓴ ꓔꓯ ꓛꓳˍ ꓟ ꓑꓶꓸ ꓓꓴ ꓮ ꓡꓲ ꓛꓲ ꓔꓳꓹ ꓜꓳꓽ ꓡꓰ ꓟꓽ ꓢꓷ꓿ ꓔꓳꓹ ꓜꓳꓽ ꓔꓬ ꓟ ꓦꓬꓼ ꓠꓬꓲ ꓥ ꓪ꓿ ꓖꓳ ꓡꓱ ꓥ ꓟꓲ ꓬꓲ ꓐꓯˍ ꓟ ꓠꓬ ꓠꓴ ꓤ ꓠꓱ ꓕꓲ ꓐꓱ ꓠꓬ ꓔꓱꓹˍ ꓟ ꓚꓱꓹ ꓗꓪ ꓫꓱꓽ ꓔꓬ ꓟ ꓔꓯ ꓥꓪ ꓢꓷꓸ ꓡꓰ ꓠꓬꓲ ꓮꓽ ꓘꓶꓸ ꓗꓹ ꓛꓲˍ ꓡꓳ꓿ ꓮꓽ ꓙꓵ ꓟꓽ ꓫꓱ ꓥ ꓟꓲ ꓫꓱꓽ ꓢꓴ ꓐꓴ ꓑꓶꓸ ꓓꓴ ꓗꓹ ꓛꓲˍ ꓥ꓿ ꓠꓬꓲꓸ ꓟꓲ ꓣꓳ ꓦꓬꓼ ꓠꓬꓲ ꓗꓪ ꓜꓻ ꓫꓵꓸ ꓫꓵꓸ ꓟ ꓔꓯ ꓥꓳꓽ ꓔꓯ ꓔꓱꓹ ꓠꓬꓲˍ ꓕꓯ ꓜ ꓫꓵꓸ ꓠꓬ ꓡꓲ ꓖ ꓗꓪ ꓫꓵꓸ ꓔ ꓥ꓿ ꓜ ꓫꓵꓸ ꓟꓽ ꓧꓹ ꓟꓽ ꓥ ꓫꓵ꓿ ꓜ ꓫꓵꓸ ꓠꓬ ꓮꓽ ꓙꓵ ꓡꓱ ꓧꓹ ꓟ ꓶꓼ ꓓꓳ ꓫꓱꓹ ꓓꓳ ꓐꓯ ꓘꓶ ꓥ꓿ ꓡꓲ ꓖ ꓗꓪ ꓙ ꓖꓴ ꓘꓶꓽ ꓗꓪ ꓫꓵꓸ ꓗꓷ ꓔ ꓟ ꓗꓪ ꓞꓰꓻ ꓕꓽ ꓠꓬꓲ ꓟ ꓠꓲ ꓖꓪꓽ ꓣꓳ ꓪ ꓠꓬꓲ ꓕꓱ ꓟ ꓠꓽ ꓠꓲ ꓢ-ꓓꓯ ꓔꓯ ꓔꓯꓳ ꓫꓵ꓾ ꓥꓶ ꓟ ꓔꓯ ꓔꓯꓳ ꓫꓵ꓾ ꓟꓲ ꓠꓯ ꓗꓹ ꓛꓲ ꓟ ꓔꓯ ꓔꓯꓳ ꓫꓵ꓿ ꓪꓴ-ꓢ ꓐꓯ ꓘꓶ ꓐꓯ ꓙꓽ ꓥ ꓟꓲ ꓠꓲꓹ ꓟ ꓗꓪ ꓡꓰ ꓟꓽ ꓪꓴꓻ ꓡꓰ ꓕꓯ ꓡꓰ ꓢ ꓞꓲꓼ ꓡꓰ ꓠꓬꓲ ꓟ ꓠꓲ ꓠꓬꓲ ꓣꓳ ꓪ ꓐꓱ ꓫꓵ꓿ ꓠꓬꓲ ꓟ ꓕꓲ ꓟ ꓟ ꓠꓽ ꓠꓲ ꓗꓪ ꓮ ꓐꓲ ꓗꓪ ꓞꓰꓻ ꓔꓲ ꓣꓳ ꓫꓵ ꓖꓶ ꓙꓳ꓿ ꓮ ꓟ ꓓꓯꓽ ꓢ ꓕꓲ ꓑꓹ ꓠꓽ ꓣꓳ ꓡ ꓠꓱ ꓦꓲ ꓟ ꓔꓲ ꓐꓽ ꓐꓽ ꓔ ꓟ ꓑꓶꓸ ꓓꓴ ꓠꓲ ꓳ ꓟ ꓖꓶ ꓟꓶꓽ ꓞꓹ ꓟ ꓗꓳ ꓡ ꓕꓽ ꓫꓸ ꓙꓵ ꓟꓶ ꓙꓵ ꓟ ꓔꓲ ꓔꓲ ꓔꓳꓹ ꓜꓳꓽ ꓡ ꓕꓯ ꓖꓪ ꓛꓬ ꓫꓵ ꓪ꓿ ꓟꓶꓽ ꓞꓹ ꓟ ꓠꓲ ꓔꓶꓸ ꓫꓵ ꓪ꓿ ꓬꓲ ꓚꓰ ꓟ ꓮꓽ ꓠꓯꓸ ꓠꓯꓸ ꓟꓽ ꓓꓵꓽ ꓬꓲ ꓙꓵꓻ ꓚꓱꓹ ꓟ ꓬꓲ ꓚꓰ ꓟ ꓢꓲ ꓒꓽ ꓠꓯꓸꓼ ꓗꓪ ꓪꓴ-ꓢ ꓐꓯ ꓘꓶ ꓗꓪ ꓟꓽ ꓚ ꓕꓶꓻ ꓡꓰ ꓫꓵꓻ ꓪ꓿ ꓟꓶꓽ ꓞꓹ ꓞꓹ ꓟ ꓐꓯ ꓕꓯ ꓠꓬ ꓘꓶꓻ ꓡꓶꓽ ꓓꓴ ꓕꓲ ꓫꓵꓽ ꓫꓵꓽ ꓡ ꓟ ꓔꓯ ꓐꓱ ꓫꓵꓽ꓿ ꓢ ꓟ ꓕꓲ ꓟ ꓟ ꓠꓽ ꓠꓲ ꓫꓵꓻ ꓗꓷ ꓟ ꓠꓬ ꓮꓽ ꓚꓵ ꓐꓰ ꓔꓲ ꓣꓳ ꓡꓳ ꓫꓵꓽ ꓠꓱꓸ ꓦꓱꓽ ꓕꓯ ꓢꓲ ꓙꓵꓻ ꓫꓵꓽ ꓥꓳ ꓫꓵꓽ꓿ ꓳ ꓦꓳ꓾ ꓚꓳ ꓡꓳ ꓡꓳ ꓟ ꓟꓳꓼ ꓘꓶꓻ ꓕꓶ ꓟꓳꓼ ꓤ ꓢꓯꓹ ꓤ ꓕꓶ ꓣꓳ ꓡ ꓕꓽ ꓠꓲ ꓠꓲ ꓣꓳ ꓚ ꓟꓳ ꓡ ꓣꓳ ꓡ ꓕꓽ ꓠꓽ ꓠꓲ ꓳ ꓟ ꓔꓯ ꓮꓽ ꓚꓵ ꓐꓰ ꓟ ꓟꓽ ꓟꓳꓼ ꓩꓴ ꓗꓷ ꓙꓵꓻ ꓙꓵꓻ ꓛꓬ ꓕꓽ ꓟꓽ ꓟꓳꓼ ꓪ ꓬꓲ ꓕꓽ ꓠꓽ ꓠꓲ ꓟꓽ ꓙꓲ ꓓꓴ ꓟ ꓠꓲ ꓢꓲ ꓠꓲ ꓜꓻ ꓫꓵꓸ ꓖꓳ ꓟ ꓔꓯ ꓧꓪꓸ ꓡꓰ ꓳ ꓟ ꓖꓶ ꓬꓲ ꓢꓶꓽ ꓟꓽ ꓓꓱꓼ꓿ ꓕꓲ ꓠꓬꓲꓽ ꓢ ꓟ ꓬꓲ ꓢꓶꓽ ꓟ ꓟꓽ ꓓꓱꓼ꓿ ꓡꓲ ꓟ ꓕꓲ ꓟ ꓟ ꓠꓲ ꓟꓵꓽ ꓙꓲˍ ꓟ ꓗꓪ ꓫꓵꓸ ꓪ ꓡꓰ ꓢꓲ ꓖꓳ ꓟ ꓠꓽ ꓠꓲ ꓣꓳ ꓡ ꓢꓲ ꓢꓯꓸ ꓡ ꓢꓲ ꓠꓲ 30 ꓩꓴ 60 ꓩꓴ 100 ꓩꓴ ꓟꓬꓽ ꓡ ꓥ ꓐꓯˍ꓿ ꓜꓻ ꓫꓵꓸ ꓟ ꓠꓬ ꓪꓴ-ꓢ ꓐꓯ ꓘꓶ ꓟꓲ ꓠꓯ ꓖꓳ ꓟ ꓠꓽ ꓠꓲ ꓣꓳ ꓠꓲꓹ ꓟ ꓟ꓾ ꓣꓳ ꓠꓲꓹ ꓟ ꓟ ꓙ ꓖꓴ ꓘꓶꓽ ꓠꓲꓹ ꓟ ꓥ꓾ ꓮꓸ ꓐꓬꓼ ꓠꓲꓹ ꓟ ꓥ꓾ ꓟꓳꓼ ꓘꓶꓻ ꓠꓲꓹ ꓟ ꓥ꓿ ꓥ ꓠꓬ ꓟꓲ ꓠꓯ ꓧꓪꓽ ꓙꓲˍ ꓓꓴ ꓟ ꓪꓴ-ꓢ ꓐꓯ ꓘꓶ ꓔꓯ ꓮ ꓠꓯ ꓮꓽ ꓡ ꓡꓰ ꓟꓽ ꓐꓯ ꓙꓽ ꓡꓳ ꓟ ꓐꓯ ꓢꓲ ꓠꓲ ꓘꓳ ꓣꓴˍ ꓟ ꓠꓲꓹ ꓟ ꓥ ꓪꓯ꓿ ꓪꓴꓸ ꓟ ꓠꓽ ꓠꓲ ꓬꓲ ꓠꓯꓸꓼ ꓗꓪ ꓙꓳ ꓬꓲ ꓕꓽ ꓬꓲ ꓚꓰ ꓟ ꓕꓶꓻ ꓬꓲ ꓢꓲ ꓣꓳ ꓡ ꓓꓴ ꓟ ꓠꓽ ꓠꓲ ꓬꓲ ꓢꓶꓽ ꓓꓱꓼ ꓓꓳ ꓡ ꓓꓴ ꓟ ꓠꓽ ꓠꓲ ꓕꓱ ꓗꓪ ꓬꓳ-ꓦ ꓡꓰ ꓖꓴ ꓜꓰꓽ ꓟ ꓕꓱ ꓟ ꓔꓯ ꓟꓳꓸ ꓚ ꓑꓲ ꓡꓳ ꓫꓵ꓿ ꓬꓲ ꓢꓶꓽ ꓓꓱꓼ ꓟ ꓡ ꓞꓳ ꓠꓬ ꓡꓰ ꓗꓹ ꓐꓯ ꓔꓱꓹ ꓟ ꓗꓪ ꓞꓳ ꓙꓳˍ ꓥ ꓐꓯ ꓫꓵ꓿ ꓠꓴ ꓢꓷꓸ ꓓꓴ ꓟ ꓔꓯ ꓠꓬꓲꓸ ꓟꓲ ꓛꓳ ꓗꓹ ꓫꓸ ꓠꓯꓸ ꓠꓽ ꓠꓲ ꓡꓳ ꓩꓴ ꓗꓷ ꓛꓳ ꓠꓲꓹ ꓫꓵ ꓛꓳ ꓗꓹ ꓮꓸ ꓟꓽ ꓓ ꓟꓽ ꓢ ꓟꓽ ꓛꓳ ꓗꓹ ꓫꓵ ꓟꓽ ꓛꓲ ꓗꓴꓸ ꓠꓯꓸ ꓢꓴ ꓡꓰ ꓟꓽ ꓛꓳ ꓡꓯ ꓐꓯ ꓠꓲ ꓖꓪ ꓛꓳ ꓠꓬꓲ ꓛꓳ ꓗꓪ ꓛꓳ ꓕꓱ ꓟ ꓔꓯ ꓠ ꓠꓹ ꓖꓳ ꓟ ꓔꓯ ꓠ ꓠꓹ ꓢꓲ ꓠꓲ ꓠꓲꓹ ꓟ ꓟ ꓠꓽ ꓠꓬꓲ ꓡꓯꓼ ꓠꓬꓲ ꓡꓯꓼ ꓕꓱ ꓡꓰ ꓗꓷ ꓬꓲ ꓖꓴ ꓕꓽ ꓠꓽ ꓠꓲ ꓬꓲ ꓑꓶꓸ ꓟꓽ ꓛꓶ꓿ ꓠꓴ ꓤ ꓠꓱ ꓕꓲ ꓐꓱ ꓟ ꓠꓽ ꓔꓱꓹ ꓟ ꓔꓯ ꓟꓽ ꓛꓳ ꓔꓬ ꓠꓬꓲ ꓠꓲꓹ ꓟ ꓫꓸ ꓔ ꓥ ꓬꓲ ꓟꓽ ꓐꓯˍ꓿ ꓟꓽ ꓛꓳ ꓢꓴ ꓟ ꓔꓯ ꓠꓽ ꓮ ꓡꓲ ꓟꓽ ꓬꓰˍ꓿ ꓬꓲ ꓢꓶꓸ ꓟ ꓗꓪ ꓬꓲ ꓬꓰ ꓠ ꓔ ꓥ꓿ ꓠꓴ ꓥꓪ ꓢꓷꓸ ꓟ ꓠꓬ ꓣꓳ ꓬꓰ ꓠ ꓔ ꓥ꓿ ꓢꓴ ꓔꓯ ꓕꓽ ꓙꓵꓻ ꓟꓴ꓿ ꓢꓴ ꓟꓽ ꓛꓳ ꓟ ꓑꓶꓸ ꓓꓴ ꓟꓽ ꓛꓳ ꓟ ꓔꓯ ꓕꓽ ꓔꓯ ꓢꓳ ꓐꓰ ꓣꓳ ꓕꓱ ꓟ ꓔꓯ ꓧꓪꓸ ꓛꓲ ꓓꓴ ꓙꓳ꓿ ꓔꓱꓹ ꓟ ꓗꓪ ꓞꓳ ꓙꓳ꓿ ꓕꓱ ꓟ ꓑꓶꓸ ꓓꓴ ꓣꓳ ꓦ ꓬꓲ ꓮꓽ ꓘꓶꓸ ꓗꓹ ꓛꓲ ꓕꓱ ꓡꓱ ꓐꓯ ꓥ꓿ ꓖꓳ ꓟ ꓠꓬ ꓬꓲ ꓪꓴꓸ ꓕꓲ ꓘꓶꓽ ꓥ ꓢꓲ ꓠꓲ ꓐꓯ ꓖꓶ ꓐꓯ ꓙꓽ ꓠ ꓔ ꓔꓱꓹ ꓟ ꓔꓯ ꓠꓴ ꓛꓳ ꓠꓹ ꓟ ꓠꓽ ꓠꓲ ꓪꓴꓸ ꓐꓯ ꓔꓱꓹ ꓟ ꓔꓯ ꓛꓳ ꓐ ꓡ ꓢꓴ ꓮ ꓡꓲ ꓟ ꓥ ꓐꓯ ꓕꓯ ꓣꓳ-ꓟ ꓕꓳ 10 ꓕꓱ ꓗꓪ 10 ꓝꓲꓸ ꓐꓰ 15 ꓝꓲꓸ ꓛꓲ ꓗꓪ ꓐꓯ ꓕꓯ ꓠꓽ ꓠꓲ ꓟꓸ ꓟꓲ ꓑ ꓙꓽ ꓢꓴ ꓪꓴ-ꓢ ꓔꓯ ꓘꓴꓻ ꓢꓲ ꓡꓰ ꓒꓳꓹ ꓬꓲꓼ ꓡ ꓢꓴ ꓠꓽ ꓮ ꓡꓲ ꓟ ꓥ ꓐꓯ ꓕꓯ ꓬꓲ ꓪꓴꓸ ꓠꓬ ꓬꓲ ꓑ ꓙꓽ ꓠ ꓔ ꓑ ꓙꓽ ꓡꓰ ꓕꓽ ꓢꓲ ꓠꓲꓹ ꓟ ꓗꓪ ꓘꓳ ꓣꓴ ꓐ ꓡ ꓥ꓿ ꓳ ꓡꓰ ꓖꓶ ꓑ ꓡꓰ ꓟꓽ ꓑ ꓙꓽ ꓟꓬ ꓢꓶꓽ ꓡꓰ ꓟꓽ ꓟꓳ ꓧꓶꓸ ꓕꓯ ꓗꓪ ꓡꓰ ꓟ ꓬꓲ ꓠ ꓔ ꓐꓯ ꓕꓯ ꓟꓸ ꓒ ꓟ ꓕꓲ ꓣꓳ ꓡ ꓠ ꓔ꓿ ꓟꓸ ꓒ ꓟ ꓡ ꓠꓹ ꓟ ꓠꓽ ꓠꓲ ꓝꓲ ꓢꓴ ꓙꓳ ꓠ ꓔ꓿ ꓝꓲ ꓐ ꓡ ꓠꓹ ꓟ ꓠꓽ ꓠꓲ ꓖꓰ ꓫꓳ ꓢꓴ ꓖꓶ ꓙꓳ ꓠ ꓔ꓿ ꓪꓴꓸ ꓐꓯ ꓡꓯꓼ ꓠꓲꓹ ꓢꓲ ꓡ ꓡꓯ꓿ ꓟꓸ ꓟꓲ ꓖꓶ ꓢꓷꓸ ꓪꓴ-ꓢ ꓚꓱꓹ ꓗꓪ ꓖꓶ ꓠꓲꓹ ꓡꓱ ꓢꓴ ꓟꓸ ꓒ ꓟꓸ ꓥ ꓟꓸ ꓟ ꓥ ꓠꓬ ꓔꓷꓹ ꓔꓴ ꓡ ꓪ ꓥꓪ ꓖꓬ ꓠꓲ ꓢꓲ ꓒꓽ ꓥꓪ ꓔꓯ ꓝꓲ ꓡꓯ ꓐꓯ ꓕꓯ ꓘꓴ ꓜꓲ ꓞꓳ ꓠꓲ ꓠꓽ ꓠꓲ ꓳ ꓐꓯ ꓠꓴ ꓖꓬ ꓐꓯ ꓥꓪ ꓠꓴ ꓠꓲ ꓝꓲ ꓠꓲ ꓥꓪ ꓠꓴ ꓠꓲ ꓗꓸ ꓓꓯ ꓢꓲ ꓗꓪ ꓚꓳ ꓕꓱ ꓡꓱ ꓔꓳꓹ ꓙ ꓠꓲ ꓧꓪ ꓞꓶ ꓟ ꓠꓴ ꓔꓯ ꓜ ꓚ ꓪꓴꓽ ꓩꓴ ꓡ ꓠꓲ ꓐꓯ ꓢꓲ ꓓꓰ ꓝꓲ ꓩꓴ ꓪ꓿ ꓖꓪ ꓙꓰ ꓖꓪ ꓟꓸ ꓟꓲ ꓚ ꓒꓳ-ꓡꓳ ꓐꓴ ꓕꓱ ꓡꓱ ꓣꓳ ꓫꓵꓽ ꓥꓳ ꓝꓲ ꓓꓴ ꓐꓴ ꓙꓰ꓿ ꓖꓪ ꓖꓰ ꓖꓪ ꓟꓸ ꓟꓲ ꓚ ꓒꓳꓹ ꓬꓲ ꓡ ꓒꓳꓹ ꓬꓲ ꓡ ꓒꓳꓹ ꓬꓲ ꓡ ꓕꓲ ꓐꓱ ꓠꓬ ꓕꓶꓻ ꓡꓰ ꓕꓲ ꓐꓱ ꓠꓬ ꓟꓽ ꓕꓶꓻ ꓡꓰ꓿ ꓟꓸ ꓟꓲ ꓚ ꓠꓬ ꓐꓯ ꓙꓽ ꓡꓰ ꓪ꓿ ꓐꓯ ꓙꓽ ꓡꓰ ꓕꓽ ꓠꓲꓹ ꓟ ꓗꓪ ꓓꓵꓽ ꓪ꓿ ꓓꓵꓽ ꓕꓽ ꓠꓽ ꓠꓲ ꓬꓳ-ꓦ ꓕꓳ ꓶ 1 ꓕꓱ 12 ꓝꓲꓸ ꓗꓪ ꓡꓰ ꓐꓯ꓿ ꓖꓳ ꓡꓱ ꓥ ꓟꓲ ꓬꓲ ꓟꓬꓱ ꓔꓯ ꓙꓵꓻ ꓢꓲ ꓬꓲ ꓔꓯ ꓘꓳ ꓣꓴ ꓢꓴ ꓮꓽ ꓙꓵ ꓠꓬ ꓢꓯꓼ ꓟꓬ ꓟꓶ ꓠꓹ ꓟ ꓙꓵꓽ ꓪ ꓬꓲ ꓪꓽ ꓔꓯ ꓖꓶ ꓡꓳ ꓐꓯ꓿ ꓙꓵꓽ ꓪ ꓠꓬ ꓠ ꓠꓹ ꓢꓴ ꓡꓯꓼ ꓒꓯꓹ ꓗꓪ ꓙꓳ ꓫꓵꓽ꓿ ꓙꓵꓽ ꓪ ꓠꓬ ꓣꓳ ꓔꓯ ꓟ ꓥ ꓫꓵꓽ꓿ ꓘꓳ ꓣꓴ ꓐꓯ ꓟꓽ ꓘꓳ ꓣꓴ ꓐꓯ ꓙꓲ ꓐꓯ ꓟꓽ ꓙꓲ ꓐꓯ ꓫꓱꓽ ꓐꓯ ꓟꓽ ꓫꓱꓽ ꓐꓯ ꓠ ꓡꓳꓸ ꓐꓯ ꓟꓽ ꓠ ꓡꓳꓸ ꓐꓯ ꓕꓱ ꓟ ꓠꓴ ꓙꓵꓽ ꓪ ꓥ꓿ ꓘꓳ ꓣꓴ ꓢꓲ ꓙꓵꓻ ꓢꓴ ꓐꓴ ꓠꓬ ꓛꓳ ꓖꓶ ꓛꓳ ꓡ ꓥꓳ ꓐꓯ ꓢꓲ ꓠꓬꓲ ꓬꓲ ꓔꓯ ꓘꓳ ꓣꓴ ꓢꓴ ꓥ ꓕ ꓑꓳꓸ ꓠꓬ ꓢꓲ ꓒꓽ ꓬꓰ-ꓢꓴ ꓬꓳ-� ꓕꓳ 15 ꓕꓱ ꓗꓪ ꓡꓰ ꓐꓯ꓾ ꓥꓪ ꓔꓯ ꓙꓵꓻ ꓢꓲ ꓥꓪ ꓐꓯ ꓘꓶ ꓔꓯ ꓠ ꓠꓹ ꓢꓴ ꓠꓬ ꓢꓯꓼ ꓟꓬ ꓥꓪ ꓬꓲ ꓔꓯ ꓠꓲꓹ ꓠꓵ ꓥꓳ꓿ ꓬꓲ ꓖꓶ ꓥꓪ ꓔꓯ ꓠꓲꓹ ꓠꓵ ꓥꓳ꓿ ꓬꓳ-� ꓕꓳ 15 ꓕꓱ ꓗꓪ 14 ꓝꓲꓸ ꓥꓪ 14 ꓝꓲꓸ ꓗꓪ ꓥ ꓢꓲ ꓐꓯ ꓕꓯ ꓠꓴ ꓪꓽ ꓥꓪ ꓔꓯ ꓠꓲꓹ ꓠꓵ ꓠꓬ ꓥꓪ ꓕꓵꓼ ꓪ ꓠꓴ ꓪꓽ ꓒꓵꓽ ꓛꓳ ꓥꓳ ꓐꓯ꓿ ꓠꓵ ꓠꓲꓹ ꓟꓲꓽ ꓠꓬ ꓮꓽ ꓢꓳ ꓔꓱꓹ ꓟ ꓗꓪ ꓙ ꓫꓱꓽ ꓚꓱꓹ ꓕꓱ ꓟ ꓖꓶ ꓠꓵ ꓠꓲꓹ ꓖꓳ ꓗꓪ ꓕꓱ ꓞꓹ ꓥ꓿ ꓠꓵ ꓠꓲꓹ ꓖꓶ ꓙꓳ ꓠ ꓔ ꓠꓵ ꓠꓲꓹ ꓙꓳ ꓕꓽ ꓠꓲ ꓠ ꓡꓳꓸ ꓟ ꓖꓶ ꓖꓼ ꓩꓴ ꓡ ꓥ ꓕꓱ ꓡꓱ ꓐꓯ ꓐꓷ꓿ ꓙ ꓫꓱꓽ ꓟ ꓠꓽ ꓠꓲ ꓢꓷꓸ ꓓꓴ ꓟ ꓮꓽ ꓙꓵ ꓕꓱ ꓡꓱ ꓗꓹ ꓕꓴ ꓟ ꓗꓪ ꓠꓸ ꓔꓱꓹ ꓟ ꓗꓪ ꓟꓴ ꓠꓴ ꓟ ꓗꓪ ꓖꓴ ꓓꓳ ꓡꓰ ꓕꓯ ꓪꓴ-ꓢ ꓐꓯ ꓘꓶ ꓖꓴ ꓓꓳ ꓡꓰ ꓕꓯ ꓦꓯꓸ ꓑꓸ ꓠꓬ ꓕꓲ ꓫꓵꓽ ꓔꓳꓹ ꓜꓳꓽ ꓡ ꓐꓯ ꓮꓸ ꓕꓽ ꓜꓲꓽ ꓤ ꓐꓯ ꓮꓸ ꓕꓽ ꓟ ꓟꓲꓹ ꓓꓳ ꓡ ꓢꓲ ꓛꓬꓽ ꓩꓴ ꓢꓲ ꓮꓸ ꓫꓵ ꓔꓳꓹ ꓜꓳꓽ ꓡ ꓠꓬꓲ ꓖꓳ ꓟ ꓔꓯ ꓛꓬꓽ ꓢꓲ ꓕꓲ ꓑꓹ ꓠꓽ ꓠꓲ ꓚꓬ ꓚꓱꓹ ꓟ ꓐꓶꓸ ꓟ ꓐꓯ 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 ꓚꓬ ꓠꓲꓹ ꓟ ꓟꓲꓹ ꓢꓲꓽ ꓢꓲ ꓠꓲ ꓚꓬ ꓠꓲꓹ ꓟ ꓕ ꓢꓲ ꓡꓯꓼ ꓫꓵ ꓔꓲ ꓙ ꓖꓴ ꓫꓱꓽ ꓢꓲ ꓮ ꓛꓴꓽ ꓙꓳ ꓢꓴ ꓟ ꓔꓶ ꓡ ꓐꓯ ꓠꓽ ꓠꓲ ꓟꓽ ꓔꓱꓹ ꓟ ꓡ ꓐꓯ ꓪꓴ-ꓢ ꓐꓯ ꓘꓶ ꓟ ꓟꓲꓹ ꓓꓳ ꓡ ꓢꓲ ꓢꓲꓽ ꓫꓬ ꓟ ꓦ ꓮꓸ ꓕꓽ ꓟ ꓠꓲ ꓬꓰ-ꓢꓴ ꓟꓲ ꓗꓪ ꓐꓰ ꓔꓳꓹ ꓡꓯꓽ ꓘꓳ ꓠꓹ ꓟ ꓙ ꓫꓱꓽ ꓓꓴ ꓟ ꓕꓱ ꓡꓱ ꓫꓱꓽ ꓠ ꓔꓳ ꓫꓵꓽ ꓪꓴ-ꓢ ꓤ ꓠꓱ ꓐꓴ ꓮꓸ ꓫꓵ ꓔꓳꓹ ꓜꓳꓽ ꓡ ꓠꓬ ꓪꓴ-ꓢ ꓐꓯ ꓘꓶ ꓔꓱꓹ ꓚꓵˍ ꓟ ꓣꓳ ꓠꓯꓸꓼ ꓗꓪ ꓙꓳˍ ꓕꓯ ꓞꓳ ꓙꓳ ꓚꓱꓹ ꓗꓪ ꓖꓶ ꓣꓳ ꓔꓯ ꓖꓳ ꓟ ꓠꓲ ꓔ ꓙ ꓡ ꓡꓳꓸ ꓙ ꓡ ꓓꓴ ꓟꓽ ꓥ ꓪ꓿ ꓕꓱ ꓡꓱ ꓥ ꓕꓯ ꓬꓲ ꓠꓲ ꓕꓲ ꓗꓪ ꓐꓯˍ ꓟ ꓔꓱꓹˍ ꓟ ꓗꓪ ꓞꓳ ꓙꓳˍ ꓟ ꓗꓪ ꓥꓪ ꓢꓷꓸ ꓡꓰ ꓠꓬꓲ ꓮꓽ ꓘꓶꓸ ꓗꓹ ꓛꓲ ꓡꓳ꓿ ꓔꓱꓹˍ ꓟ ꓗꓪ ꓞꓳ ꓙꓳ ꓔꓬ ꓐꓯ ꓕꓯ ꓔꓱꓹˍ ꓟ ꓕꓱ ꓟ ꓫꓵꓽ ꓥ ꓕꓱ ꓟ ꓕꓲ ꓘꓶꓽ ꓐꓯ ꓡꓯ꓿ ꓗꓸ ꓠꓯꓸ ꓢꓲ ꓗꓪ ꓖꓴ ꓢ ꓕꓲ ꓒꓳꓹ ꓟ ꓗꓪ ꓐꓯ ꓕꓯ ꓬꓰ-ꓢꓴ ꓠꓬ ꓟꓲ ꓠꓯ ꓗꓪ ꓚꓵ ꓚꓵ ꓡ ꓟ ꓟꓽ ꓥ꓿ ꓕꓱ ꓟ ꓠꓽ ꓔꓳ ꓐꓱ ꓫꓵꓽ ꓥ ꓐꓯ ꓠꓲꓹ ꓣꓳ ꓔꓯ ꓟꓸ ꓛꓲ ꓢꓴ ꓡ ꓕꓯ ꓔꓱꓹˍ ꓟ ꓔꓯ ꓒꓬꓹ ꓠꓹ ꓟ ꓡ ꓢꓴ ꓔꓯ ꓐꓯ ꓫꓵ꓿ ꓖꓳ ꓡꓱ ꓥ ꓟꓲ ꓔꓴ ꓗꓪ ꓣꓳ ꓔꓱꓹˍ ꓟ ꓗꓪ ꓞꓳ ꓙꓳˍ ꓟ ꓗꓪ ꓪꓴꓸ ꓗꓪ ꓚꓳ ꓚꓵꓹ ꓢꓲ ꓢꓲ ꓠꓯ ꓡꓰ ꓐꓯˍ꓿ ꓬꓰ-ꓢꓴ ꓐꓯˍ ꓟ ꓠꓬ ꓥꓪ ꓠꓬ ꓔꓱꓹˍ ꓟ ꓬꓳ-ꓦ ꓕꓳ 14 ꓕꓱ 6 ꓞꓲ ꓗꓪ ꓡꓰ ꓐꓯˍ꓿ ꓥꓪ ꓠꓬ ꓔꓱꓹ ꓚꓵˍ ꓟ ꓐꓰ ꓮꓸ ꓫꓵ ꓐꓯˍ꓾ ꓢꓯꓼ ꓟꓬ ꓐꓰ ꓦ ꓙ ꓖꓴ꓿ ꓥꓪ ꓠꓬ ꓙ ꓖꓴ ꓐꓰ ꓔꓱꓹ ꓚꓵˍ ꓟ ꓐꓰ ꓢꓯꓼ ꓟꓬ ꓥ ꓡꓳ ꓐꓯˍ꓿ ꓕꓲ ꓢ ꓘꓶꓽ ꓟ ꓠꓬ ꓥꓪ ꓥ ꓡꓳ ꓐꓯ ꓕꓯ ꓠꓬ ꓥꓪ ꓠꓲꓹ ꓟꓸ ꓠꓬꓹ ꓥ ꓟꓽ ꓐꓯˍ꓿ ꓥꓪ ꓥ ꓐꓯ ꓫꓵ꓿ ꓥꓪ ꓔꓯ ꓠꓴ ꓢꓳ ꓡꓯ꓾ ꓥꓪ ꓔꓯ ꓢꓳ ꓡꓯ꓿ ꓶꓻ ꓡꓲꓽ ꓓꓽ ꓟ ꓟꓯꓻ ꓢꓴ ꓥꓪ ꓔꓯ ꓡꓯꓼ ꓐꓯˍ꓾ ꓥꓪ ꓔꓯ ꓢꓳ ꓡꓯ ꓐꓯˍ꓾ ꓡꓽ ꓡꓲ ꓟ ꓟꓯꓻ ꓡꓯ ꓐꓯˍ꓿ ꓡꓽ ꓡꓲ ꓟꓯꓻ ꓐꓯ ꓕꓽ ꓠꓯꓼ ꓠꓲ ꓫꓸ ꓟ ꓗꓪ ꓖꓶ ꓠꓲ ꓓꓯ ꓟ ꓗꓪ ꓖꓶ ꓖꓲ ꓪ ꓥꓳ꓿ ꓪꓴꓸ ꓡꓰ ꓖꓶ ꓠꓴ ꓙꓽ ꓫꓸ ꓟꓽ ꓛꓲ꓿ ꓠꓴ ꓕꓲ ꓐꓽ ꓟꓯꓻ ꓠꓬ ꓕꓯ ꓬꓲ ꓕꓲ ꓐꓽ ꓟꓯꓻ ꓠꓬ ꓥ꓿ ꓡꓽ ꓡꓲ ꓐꓯ ꓕꓽ ꓮꓸ ꓠꓬꓲ ꓟ ꓠꓯꓼ ꓠꓲ ꓕꓲ ꓟ ꓠꓬ ꓟꓽ ꓝꓶꓸ ꓠꓬ ꓠꓬꓲ ꓟ ꓠꓬꓲ ꓟ ꓝꓶꓸ ꓔ ꓥ꓿ ꓠꓴ ꓔꓯ ꓮ ꓡꓲ ꓚꓰꓹ ꓔ ꓠꓬ ꓢꓲ ꓒꓽ ꓬꓰ-ꓢꓴ ꓖꓳ ꓟ ꓔꓯ ꓝꓶꓸ ꓝꓳˍ ꓥ ꓐꓱ ꓫꓵ꓿ ꓕꓱ ꓟ ꓑꓶꓸ ꓓꓴ ꓥꓪ ꓔꓯ ꓔꓯ ꓢꓳ ꓡꓯ ꓐꓱ ꓫꓵ꓿ ꓥꓪ ꓠꓬ ꓢꓯꓼ ꓟꓬ ꓥ꓾ ꓥꓪ ꓠꓬ ꓙ ꓖꓴ ꓥ꓾ ꓥꓪ ꓠꓬ ꓔꓱꓹˍ ꓟ ꓥ ꓐꓯˍ꓿ ꓔꓱꓹˍ ꓟ ꓗꓪ ꓫꓱꓽ ꓠ ꓔ꓿ ꓪꓴꓸ ꓠꓲ ꓠꓲ ꓔꓱꓹˍ ꓟ ꓗꓪ ꓫꓱꓽ ꓠ ꓔ ꓐꓯ ꓕꓯ ꓠꓽ ꓠꓲ ꓬꓰ-ꓢꓴ ꓠꓬ ꓤ ꓟꓶ ꓡꓯꓸ ꓚꓵ ꓗꓪ ꓐꓰ ꓦꓵꓻ ꓡ ꓪ ꓐꓯˍ ꓟ ꓣꓳ ꓙꓵꓻ ꓚꓱꓹ ꓬꓲ ꓚꓰ ꓕꓲ ꓟ ꓕꓱ ꓗꓪ ꓓꓳ ꓡ ꓥ꓿ ꓕꓱ ꓟ ꓔꓱꓹˍ ꓟ ꓥ꓿ ꓬꓲ ꓦꓵꓻ ꓡ ꓢꓲ ꓠꓲ ꓪꓴꓽ ꓡ ꓟ ꓖꓳ ꓟ ꓤ ꓟꓶ ꓠꓬꓲꓽ ꓗꓪ ꓟꓸ ꓟꓲ ꓢ ꓘꓳꓼ ꓟꓸ ꓢ ꓞꓲ ꓢ ꓘꓳꓼ ꓐꓲ ꓡ ꓕꓯ ꓫꓵꓻ ꓪ ꓡꓯꓼ ꓐꓳ ꓔꓶꓸ ꓓꓴ ꓗꓪ ꓫꓵꓻ ꓪ ꓬꓲ ꓚꓬꓼ ꓥ ꓪ꓿ ꓢꓷꓸ ꓙ ꓟꓳ ꓙ ꓢꓴ ꓙꓳˍ ꓥ꓾ ꓟꓳꓻ ꓢꓴ ꓙꓳˍ ꓥ꓿ ꓔꓱꓹ ꓬꓰˍ ꓟ ꓗꓪ ꓖꓶ ꓔꓱꓹ ꓬꓰ ꓟ ꓗꓪ ꓔꓱꓹ ꓙ ꓢꓴ ꓖꓶ ꓕꓱ ꓡꓰ ꓙꓳˍ ꓥꓳ꓿ ꓮꓽ ꓚꓽ ꓚꓽ ꓔꓲ ꓫꓵꓻ ꓫꓵꓽ ꓥ꓿ ꓚꓽ ꓚꓽ ꓔꓲ ꓡꓯꓼ ꓐꓳ ꓔꓶꓸ ꓔꓴ ꓗꓪ ꓖꓰꓳ ꓫꓵꓽ ꓥ꓿ ꓳ ꓟ ꓔꓯ ꓟꓸ ꓛꓬ ꓢꓴ ꓡ ꓐꓯ ꓠꓴ ꓟꓽ ꓶꓹ ꓡꓱ ꓡꓰ ꓠꓹ ꓟ ꓐꓱ ꓣꓳ ꓕꓲ ꓣꓳ ꓡꓰ ꓕꓲ ꓣꓳ ꓧꓪꓸ ꓛꓲ ꓠꓹ ꓔ꓿ ꓢ ꓟꓹ ꓕꓲ ꓟ ꓠꓽ ꓠꓲ ꓬꓰ-ꓢꓴ ꓠꓬ ꓡꓲ ꓜꓴ ꓗꓪ ꓢ ꓠꓬꓲ ꓔꓬ ꓗꓷ ꓕꓯ ꓢꓯꓸ ޔꯦ ꓡ ꓢꓲ ꓠꓬꓲ ꓫꓵꓻ ꓗꓪ ꓐꓰ ꓢꓯꓸ ޔꯦ ꓡ ꓠꓬ ꓪꓴ-ꓢ ꓐꓰ ꓥ ꓟ ꓑꓶꓸ ꓓꓴ ꓢꓯꓼ ꓟꓬ ꓟꓲ ꓥꓪ ꓗꓷ ꓔ ꓓ ꓣꓳ ꓟꓲ ꓥꓪ ꓣꓳ ꓡꓲ ꓐ ꓡ ꓐꓯˍ ꓟ ꓬꓲ ꓐꓲ ꓡꓳ ꓕꓱ꓿ ꓳ ꓟ ꓬꓲ ꓐꓲ ꓡ ꓕꓯ ꓠꓬ ꓫꓵꓻ ꓗꓪ ꓐꓰ ꓢꓯꓸ ޔꯦ ꓡꓳ꓿ ꓢꓯꓸ ޔꯦ ꓡ ꓢꓲ ꓡꓲ ꓞꓲ ꓠꓬꓲ ꓗꓸ ꓠꓯꓸ ꓠꓬ ꓟꓴꓽ ꓗꓪ ꓗꓪ ꓓꓯ ꓬꓲ ꓙꓰ ꓪ꓿ ꓫꓬꓹ ꓖꓶ ꓕꓲ ꓧꓪꓹ ꓬꓲ ꓡ ꓓꓴ ꓥ ꓐꓯˍ ꓥ꓾ ꓣꓳ ꓔꓯ ꓡ ꓧꓳꓽ ꓡ ꓓꓴ ꓥ ꓐꓯˍ ꓥ꓾ ꓕꓲ ꓔꓴ ꓘꓳꓽ ꓪ ꓔꓲ ꓜꓱꓽ ꓡ ꓐꓯˍ ꓥ꓿ ꓮꓽ ꓟꓬꓹ ꓫꓵꓽ ꓟꓸ ꓔ ꓟ ꓠꓬ ꓔꓱꓹ ꓚꓵˍ ꓟ ꓢꓲꓽ ꓫꓬ ꓕꓳ ꓗꓪ ꓙꓳˍ ꓟ ꓠꓬ ꓣꓳ ꓠꓬ ꓕꓱ ꓡꓱ ꓔꓱꓹ ꓔ ꓠꓽ ꓔ ꓫꓵ꓿ ꓬꓲ ꓪꓴꓸ ꓕꓲ ꓕꓳ ꓠꓬ ꓬꓰ-ꓢꓴ ꓮ ꓡꓲ ꓟ ꓥ ꓐꓯ ꓓꓴ ꓟ ꓕꓱ ꓟ ꓔꓯ ꓕꓽ ꓟꓸ ꓛꓬ ꓪ ꓝꓲ ꓐꓱ ꓫꓵ꓿ ꓬꓰ-ꓢꓴ ꓮꓽ ꓟꓬꓹ ꓪꓽ ꓙꓳˍ ꓐꓯ ꓮ ꓟꓶ ꓟꓳ-ꓣ-ꓟ ꓟꓸ ꓟꓲ ꓟꓸ ꓔꓬ ꓟ ꓠꓬ ꓕꓱ ꓡꓱ ꓐꓯ ꓫꓵ꓿ ꓬꓰ-ꓢꓴ ꓠꓬ ꓮꓽ ꓟꓬꓹ ꓪꓽ ꓙꓳˍ꓾ ꓠꓴ ꓖꓶ ꓬꓰ-ꓢꓴ ꓕꓲ ꓪꓽ꓾ ꓥꓪ ꓖꓶ ꓬꓰ-ꓢꓴ ꓕꓲ ꓪꓽ꓾ ꓬꓰ-ꓢꓴ ꓖꓶ ꓪꓴ-ꓢ ꓤ꓾ ꓠꓴ ꓖꓶ ꓪꓴ-ꓢ ꓤ꓾ ꓥꓪ ꓖꓶ ꓪꓴ-ꓢ ꓤ꓾ ꓢ-ꓓꓯ ꓟ ꓖꓶ ꓪꓴ-ꓢ ꓤ ꓥ꓾ ꓮꓽ ꓙꓵ ꓠꓬꓲꓸ ꓡꓱꓸꓼ ꓪꓴ-ꓢ ꓤ ꓡꓰ ꓥ꓿ ꓕꓱ ꓡꓱ ꓟꓸ ꓡꓳ ꓫꓵ꓿ ꓮ ꓐꓶ ꓥ ꓖꓶ ꓥ ꓥ ꓢꓶ ꓟꓳ ꓐꓯ ꓢꓲ ꓠꓲ ꓮ ꓟꓶ ꓮ ꓕꓯ ꓫꓵꓻ ꓟ ꓫꓸ ꓫꓸ ꓟ ꓬꓲ ꓟꓷꓽ ꓠꓷꓹ ꓟ ꓬꓲ ꓩꓴ ꓡꓰ ꓩꓴ ꓐꓲ ꓖꓴ ꓕꓱ ꓪꓴꓸ ꓡꓰ ꓕꓽ ꓬꓰ ꓐꓱ ꓫꓵ꓿ ꓔꓱꓹˍ ꓟ ꓗꓪ ꓫꓱꓽ ꓐꓯ ꓕꓯ ꓢꓲꓽ ꓫꓬ ꓕꓳ ꓗꓪ ꓟꓽ ꓙꓳˍ ꓓꓴ ꓟ ꓖꓪ ꓡ ꓠꓬꓲ ꓡ ꓛꓳ ꓟꓸ ꓡ ꓓꓴ ꓟ ꓔꓯ ꓠꓽ ꓠꓲ ꓕꓱ ꓟ ꓔ ꓔꓲ ꓟꓽ ꓪꓽ ꓕꓽ ꓠꓽ ꓠꓲ ꓕꓽ ꓘꓳ ꓣꓴ ꓐꓱ ꓫꓵ꓿ ꓕꓱ ꓟ ꓔꓯ ꓙꓳˍ ꓓꓴ ꓟ ꓗꓪ ꓛꓳ ꓢꓴ ꓐꓴ ꓠꓽ ꓠꓲ ꓶꓹ ꓓꓳ ꓬꓲ ꓟꓽ ꓓ꓾ ꓐꓱ ꓬꓲ ꓟꓽ ꓓ꓿ ꓕꓱ ꓟ ꓔꓯ ꓢꓲ ꓗꓪ ꓔꓷꓹ ꓘꓱꓻ ꓖꓰ ꓥꓳ ꓟꓯꓼ ꓠꓽ ꓠꓲ ꓐꓯ ꓟꓽ ꓗꓴꓸ ꓥ꓿ ꓳ ꓟ ꓔꓯ ꓟꓲ ꓕꓱ ꓗꓪ ꓐꓯ ꓕꓽ ꓔꓷꓹ ꓘꓱꓻ ꓬꓲ ꓝꓲ ꓐꓯ ꓡꓯ꓿ ꓠꓬꓲ ꓝꓲꓸ ꓕꓲ ꓝꓲꓸ ꓟ ꓔꓯ ꓔꓱꓹ ꓠꓬꓲ ꓡꓯ꓿ ꓥꓪ ꓝꓲꓸ ꓐꓰ ꓛꓳꓽ ꓝꓲꓸ ꓗꓪ ꓕꓲ ꓪꓽ ꓮꓽ ꓢꓳ ꓠꓲ ꓔꓱꓹˍ ꓟ ꓗꓪ ꓞꓳ ꓙꓳ ꓐꓯˍ꓿ ꓥꓪ ꓝꓲꓸ ꓐꓰ ꓛꓳꓽ ꓝꓲꓸ ꓟ ꓗꓪ ꓝꓸ ꓩꓴ ꓡ ꓓꓴ ꓟ ꓠꓬꓲꓽ ꓘꓶꓽ ꓕꓲ ꓘꓶꓽ ꓟ ꓠꓽ ꓠꓲ ꓞꓳ ꓔꓲ ꓟꓳ ꓣꓳ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓥꓪ ꓡꓰ ꓠꓴ ꓔꓯ ꓘꓶꓸ ꓖꓶˍ ꓥꓳ ꓐꓯ ꓕꓲ ꓪꓽ ꓘꓶꓸ ꓖꓶˍ ꓢꓲꓽ ꓥ꓿ ꓠꓬꓲꓸ ꓟꓲ ꓣꓳ ꓡꓰ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓪꓴ-ꓢ ꓤ ꓠꓱ ꓐꓴ ꓔꓯ ꓠꓲꓹ ꓠꓵ ꓡꓯꓽ ꓘꓳ ꓠꓹ ꓟ ꓘꓶꓸ ꓖꓳ ꓛꓲˍ ꓥ ꓢꓶ꓿ ꓞꓳ ꓔꓲ ꓟ ꓐꓯˍ ꓥ ꓕꓱ ꓟ ꓮꓽ ꓘꓶꓸ ꓦ ꓡꓱ ꓐꓳ ꓓꓳꓹ ꓫꓵꓽ ꓕꓲ ꓣꓳ ꓥ ꓐꓷ꓿ ꓬꓲ ꓔꓯ ꓖꓶ ꓘꓶꓸ ꓖꓶˍ ꓥ꓾ ꓬꓲ ꓔꓯ ꓡꓰ ꓟꓽ ꓞꓲ ꓬꓲ ꓔ ꓔꓲ ꓔꓬ ꓢꓴ ꓮꓽ ꓙꓵ ꓔꓯ ꓟꓲ ꓘꓶꓸ ꓖꓶˍ ꓥ꓿ ꓣꓳ ꓔꓯ ꓟꓲ ꓘꓶꓸ ꓖꓶˍ ꓟ ꓐꓯ ꓘꓶꓽ ꓥ꓿ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓟ ꓕꓱ ꓟ ꓔꓯ ꓕꓽ ꓟꓲ ꓡꓰ ꓝꓲ꓿ ꓥꓪ ꓚꓲ ꓛꓬ ꓐꓱ ꓶ ꓓꓵꓽ ꓙˍ ꓟ ꓕꓽ ꓗꓷ ꓡꓰ ꓝꓲ꓾ ꓢꓴ ꓐꓱ ꓶ ꓓꓵꓽ ꓙˍ ꓟ ꓖꓶ ꓟꓳ꓿ ꓳ ꓡꓰ ꓮꓽ ꓘꓶꓸ ꓡꓳꓸ ꓐꓬ ꓟ ꓪꓴ-ꓢ ꓤ ꓠꓱ ꓬꓲ ꓫꓵꓻ ꓠꓬ ꓢꓴ ꓐꓱ ꓶ ꓓꓵꓽ ꓙ ꓙˍ ꓟ ꓚꓲ ꓛꓬ ꓶꓻ ꓟꓲ ꓟꓯꓻ ꓠꓯ ꓪꓴꓸ ꓡꓰ ꓢꓴ ꓐꓱ ꓶ ꓓꓵꓽ ꓙ ꓙ ꓐꓯˍ ꓟ ꓖꓳ ꓟ ꓔꓯ ꓐꓱ ꓫꓵ꓿ ꓥꓪ ꓠꓴ ꓔꓯ ꓕꓱ ꓡꓰ ꓘꓶꓸ ꓖꓶˍ ꓥꓳ꓿ ꓕꓱ ꓟ ꓠꓬ ꓕꓱ ꓪꓽ ꓬꓲ ꓫꓵꓽ ꓕꓲ ꓚꓱꓹ ꓟ ꓠꓴ ꓪꓽ ꓔꓯ ꓐꓳ ꓖꓶ ꓩꓴ ꓡ ꓟ ꓟꓽ ꓥ꓿ ꓬꓲ ꓪꓴꓸ ꓕꓯ ꓡꓰ ꓕꓱ ꓪꓽ ꓟꓶ ꓗꓷ ꓟ ꓥ ꓡꓳ ꓕꓱ ꓡꓰ ꓐꓯˍ꓿ ꓬꓳ-ꓦ ꓕꓳ ꓶ ꓬꓳ-ꓦ ꓕꓳ 13 ꓕꓱ 34 ꓝꓲꓸ ꓗꓪ ꓢꓲ ꓒꓽ ꓬꓰ-ꓢꓴ ꓠꓬ ꓡꓰ ꓐꓯˍ꓾ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓥꓪ ꓡꓰ ꓠꓴ ꓪꓽ ꓔꓯ ꓕꓵꓼ ꓪꓽ ꓖꓶˍ ꓥ꓾ ꓬꓲ ꓫꓵꓽ ꓕꓲ ꓟ ꓖꓶˍ ꓥ ꓐꓯˍ꓿ ꓬꓰ-ꓢꓴ ꓠꓲ ꓖꓶ ꓓꓳ ꓡꓰꓳ ꓫꓵꓽ꓿ ꓥꓪ ꓠꓴ ꓪꓽ ꓔꓯ ꓠꓲꓹ ꓠꓵˍ ꓟ ꓡꓰ ꓐꓰ ꓠꓴ ꓪꓽ ꓗꓷ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓐꓯ ꓕꓯ ꓕꓱ ꓟ ꓠꓽ ꓠꓲ ꓬꓰ-ꓢꓴ ꓮ ꓡꓲ ꓐꓰ ꓢꓲ ꓣꓳ ꓔꓯ ꓠꓲꓹ ꓠꓵˍ꓿ ꓳ ꓟ ꓔꓯ ꓔꓯꓺ ꓗꓹ ꓠꓬ ꓥꓳ ꓐꓯ ꓠꓽ ꓠꓲ ꓢꓴ ꓐꓱ ꓶ ꓫꓵꓻ ꓡꓰ ꓫꓵꓻ ꓙ ꓗꓪ ꓛꓲ ꓜꓲꓽ ꓢꓲ ꓠꓲ ꓢꓴ ꓐꓱ ꓶ ꓢꓴ ꓙꓲ ꓖꓴ ꓐꓱ ꓶ ꓣꓳ ꓙꓲ ꓖꓴ ꓐꓱ ꓶ ꓬꓲ ꓫꓵꓻ ꓙ ꓟ ꓡꓰ ꓐꓰ ꓢꓴ ꓙꓲ ꓖꓴ ꓐꓱ ꓶ ꓣꓳ ꓥ ꓟꓲ ꓕꓱ ꓡꓱ ꓢꓯꓼ ꓕꓵꓼ ꓠꓽ ꓔ ꓐꓷ ꓐꓯˍ ꓟ ꓠꓬꓲ ꓘꓶꓻ ꓕꓲ ꓘꓶꓽ ꓗꓪ ꓕꓱ ꓡꓱ ꓐꓯˍ ꓥ꓿ ꓮ ꓕꓯ ꓚꓵ ꓚꓵ ꓟ 6 ꓝꓲꓸ ꓗꓪ ꓐꓯ ꓕꓯ ꓠꓽ ꓠꓲ 6 ꓝꓲꓸ ꓟ ꓗꓪ ꓕꓱ ꓡꓱ ꓐꓯˍ꓾ ꓥꓪ ꓐꓯˍ ꓟ ꓠꓵꓻ ꓠꓲꓹ ꓕꓱ ꓟ ꓠꓬ ꓮ ꓕꓯ ꓠꓵꓻ ꓠꓲꓹ ꓔꓯ ꓒꓶꓻ ꓓꓴ ꓬꓰ ꓕꓲ ꓗꓪ ꓬꓲ ꓠꓲ ꓥ꓿ ꓮ ꓢꓳ ꓠꓬꓲ ꓘꓶꓻ ꓕꓲ ꓘꓶꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓘꓶꓸ ꓖꓶˍ ꓥ ꓐꓯˍ ꓟ ꓥ꓿ ꓬꓲ ꓓꓽ ꓟ ꓠꓬꓲ ꓘꓶꓻ ꓕꓲ ꓘꓶꓽ ꓖꓳ ꓟ ꓠꓯꓸ ꓗꓪ ꓬꓲ ꓤ 5 ꓝꓲꓸ ꓗꓪ ꓐꓯ ꓓꓴ ꓟ ꓠꓽ ꓠꓲ ꓕꓱ ꓪꓽ ꓬꓲ ꓫꓵꓽ ꓕꓲ ꓟ ꓟꓽ ꓥ꓿ ꓬꓲ ꓡꓵ ꓟ ꓔꓲ ꓥ ꓗꓹ ꓘꓶ ꓠꓴ ꓪꓽ ꓔꓯ ꓘꓶꓸ ꓖꓶˍ ꓥ꓿ ꓕꓱ ꓟ ꓕꓽ ꓟꓲ ꓝꓲ ꓥ꓿ ꓬꓲꓼ ꓠꓬꓲꓸ ꓖꓶ ꓘꓶꓽ ꓟ ꓖꓳ ꓡꓱ ꓬꓰ ꓠ ꓔꓳꓸ ꓫꓵꓽ ꓙꓳˍ ꓐꓷ꓿ ꓪꓴ-ꓢ ꓤ ꓠꓱ ꓐꓴ ꓗꓳ ꓡꓳ ꓗꓪ ꓢꓷꓸ ꓠꓽ ꓢꓷꓸ ꓔꓳꓸ ꓫꓵꓽ ꓐꓯ ꓘꓶꓽ ꓔꓲ ꓥꓳ ꓡꓰ ꓖꓶ ꓬꓲꓼ ꓠꓬꓲꓸ ꓖꓶ ꓟꓽ ꓛꓵ ꓔꓲ ꓕꓽ ꓐꓯ ꓠꓴ ꓔ ꓐꓷ ꓐꓯ ꓓꓴ ꓟ ꓥ꓿ ꓬꓲꓼ ꓖꓶ ꓬꓲꓼ ꓠꓬꓲꓸ ꓖꓶ ꓡꓯꓽ ꓘꓳ ꓠꓽ ꓔ ꓖꓽ ꓖꓶ ꓡꓯꓽ ꓘꓳ ꓐꓱ ꓫꓵꓽ ꓗꓪ ꓥꓳ꓿ ꓠꓲꓹ ꓟ ꓫꓵ ꓡꓯꓽ ꓘꓳ ꓐꓱ ꓫꓵꓽ ꓗꓪ ꓪꓴ-ꓢ ꓤ ꓠꓱ ꓐꓴ ꓞꓳ ꓙꓳ ꓚꓱꓹ ꓮꓽ ꓙꓵ ꓗꓪ ꓬꓲ ꓫꓱꓹ ꓕꓱ ꓟ ꓡꓯꓼ ꓫꓵ ꓡꓯꓼ ꓫꓵ ꓢꓯꓼ ꓖꓶ ꓡꓯꓽ ꓘꓳ ꓠꓽ ꓔ꓿ ꓕꓲ ꓟ ꓟ ꓬꓲ ꓟꓲ ꓓꓳ ꓡ ꓓꓴ ꓟ ꓠꓽ ꓠꓲ ꓠꓵꓻ ꓠꓲꓹ ꓠꓬ ꓮꓽ ꓙꓵ ꓟ ꓔꓯ ꓪꓳꓽ ꓞꓹ ꓟ ꓑꓶꓸ ꓓꓴ ꓠꓲ ꓕꓲ ꓕꓲ ꓘꓶꓽ ꓟ ꓗꓪ ꓘꓶꓸ ꓖꓶˍ ꓕꓽ ꓠꓵꓻ ꓠꓲꓹ ꓠꓯꓸꓼ ꓗꓪ ꓮꓸ ꓫꓵ ꓕꓱ ꓞꓹ ꓢꓷꓸ ꓟꓴ ꓢꓱꓽ ꓥꓳ ꓐꓯ ꓠꓽ ꓠꓲ 1 ꓘꓳ ꓡꓱ ꓕꓳ ꓕꓳ 13 ꓕꓱ 4 ꓝꓲꓸ ꓐꓰ 7 ꓝꓲꓸ ꓗꓪ 14 ꓫꓵꓽ ꓐꓯˍ ꓥ ꓗꓪ ꓠꓵꓻ ꓠꓲꓹ ꓠꓬ ꓟꓽ ꓘꓶꓽ ꓘꓹ ꓟꓲ ꓓꓳꓽ ꓖꓳ ꓟꓽ ꓧꓪ ꓠꓵꓻ ꓠꓲꓹ ꓠꓬ ꓟꓽ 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 ꓬꓰ ꓓꓴ ꓟ ꓫꓵꓽ ꓫꓵꓽ ꓐꓯˍ ꓥ꓿ ꓠꓵꓻ ꓠꓲꓹ ꓠꓬ ꓠꓲꓹ ꓟ ꓫꓵˍ ꓡꓳ ꓠꓲꓹ ꓟ ꓙꓲˍ ꓡꓳ ꓙꓵꓻ ꓠꓲꓹ ꓥ ꓓꓴ ꓟ ꓶ ꓫꓵꓽ ꓫꓵꓽ ꓐꓯˍ ꓥ꓿ ꓠꓵꓻ ꓠꓲꓹ ꓙꓳ ꓢꓴ ꓕꓱ ꓡꓱ ꓟꓽ ꓬꓰˍ ꓟ ꓥ ꓐꓯ꓿ ꓙꓵꓻ ꓠꓲꓹ ꓠꓵ ꓠꓲꓹ ꓙꓳ ꓢꓴ ꓠꓯ ꓕꓲ ꓡꓰ ꓢꓲ ꓬꓰˍ ꓟ ꓥ ꓐꓯ ꓓꓴ ꓟ ꓮꓽ ꓙꓵ ꓠꓬ ꓞꓲ ꓡꓲ ꓫꓵꓽ ꓠꓴ ꓪꓽ ꓧꓪ ꓠꓬꓲ ꓥ꓿ ꓠꓵ ꓠꓲꓹ ꓙꓳ ꓢꓴ ꓠꓽ ꓮ ꓡꓲꓳ ꓫꓵꓽ ꓬꓲ ꓫꓱꓹ ꓙꓳˍ ꓥ ꓐꓯ ꓓꓴ ꓟ ꓕꓱ ꓗꓪ ꓕꓲ ꓘꓶꓽˍ ꓓꓰꓽ ꓐꓯ ꓓꓰ ꓖꓼ ꓟ ꓞꓲ ꓡꓲ ꓫꓵꓽ ꓔꓯ ꓖꓴ ꓜꓯꓼ ꓥ ꓐꓯ ꓟ ꓕꓱ ꓟ ꓕꓽ ꓟꓲ ꓡꓰ ꓝꓲ꓿ ꓕꓲ ꓘꓳ ꓡꓱ ꓕꓴ ꓕꓳ ꓥ꓿ ꓮꓽ ꓙꓵ ꓕꓲ ꓕꓱ ꓡꓱ ꓥꓳ ꓠꓵ ꓠꓲꓹ ꓠꓵ ꓠꓲꓹ ꓕꓲ ꓕꓱ ꓟ ꓥꓳ ꓡꓰ ꓖꓶ ꓡꓲ ꓝꓲꓸ ꓗꓪ ꓐꓰ ꓫꓵꓽ ꓝꓲꓸ ꓕꓱ ꓟ ꓠꓯꓸꓼ ꓗꓪ ꓠꓽ ꓠꓲ ꓬꓲ ꓧꓶꓹ ꓚ ꓒꓳ-ꓡꓳ ꓠꓲ ꓣꓳ ꓜꓲꓼ ꓓꓴ ꓟ ꓟꓸ ꓟꓲ ꓟ ꓖꓳ ꓡꓱ ꓙꓳˍ ꓥ꓿ ꓮ ꓕꓯ ꓬꓲ ꓕꓱ ꓗꓪ ꓛꓳꓼ ꓝꓲꓸ ꓗꓪ ꓕꓲ ꓡꓰ ꓐꓯ ꓥꓪ ꓐꓯˍ ꓟ ꓠꓵ ꓠꓲꓹ ꓕꓱ ꓟ ꓠꓬ ꓪꓴ-ꓢ ꓕꓵꓼ ꓪ ꓔꓯ ꓒꓵꓽ ꓛꓳˍ ꓟ ꓔꓯ ꓐꓯˍ ꓟ ꓥ ꓡꓳ ꓐꓯˍ꓿ ꓠꓵ ꓠꓲꓹ ꓐꓯ ꓕꓯ ꓠꓽ ꓠꓲ ꓪꓴ-ꓢ ꓕꓵꓼ ꓪ ꓔꓯ ꓖꓶ ꓒꓵꓽ ꓛꓳˍ ꓙꓳ꓿ ꓪꓴ-ꓢ ꓕꓵꓼ ꓪ ꓔꓯ ꓠꓽ ꓒꓵꓽ ꓛꓳ ꓟꓽ ꓛꓵ꓿ ꓢꓯꓼ ꓟꓬꓱ ꓟꓶˍ ꓕꓽ ꓮꓸ ꓫꓵ ꓒꓵꓽ ꓛꓳ ꓛꓵ ꓐꓯ ꓢꓴ ꓖꓶ ꓙꓳˍ꓿ ꓛꓳ ꓒꓯꓹ ꓐꓴ ꓕꓲ ꓕꓲ ꓘꓶꓽ ꓟ ꓠꓽ ꓥꓪ ꓔꓯ ꓪꓴꓸ ꓡꓰ ꓐꓯ ꓒꓳꓹ ꓖꓶ ꓡꓯ꓿ ꓮ ꓡꓲ ꓬꓰ ꓐꓯ ꓕꓱ ꓟ ꓠꓵ ꓠꓲꓹ ꓙꓳ ꓢꓴ ꓠꓬ ꓪꓴ-ꓢ ꓐꓯ ꓘꓶ ꓪꓴ-ꓢ ꓕꓵꓼ ꓪ ꓔꓯ ꓒꓵꓽ ꓛꓳˍ ꓟ ꓠꓵ ꓠꓲꓹ ꓔꓯ ꓐꓯ ꓫꓵ꓿ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪ ꓠꓴ ꓪꓽ ꓒꓵꓽ ꓛꓳˍ ꓥꓳ꓿ ꓬꓰ-ꓢꓴ ꓠꓲꓹ ꓔꓯ ꓐꓯ ꓦ ꓡꓯ ꓗꓷ ꓒꓵꓽ ꓛꓳ ꓟꓽ ꓛꓵˍ ꓠꓽ ꓟꓽ ꓐꓯˍ ꓡꓰ꓿ ꓳ ꓡꓱ ꓥ ꓟꓲ ꓢꓯꓼ ꓟꓬ ꓟꓶ ꓠꓹ ꓟ ꓐꓱ ꓬꓰˍ ꓟ ꓟꓲꓽ ꓗꓪ ꓚꓳ ꓢꓯꓼ ꓟꓬ ꓟꓶ ꓠꓹ ꓟ ꓪꓴꓸ ꓟ ꓔꓯ ꓒꓵꓽ ꓛꓳˍ ꓟ ꓔꓯ ꓟꓽ ꓐꓯ ꓠꓬ ꓢꓯꓼ ꓟꓬ ꓟꓶ ꓓꓳ ꓡꓰ ꓢꓴ ꓐꓴ ꓠꓬ ꓞꓳ ꓙꓳ ꓚꓴ ꓕꓱ ꓡꓰ ꓙꓳˍ ꓥ ꓐꓯ ꓓꓴ ꓟ ꓣꓳ ꓠꓯꓸꓼ ꓗꓪ ꓚꓳ ꓬꓲ ꓢꓶꓽ ꓓꓱꓼ ꓓꓳ ꓡ ꓓꓴ ꓟ ꓖꓳ ꓟ ꓔꓯ ꓢꓲ ꓠꓲ ꓒꓵꓽ ꓛꓳˍ ꓟ ꓔꓯ ꓐꓱ ꓫꓵ꓿ ꓪꓴꓸ ꓕꓲ ꓔꓱꓹ ꓟ ꓔꓯ ꓒꓵꓽ ꓛꓳˍ ꓟ ꓔꓯ ꓐꓱ ꓫꓵ꓿ ꓬꓲ ꓪꓴꓸ ꓕꓯ ꓡꓰ ꓠꓴ ꓪꓽ ꓑ ꓙꓽ ꓢꓲ ꓛꓳ ꓠꓯꓹ ꓟ ꓕꓵꓼ ꓪ ꓠꓬ ꓠꓵ ꓠꓲꓹ ꓚꓱꓹ ꓗꓪ ꓚ ꓠꓯꓹ ꓟ ꓕꓵꓼ ꓪ ꓥ ꓡꓳ꓿ ꓕꓱ ꓛꓳꓽ ꓞꓲ ꓗꓪ ꓠꓵ ꓠꓲꓹ ꓚꓱꓹ ꓗꓪ ꓚ ꓠꓯꓹ ꓟ ꓕꓵꓼ ꓪ ꓠꓸ ꓐ ꓕꓲ ꓪꓴꓽ ꓓꓰˍ ꓟ ꓕꓱ ꓟ ꓥꓳ꓿ ꓒ-ꓡꓲ-ꓢꓲ ꓐꓴ ꓠꓲ ꓬꓰ-ꓢꓴ ꓔꓯ ꓠ ꓠꓬꓲ ꓡ ꓟ ꓟ-ꓕꓲ-ꓕꓳ 22 ꓕꓱ꓾ ꓟ-ꓕꓲ-ꓕꓳ 22 ꓕꓱ 34 ꓝꓲꓸ ꓗꓪ ꓚꓳ ꓗꓳ ꓑꓳ ꓥ ꓧꓪ ꓛꓲ꓿ ꓮꓽ ꓘꓶꓸ ꓐꓯ ꓧꓪ ꓐꓴ ꓢ-ꓓꓳ-ꓗꓷ ꓐꓴ ꓒ-ꓡꓲ-ꓢꓲ ꓐꓴ ꓙꓵꓽ ꓗ ꓒ ꓐꓴ ꓟꓽ ꓓ ꓟꓳ-ꓫꓲ ꓙꓵꓽ ꓗ ꓠꓬ ꓠꓲ 613 ꓟ ꓙꓳ ꓐꓷ꓿ 613 ꓟ ꓙꓳ ꓟ ꓠꓯꓸꓼ ꓗꓪ ꓟꓽ ꓓ ꓪꓴꓽ ꓓꓰꓺ ꓓꓴ ꓟ ꓙꓵꓽ ꓗ ꓟ ꓡꓰ ꓕꓲ ꓟ ꓟ ꓥ ꓠ ꓠꓬꓲ ꓫꓵ꓿ ꓮ ꓕꓯ ꓪꓽ ꓠꓬ ꓮꓽ ꓘꓶꓸ ꓐꓯ ꓧꓪ ꓢꓴ ꓕꓲ ꓐꓱ ꓠꓽ ꓛꓳꓼ ꓘꓶꓽ ꓗꓪ ꓖꓴ ꓡꓰˍ ꓥ꓾ ꓬꓲ ꓧꓶꓹ ꓚ ꓟ ꓛꓳꓼ ꓫꓵꓽ ꓗꓪ ꓖꓴ ꓡꓰˍ ꓥ꓿ ꓕꓲ ꓐꓱ ꓠꓲꓹ ꓟꓯꓼ ꓠꓲ ꓥꓪꓽ ꓫꓵꓽ ꓛꓲ ꓖꓴ ꓙꓳˍ ꓥ꓿ ꓕꓲ ꓐꓱ ꓠꓲꓹ ꓐꓯ ꓠꓬ ꓠꓲ ꓗꓴ ꓫꓵꓽ ꓛꓲ ꓖꓴ ꓙꓳˍ ꓥ ꓐꓯˍ꓿ ꓢꓲ ꓒꓽ ꓬꓰ-ꓢꓴ ꓠꓴ ꓡꓰ ꓮ ꓡꓲ ꓐꓯˍ꓾ ꓪꓴꓽ ꓓꓰˍ ꓟ ꓕꓵꓼ ꓪ ꓫꓵꓽ ꓥ ꓐꓯ ꓕꓯ ꓢꓲ ꓒꓽ ꓬꓰ-ꓢꓴ ꓠꓬ ꓠꓬꓲ ꓘꓶꓽ ꓟ ꓐꓯ꓿ ꓕꓲ ꓑ ꓡꓰ ꓟꓽ ꓦ ꓠꓬꓲ ꓢꓲ ꓒꓽ ꓠꓴ ꓪꓴ-ꓢ ꓔꓯ ꓕꓲ ꓠꓲꓹ ꓟ ꓡꓱꓸꓼ꓾ ꓕꓲ ꓶꓻ ꓟꓰ ꓡꓱꓸꓼ꓾ ꓕꓲ ꓢꓯꓼ ꓡꓱꓸꓼ꓾ ꓕꓲ ꓦ ꓡꓱꓸꓼ ꓠꓲꓹ ꓠꓵ꓿ ꓪꓴ-ꓢ ꓔꓯ ꓧꓶꓸ ꓕꓯ ꓠꓲꓹ ꓠꓵ ꓟ ꓕꓱ ꓟ ꓟꓽ ꓙꓳ ꓠꓬ ꓐꓽ ꓗꓸ ꓢꓲ ꓠꓲꓹ ꓠꓵ ꓟ ꓬꓰˍ ꓟ ꓟꓲ ꓬꓲ ꓢꓯꓼ ꓟꓽ ꓙꓳ ꓡ꓿ ꓪꓴ-ꓢ ꓔꓯ ꓚ ꓞꓹ ꓟ ꓑꓶꓸ ꓓꓴ꓾ ꓪꓴ-ꓢ ꓤ ꓠꓱ ꓒꓬꓱꓼ ꓡꓰ ꓟ ꓑꓶꓸ ꓓꓴ꓾ ꓐꓽ ꓗꓸ ꓢꓲ ꓗꓪ ꓬꓲ ꓢꓶ ꓓꓱꓼ ꓟ ꓠꓵ ꓠꓲꓹ ꓟꓲꓽ ꓟ ꓠꓬ ꓠꓴ ꓛꓳꓽ ꓕꓲ ꓛꓳꓽ ꓔꓯ ꓟꓲ ꓚꓲ ꓛꓬ ꓔꓯ ꓠꓲꓹ ꓠꓵ ꓟ ꓡꓰ ꓐꓰ ꓠꓲꓹ ꓠꓵ ꓐꓯ ꓟ ꓕꓱ ꓟ ꓠꓬ ꓠꓬꓲꓽ ꓟ ꓕꓲ ꓟ ꓟ ꓥ ꓐꓯ꓿ ꓕꓲ ꓠꓬꓲꓽ ꓘꓶꓽ ꓟ ꓠꓯꓸꓼ ꓗꓪ ꓟꓷꓽ ꓠꓷꓹ ꓝꓸ ꓒ ꓐꓰ ꓘꓶꓽ ꓫꓵꓽ ꓡꓱ ꓗꓪ ꓟ ꓙꓵꓽ ꓗ ꓮꓽ ꓙꓵ ꓕꓱ ꓟ ꓗꓪ ꓖꓴ ꓡꓰ ꓥ ꓐꓯ ꓫꓵꓽ꓿ ꓠꓴ ꓕꓱ ꓟ ꓛꓳ ꓥꓳ ꓐꓯ ꓠꓯ ꓠꓲ ꓠꓱꓸ ꓐꓯ ꓙꓵꓽ ꓗ ꓮꓽ ꓙꓵ ꓟ ꓔꓯ ꓠꓴ ꓛꓳ ꓟꓽ ꓫꓸ꓿ ꓮꓸ ꓫꓵ ꓑꓶꓸ ꓓꓴ ꓠꓵ ꓠꓲꓹ ꓟ ꓠꓴ ꓔꓯ ꓕꓱ ꓡꓱ ꓧꓳꓽ ꓠꓬꓹ ꓥꓳ ꓐꓯ ꓢꓯ꓿ ꓪꓴ-ꓢ ꓠꓲ ꓬꓰ ꓐꓯ ꓧꓪꓽ ꓠꓲ ꓬꓰ ꓐꓯ ꓕꓯ ꓟꓶꓽ ꓛꓵꓽ ꓟ ꓔꓯ ꓬꓰ ꓙ ꓳ ꓐꓯ ꓪꓴ-ꓢ ꓐꓯ ꓧꓪꓽ ꓠꓲ ꓬꓰ ꓥꓳ ꓐꓯ꓾ ꓜꓽ ꓛꓲꓽ ꓜꓽ ꓟ ꓔꓯ ꓬꓰ ꓙ ꓳ ꓐꓯ ꓪꓴ-ꓢ ꓐꓯ ꓧꓪꓽ ꓠꓲ ꓬꓰ ꓥꓳ ꓐꓯ꓾ ꓖꓪ ꓢꓴ ꓔꓯ ꓦꓲ ꓫꓬꓹ ꓙ ꓐꓯ꓿ ꓳ ꓘꓰ ꓜꓽ ꓓꓴ ꓚꓵ ꓢꓲ ꓢꓴ ꓔꓯ ꓗꓪ ꓶꓼ ꓓꓳ ꓫꓱꓹ ꓓꓳ ꓗꓪ ꓟꓸ ꓖꓰ ꓳ ꓘꓰ ꓳ ꓘꓰ ꓳ ꓘꓰ ꓳ ꓘꓰ ꓳ ꓘꓰ ꓐꓯ ꓓꓴ ꓡꓰ ꓜꓰ ꓣꓳ ꓫꓵꓽ꓿ ꓮꓸ ꓫꓵ ꓑꓶꓸ ꓓꓴ ꓠꓬꓲ ꓟ ꓠꓲ ꓝꓲˍ ꓟ ꓑꓶꓸ ꓓꓴ ꓠꓲ ꓣꓳ ꓐꓹ ꓐ ꓪꓴ-ꓢ ꓔꓯ ꓠꓲꓹ ꓠꓵ ꓕꓯ ꓠꓬ ꓧꓳꓺ ꓓꓴ ꓢꓸ ꓬꓲꓼ ꓓꓴ ꓟꓽ ꓙꓳ ꓡꓰ ꓪ꓿ ꓠꓬꓲ ꓟ ꓔꓯ ꓚ ꓞꓹ ꓕꓽ ꓠꓲ ꓬꓲ ꓢꓶꓽ ꓓꓱꓼ ꓓꓳ ꓡ ꓓꓴ ꓠꓲ ꓡꓯꓼ ꓗꓸ ꓢꓲ ꓗꓪ ꓓꓱꓼ ꓓꓳ ꓡ ꓫꓵꓽ꓿ ꓪꓴ-ꓢ ꓐꓰ ꓙꓻ ꓡꓯꓽ ꓘꓳ ꓢꓴ ꓐꓴ ꓠꓬ ꓬꓲ ꓢꓶꓽ ꓓꓱꓼ ꓓꓳ ꓡ ꓟ ꓬꓲ ꓞꓳ ꓙꓳ ꓚꓱꓹ ꓗꓪ ꓙꓲ ꓡꓳꓸ ꓓꓳ ꓡ ꓓꓴ ꓟ ꓠꓽ ꓐꓽ ꓗꓸ ꓢꓲ ꓗꓪ ꓙꓳ ꓡꓳꓸ ꓓꓳ ꓡ ꓥ꓿ ꓬꓲꓼ ꓤ ꓠꓬꓲ ꓤ ꓘꓴ ꓜꓲ ꓞꓳ ꓗꓳ ꓡꓳ ꓗꓪ ꓟ ꓠꓻ ꓐ ꓕꓲ ꓕꓲ ꓦꓲ ꓡ ꓞꓳ ꓥ ꓣꓳ ꓦꓲ ꓢꓲ ꓟ ꓤ ꓠꓱ ꓐꓴ ꓔꓯ ꓳ ꓗꓪ ꓙꓳ ꓠꓽ ꓠꓲ ꓢꓲ ꓤ ꓐꓴ ꓮꓽ ꓙꓵ ꓔꓯ ꓳ ꓗꓪ ꓙꓳ ꓗꓳ ꓐꓴ ꓠꓽ ꓠꓲ ꓗꓳ ꓐꓴ ꓠꓱꓸ ꓐꓯꓼ ꓢꓴ ꓦ ꓡꓱ ꓢꓴ ꓮ ꓡꓲ ꓗꓪ ꓔꓬ ꓥ ꓟꓲ ꓬꓲꓻ ꓙ ꓡꓯꓽ ꓘꓳ ꓟ ꓠꓵ ꓠꓲꓹ ꓟꓳꓸ ꓖꓶ ꓟ ꓳ ꓗꓪ ꓙꓳ ꓗꓳ ꓐꓴ ꓢꓲ ꓠꓲ ꓐꓶꓽ ꓞꓳ ꓐꓴ ꓟꓽ ꓦ ꓡꓱ ꓢꓴ ꓔꓯ ꓥ ꓟꓲ ꓪꓴ-ꓢ ꓠꓵ ꓠꓲꓹ ꓟꓳꓸ ꓖꓶ ꓠꓹ ꓟ ꓠꓵ ꓠꓲꓹ ꓕꓱ ꓟ ꓬꓲ ꓢꓶꓽ ꓓꓱꓼ ꓓꓳ ꓡ ꓓꓴ ꓟ ꓕꓱ ꓡꓱ ꓙꓳ ꓥ꓿ ꓠꓲꓹ ꓠꓵ ꓡꓯꓽ ꓘꓳ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓟ ꓬꓲ ꓓꓽ ꓟ ꓟ ꓕꓱ ꓟ ꓥ ꓪ꓿ ꓢ ꓘꓶꓽ ꓬꓲ ꓤꓹ ꓤ ꓢ ꓘꓶꓽ ꓕꓲ ꓘꓶꓽ ꓟ ꓕꓱ ꓠꓬꓲꓽ ꓟ ꓟ ꓕꓱ ꓟ ꓪꓴꓸ ꓓꓵ ꓗꓪ ꓡꓰ ꓐꓯ ꓬꓳ-ꓦ ꓠꓲ ꓐꓯ ꓓꓴ ꓟ ꓠꓵ ꓠꓲꓹ ꓗꓪ ꓫꓱꓽ ꓐꓯ ꓕꓱ ꓡꓱ ꓞꓳ ꓙꓳ ꓚꓱꓹ ꓗꓪ ꓫꓱꓽ ꓬꓳ-ꓦ ꓕꓳ ꓟ ꓗꓪ ꓬꓲ ꓪꓴꓸ ꓕꓯ ꓡꓰ ꓠꓴ ꓪꓽ ꓑ ꓙꓽ ꓢꓲ ꓛꓳ ꓠꓯꓹ ꓟ ꓕꓱ ꓪꓽ ꓠꓬ ꓠꓵ ꓠꓲꓹ ꓚꓱꓹ ꓗꓪ ꓚ ꓠꓯꓹ ꓟ ꓕꓱ ꓪꓽ ꓥ ꓡꓳ꓿ ꓠꓵ ꓠꓲꓹ ꓚꓱꓹ ꓗꓪ ꓚ ꓐꓯ ꓕꓱ ꓗꓪ ꓮꓽ ꓔꓳ ꓓꓵꓽ ꓙ ꓝꓲ ꓥ꓿ ꓠꓵ ꓠꓲꓹ ꓚꓱꓹ ꓗꓪ ꓠꓬꓲꓸ ꓔ ꓟꓽ ꓐꓯ ꓕꓱ ꓗꓪ ꓥ꓿ ꓠꓵ ꓠꓲꓹ ꓚꓱꓹ ꓗꓪ ꓠꓬꓲꓸ ꓔ ꓟꓽ ꓐꓯ꓾ ꓠꓵ ꓠꓲꓹ ꓚꓱꓹ ꓗꓪ ꓬꓲꓼ ꓟꓶ ꓟꓽ ꓐꓯ꓾ ꓬꓲꓼ ꓔ ꓖꓶ ꓟꓽ ꓐꓯ꓾ ꓬꓲꓼ ꓔ ꓖꓶ ꓟꓽ ꓐꓯ꓾ ꓠꓬꓹ ꓖꓶ ꓟꓽ ꓐꓯ꓾ ꓠꓵ ꓠꓲꓹ ꓚꓱꓹ ꓗꓪ ꓦꓰꓼ ꓖꓶ ꓟꓽ ꓐꓯ꓾ ꓦꓰꓼ ꓖꓶ ꓦꓰꓼ ꓠ ꓔ ꓥꓳ꓿ ꓙꓲ ꓚꓱꓹ ꓗꓪ ꓠꓽ ꓕꓶꓻ ꓕꓶ ꓦꓰꓼ ꓠ ꓔ ꓥ꓿ ꓬꓲ-ꓩꓴ-ꓢꓳ ꓕꓳ ꓗꓪ ꓮꓽ ꓙꓵ ꓬꓰ ꓓꓳ ꓡꓰ ꓕꓯ ꓠꓴ ꓠꓬ ꓦꓰꓼ ꓞꓹ ꓐ ꓡ ꓠꓹ ꓟ ꓐꓯ꓿ ꓪꓴꓸ ꓡꓰ ꓖꓳ ꓟ ꓟ ꓕꓲ ꓔꓱꓹ꓾ ꓕꓲ ꓑ ꓐꓯ ꓠꓲꓹ ꓫꓵˍ ꓟ ꓠꓽ ꓠꓲ ꓠꓵꓻ ꓠꓲꓹ ꓚꓱꓹ ꓗꓪ ꓚ ꓐꓯ ꓕꓽ ꓠꓽ ꓠꓲ ꓚ ꓐꓯ ꓕꓽ ꓙ ꓖꓴ ꓫꓱꓽ ꓓꓴ ꓟ ꓔꓯ ꓐꓱ ꓫꓵ꓿ ꓕꓲ ꓠꓬꓲ ꓕꓲ ꓠꓬꓲ ꓬꓰ ꓠꓬꓲˍ ꓟ ꓟꓲꓽ ꓔꓯ ꓐꓱ ꓫꓵ꓿ ꓪꓴꓸ ꓡꓰ ꓠꓲ ꓦꓰꓼ ꓖꓶ ꓟꓽ ꓐꓯˍ ꓢꓷꓸ ꓖꓶ ꓢꓷꓸ ꓦꓰꓼ ꓠꓬꓹ ꓢꓴ ꓕꓱ ꓡꓰ ꓦꓰꓼ ꓠꓬꓹ ꓢꓲ ꓠꓲ ꓢꓷꓸ ꓠꓽ ꓢꓷꓸ ꓔ ꓠꓯ ꓟꓽ ꓬꓲ ꓪꓴꓽ ꓫꓵ꓿ ꓢꓷꓸ ꓠꓽ ꓢꓷꓸ ꓬꓲꓼ ꓟꓶ ꓠꓬꓹ ꓠꓯ ꓥ ꓖꓶ ꓢꓷꓸ ꓪꓴꓽ ꓐꓯˍ ꓬꓲꓼ ꓟꓶ ꓠꓬꓹ ꓟꓽ ꓬꓲ ꓕꓱ ꓠꓬꓲ ꓔ ꓔꓬ ꓥ ꓖꓶ ꓢꓷꓸ ꓠꓯ ꓐꓯˍ ꓮ ꓔꓯ ꓔꓷꓹ ꓖꓶ ꓟꓽ ꓐꓯˍ ꓔꓷꓹ ꓕꓽ ꓠꓽ ꓠꓲ ꓢꓴ ꓐꓱ ꓶ ꓠꓴ ꓮꓸ ꓫꓵ ꓕꓲ ꓫꓵꓽ ꓫꓵꓽ ꓬꓰ ꓟꓸ ꓖꓳ ꓓꓴ ꓖꓶ ꓠꓲ ꓡꓯꓼ ꓖꓳ ꓓꓴ ꓖꓶ ꓟꓽ ꓙꓳ꓿ ꓠꓴ ꓔꓷꓹ ꓔꓷꓹ ꓡꓳꓹ ꓬꓰ ꓪ ꓕꓱ ꓬꓲꓼ ꓔ ꓓꓴ ꓟꓽ ꓙꓳ꓾ ꓠꓬꓲꓸ ꓔ ꓓꓴ ꓟꓽ ꓙꓳ꓾ ꓦꓰꓼ ꓔ ꓓꓴ ꓟꓽ ꓙꓳ꓾ ꓔꓷꓹ ꓟ ꓖꓶ ꓟꓽ ꓙꓳ ꓟ ꓠꓽ ꓮꓸ ꓫꓵ ꓥ꓿ ꓠꓵꓻ ꓠꓲꓹ ꓚꓱꓹ ꓗꓪ ꓚ ꓕꓯ ꓠꓬ ꓙ ꓫꓱꓽˍ ꓕꓯ ꓠꓬ ꓢꓴ ꓐꓱ ꓶ ꓥ ꓟ ꓑꓶꓸ ꓓꓴ ꓢꓴ ꓔꓯ ꓟꓳꓸ ꓟꓳꓸ ꓖꓶ ꓠꓹ ꓟ ꓥ ꓟ ꓑꓶꓸ ꓓꓴ ꓠꓲ ꓕꓲ ꓠꓬꓲ ꓡꓰ ꓕꓲ ꓠꓬꓲ ꓞꓳ ꓙꓳ ꓚꓱꓹ ꓗꓪ ꓠꓽ ꓮꓽ ꓜ ꓜ ꓕꓱ ꓡꓱ ꓞꓳ ꓙꓳ ꓢꓲ ꓠꓲ ꓢꓴ ꓔꓯ ꓟꓽ ꓟꓲ ꓡꓰ ꓠ ꓬꓲ ꓠꓹ ꓔꓳ ꓫꓵꓽ ꓟꓲ ꓥ ꓐꓷ ꓐꓰ ꓕꓱ ꓡꓱ ꓡꓳꓸ ꓓꓳ ꓡ ꓥ꓿ ꓚ ꓐꓯ ꓥ꓾ ꓫꓱꓽ ꓙ ꓫꓱꓽ ꓐꓯ ꓟ ꓢ ꓘꓶꓽ ꓕꓲ ꓖꓶ ꓓꓽ ꓟ ꓗꓪ ꓟꓽ ꓔꓱꓹ ꓢꓴ ꓔꓯ ꓤ ꓟꓳ ꓐꓯ ꓢꓲ ꓫꓵꓽ ꓝꓲꓸ ꓗꓪ ꓕꓲ ꓟ ꓐꓯ꓿ ꓢ ꓘꓶꓽ ꓕꓲ ꓘꓶꓽ ꓮ ꓡꓲ ꓐꓯ ꓐꓯ ꓕꓯ ꓠꓬ ꓬꓰ-ꓢꓴ ꓠꓬ ꓧꓪꓽ ꓗꓳ ꓓꓱꓽ ꓗꓪ ꓡ ꓗꓷ ꓟ ꓔꓯ ꓟꓽ ꓣꓷꓠꓸ ꓟ ꓗꓶꓸ ꓢꓴ ꓮꓽ ꓟꓬꓹ ꓓꓳ ꓡ ꓡꓳ꓿ ꓕꓱ ꓡꓱ ꓡꓳ ꓫꓵꓽ ꓡ ꓞꓳ ꓠꓬ ꓞꓳ ꓗꓶꓸ ꓥ ꓢꓲ ꓙꓲ-ꓢꓴ ꓔꓯ ꓔꓳꓹ ꓢꓴ ꓥ ꓡꓳ꓿ ꓔꓱꓹˍ ꓟ ꓔꓯ ꓔꓳꓹ ꓢꓴˍ ꓟꓲ ꓐꓯ ꓓꓻ ꓥꓳ꓿ ꓥ ꓔꓱꓹˍ ꓟ ꓔꓱꓹ ꓔꓱꓹ ꓚꓵˍ ꓟ ꓔꓯ ꓬꓰ-ꓢꓴ ꓠꓬ ꓔꓱꓹˍ ꓟ ꓥ ꓟ ꓑꓶꓸ ꓓꓴ ꓧꓪꓽ ꓗꓳ ꓓꓱꓽ ꓗꓪ ꓑꓲꓹ ꓟꓽ ꓡ ꓡꓯ ꓕꓲ ꓫꓵꓽ ꓞꓲ ꓗꓪ ꓐꓯ꓿ ꓠꓴ ꓪꓽ ꓫꓵꓽ ꓑꓶꓸ ꓓꓴ ꓠꓵꓻ ꓠꓲꓹ ꓚꓱꓹ ꓗꓪ ꓫꓱꓽ ꓚ ꓔꓱꓹˍ ꓟ ꓗꓪ ꓞꓳ ꓙꓳ ꓠꓯꓹ ꓡ ꓐꓯ ꓕꓯ ꓬꓲ ꓓꓽ ꓟ ꓬꓲ ꓑꓶꓸ ꓟ ꓕꓲ ꓗꓪ ꓟꓸ ꓖꓶ ꓡ꓿ ꓮ ꓡꓲꓳ ꓐꓯ ꓠꓬ ꓐꓯ ꓕꓯ ꓠꓽ ꓠꓲ ꓮꓽ ꓢꓳꓸ ꓐꓯ ꓗꓷ ꓟ ꓕꓲ ꓠꓬ ꓫꓵꓽ ꓠꓴ ꓪꓽ ꓬꓰ ꓠ ꓔ ꓓꓴ ꓬꓲ ꓑꓶꓸ ꓟ ꓠꓽ ꓠꓲ ꓕꓱ ꓕꓲ ꓫꓵꓽ ꓑꓶꓸ ꓓꓴ ꓟ ꓥ꓿ ꓕꓱ ꓕꓲ ꓔ ꓟ ꓥ ꓟꓲ ꓠꓯ ꓗꓪ ꓕꓲ ꓫꓵꓽ ꓓꓳ ꓡ ꓠꓬꓹ ꓟꓽ ꓐꓱ ꓫꓵꓽ꓿ ꓮ ꓡꓲꓳ ꓐꓯ ꓠꓬ ꓟꓲ ꓠꓯ ꓗꓪ ꓬꓰ-ꓢꓴ ꓙꓲ-ꓢꓴ ꓠꓬ ꓧꓪꓽ ꓗꓳ ꓓꓱꓽ ꓗꓪ ꓡ ꓗꓷ ꓟ ꓔꓯ ꓟꓽ ꓣꓷꓠꓸ ꓟ ꓗꓶꓸ ꓢꓴ ꓮꓽ ꓟꓬꓹ ꓓꓳ ꓡꓳ꓿ ꓕꓱ ꓡꓱ ꓡꓳ ꓫꓵꓽ ꓡ ꓞꓳ ꓠꓬ ꓞꓳ ꓗꓶꓸ ꓥ ꓢꓲ ꓙꓲ-ꓢꓴ ꓔꓯ ꓔꓳꓹ ꓢꓴ ꓥ ꓡꓳ꓿ ꓬꓰ-ꓢꓴ ꓠꓬ ꓧꓪꓽ ꓗꓳ ꓓꓱꓽ ꓗꓪ ꓡ ꓐꓯ ꓓꓴ ꓟ ꓠꓽ ꓪꓴ-ꓢ ꓬꓲ ꓤ ꓡꓰ ꓦꓵꓻ ꓡ ꓠꓹ꓾ ꓤ ꓟꓶ ꓡꓯꓸ ꓚꓵ ꓤ ꓡꓰ ꓦꓵꓻ ꓡ ꓠꓹ ꓮꓽ ꓔꓳ ꓚ ꓟꓲꓽ ꓬꓰ ꓓꓴ ꓟ ꓮꓽ ꓠꓱ ꓟ ꓦ ꓡꓱ ꓢꓴ ꓐꓴ ꓠꓲ ꓮꓸ ꓫꓵ ꓔꓯ ꓟꓽ ꓦ ꓡꓱ ꓢꓲ ꓠꓲ ꓮꓸ ꓫꓵ ꓔꓯ ꓦ ꓡꓱ ꓓꓴ ꓟꓽ ꓙꓳ ꓢꓲ ꓠꓲ ꓦ ꓡꓱ ꓚꓱꓹ ꓫꓵꓽ ꓕꓲ ꓟ ꓫꓬꓹ ꓗ ꓡꓯ ꓐꓯ ꓢꓲ ꓕꓲ ꓡꓰ ꓪꓽ ꓖꓪꓽ ꓙꓱꓽ ꓧꓳꓽ ꓢꓲ ꓣꓳ ꓫꓬꓹ ꓓꓴ ꓟ ꓖꓯ ꓕꓯ ꓪꓴꓸ ꓡꓰ ꓟꓸ ꓛꓬ ꓢꓴ ꓟ ꓔꓯ ꓠꓽ ꓠꓲ ꓠꓴ ꓦ ꓡꓱ ꓐꓳ ꓫꓵ ꓔꓯ ꓥꓳ ꓐꓯ꓿ ꓬꓲ ꓡꓰ ꓮꓽ ꓠꓱ ꓕꓯ ꓠꓬ ꓖꓳ ꓡꓱ ꓐꓯ ꓬꓰ-ꓢꓴ ꓠꓬ ꓟꓸ ꓦꓬꓼ ꓠꓬꓲ ꓪꓰ ꓬꓲ ꓢꓯꓸ ꓠꓬ ꓟꓽ ꓢꓯꓸ ꓔꓬ ꓪꓴꓸ ꓐꓯ ꓠꓴ ꓮ ꓡꓲ ꓢꓲ ꓢꓷꓸ ꓢꓷꓸ ꓥ ꓟꓽ ꓢꓷꓸ ꓟꓽ ꓢꓷꓸ ꓠꓯ ꓐꓯ ꓪꓴꓸ ꓕꓱ ꓪꓴꓸ ꓡꓰ ꓖꓶ ꓣꓳ ꓠꓽ ꓠꓲ ꓬꓲ ꓠꓲ ꓟꓸ ꓛꓬ ꓘꓶꓽ ꓟ ꓔꓯ ꓠꓽ ꓠꓲ ꓚ ꓤ ꓫꓵ꓾ ꓟꓸ ꓛꓬ ꓘꓶꓽ ꓔꓯ ꓠꓽ ꓠꓲ ꓦ ꓡꓱ ꓐꓳ ꓫꓵ꓿ ꓚꓵ ꓚꓵ ꓥ ꓓꓴ ꓟ ꓔꓯ ꓠꓽ ꓠꓲ ꓟꓽ ꓟꓲ ꓠ ꓠꓬꓲ ꓟꓽ ꓟꓲ ꓢꓳ꓿ ꓬꓲꓼ ꓤ ꓠꓬꓲ ꓤ ꓐꓴ ꓔꓱꓹˍ ꓟ ꓔꓯ ꓠꓴ ꓢꓷꓸ ꓠꓹ ꓟ ꓠꓬ ꓠꓴ ꓟꓲ ꓠꓽ ꓔ꓿ ꓢꓴ ꓠꓲ ꓐꓯ ꓛꓬ ꓔ ꓪꓳ ꓫꓵꓽ ꓙꓳˍ ꓥ ꓐꓯ ꓠꓽ ꓠꓲ ꓠꓴ ꓚꓲ ꓛꓬ ꓥ ꓟ ꓥ ꓐꓯ ꓓꓴ ꓟ ꓠꓴ ꓧꓪ ꓟꓲ ꓧꓪ ꓟꓲ ꓢꓴ ꓬꓰ ꓡꓯ꓿ ꓐꓲ-ꓡꓲ-ꓬ ꓘꓴ ꓜꓲ ꓞꓳ ꓔꓯ ꓔꓯ ꓢꓳ ꓡꓯ ꓐꓰ ꓥꓪ ꓕꓱ ꓡꓱ ꓢꓯꓼ ꓖꓶ ꓠꓲꓹ ꓫꓵˍ꓿ ꓕꓱ ꓟꓬ ꓫꓵꓽ ꓟ ꓒꓳ-ꓡꓳ ꓠꓲ ꓟꓸ ꓡ ꓕꓯ ꓮ ꓐꓶ ꓥ ꓥ ꓢꓶ ꓟꓽ ꓥ ꓥ ꓢꓶ ꓐꓯ ꓢꓲ ཙꓲ ꓓꓴ ꓕꓳ 16 ꓕꓱ ꓗꓪ ꓡꓰ ꓐꓯˍ꓾ ꓐꓲ-ꓡꓲ-ꓬ ꓘꓴ ꓜꓲ ꓞꓳ ꓠꓬ ꓕꓲ-ꓢ-ꓡꓳ-ꓠꓲ-ꓬ ꓢꓴ ꓢꓲ ꓟꓽ ꓞꓲ ꓠꓲꓹ ꓒꓵꓽ ꓠꓲꓹ ꓡꓱˍ ꓡꓳ ꓮꓸ ꓫꓵ ꓑꓶꓸ ꓓꓴ꓿ ꓕꓱ ꓟꓬ ꓜꓲꓽ ꓟ ꓒꓳ-ꓡꓳ ꓠꓲꓹ ꓟꓸ ꓓꓴ ꓟ ꓬꓰ-ꓢꓴ ꓟꓸ ꓟꓲ ꓟꓸ ꓡ ꓕꓯ ꓮ ꓐꓶ ꓥ ꓥ ꓢꓶ ꓐꓯ ꓚꓵ ꓚꓵ ꓟꓷꓽ ꓠꓷꓹ ꓝꓸ ꓘꓶꓽ ꓐꓲ ꓡ ꓓꓴ ꓟ ꓥ ꓐꓯ ꓠꓲ ꓖꓼ ꓧꓪ ꓟꓲ ꓓꓴ ꓟ ꓚꓲ ꓛꓬ ꓢꓷꓸ ꓡꓰ ꓠꓹ ꓟ ꓠꓽ ꓠꓲ ꓚꓲ ꓛꓬ ꓟꓲ ꓮꓽ ꓫꓵ ꓬꓲ ꓪꓽ ꓕꓳ ꓶ ꓢꓷꓸ ꓢꓴ ꓥ ꓟ ꓑꓶꓸ ꓓꓴ ꓟꓲ ꓖꓶ ꓟꓲ ꓐ ꓡ꓿ ꓠꓬꓲꓸ ꓠꓬꓲ ꓣꓳ ꓦꓬꓼ ꓠꓬꓲ ꓗꓪ ꓟꓲ ꓐ ꓡ ꓥ꓿ ꓠꓴ ꓦꓲ ꓢꓲ ꓟ ꓟ ꓠꓽ ꓠꓱꓸ ꓐꓯꓼ ꓢꓴ ꓔ ꓔꓲ ꓟꓳꓻ ꓓꓳ ꓜꓶꓽ ꓢꓲ ꓖꓰ ꓚꓳꓸ ꓫꓵꓽ ꓟꓳˍ ꓟ ꓐꓯ ꓠꓴ ꓔꓯ ꓟꓸ ꓛꓲ ꓡ ꓕꓽ ꓠꓴ ꓚ ꓐꓯ꓾ ꓠꓴ ꓮ ꓡꓲ ꓬꓰ ꓐꓯ꓿ ꓠꓴ ꓦꓲ ꓢꓲ ꓒꓽ ꓟ ꓠꓽ ꓖꓪ ꓖꓪ ꓤ ꓟꓶ ꓡꓯꓸ ꓧꓳꓽ ꓚꓳꓸ ꓠꓬꓲ ꓫꓵꓽ ꓥ ꓟꓳˍ ꓟ ꓥ ꓐꓯ ꓢꓲ ꓠꓴ ꓦꓲ ꓢꓲ ꓟ ꓟ ꓔꓯ ꓐꓯ ꓡ ꓕꓯ ꓦꓲ ꓢꓲ ꓟ ꓟ ꓠꓽ ꓠꓬ ꓦꓯꓸ ꓟꓶ ꓘꓶꓽ ꓠꓽ ꓡꓰ ꓐꓯˍ꓿ ꓠꓬ ꓙꓵꓽ ꓤ ꓠꓬ ꓙꓵꓽ ꓮ ꓐꓶ ꓥ ꓦꓲ ꓢꓲ ꓒꓽ ꓕꓱ ꓟ꓾ ꓮ ꓐꓶ ꓥ ꓦꓲ ꓢꓲ ꓟ ꓕꓱ ꓟ ꓢꓴ ꓔ ꓔꓲ ꓪꓴꓸ ꓡꓰ ꓟꓳꓻ ꓓꓳ ꓢꓯꓼ ꓤ ꓗꓪ ꓖꓰ ꓚꓳ ꓠꓬ ꓕꓲ ꓕꓪ ꓦ ꓡꓱ ꓟꓽ ꓐꓳ ꓟ ꓬꓲ ꓫꓵꓸ ꓟ ꓠꓴ ꓠꓯꓸꓼ ꓗꓪ ꓠꓬ ꓕꓲ ꓠꓬ ꓔꓶ ꓢ ꓪꓴ ꓫꓵꓽ ꓟꓽ ꓥ ꓡ꓿ ꓪꓴꓸ ꓡꓰ ꓠꓲ ꓕꓲ ꓕꓶꓻ ꓕꓯ ꓫꓵꓽ ꓔꓯ ꓕꓽ ꓙꓵꓻ ꓐꓱ ꓫꓵꓽ ꓣꓳ ꓘꓴꓽ ꓗꓪ ꓡꓰ ꓕꓲ ꓦꓲ ꓡ ꓞꓳ ꓔꓯ ꓕꓱ ꓡꓰ ꓟꓸ ꓒꓬꓹ ꓠꓹ ꓟ ꓐꓱ ꓬꓲ ꓢ ꓕꓯ ꓙꓵꓻ ꓚꓱꓹ ꓔꓯ ꓥ ꓟꓲ ꓕꓱ ꓡꓰ ꓟꓸ ꓛꓲ ꓠꓹ ꓟ ꓗꓪ ꓖꓶ ꓠꓲ ꓟꓽ ꓢ ꓕꓽ ꓐꓯ꓿ ꓪꓴꓸ ꓡꓰ ꓟꓸ ꓛꓬ ꓢꓴ ꓡ ꓕꓯ ꓠꓴ ꓔꓯ ꓟꓽ ꓓꓳꓽ ꓡꓰ ꓝꓲ ꓠꓹ ꓟ ꓬꓲ ꓚꓱꓹ ꓠꓴ ꓢꓲ ꓠꓽ ꓔ꓿ ꓠꓴ ꓢꓷꓸ ꓔ ꓓꓴ ꓟ ꓪꓴ-ꓢ ꓐꓯ ꓘꓶꓽ ꓗꓪ ꓙꓳˍ ꓓꓴ ꓟ ꓔꓯ ꓠꓴ ꓦ ꓡꓱ ꓐꓳˍ꓿ 2000 ꓘꓳꓼ ꓡꓳꓹ ꓡ ꓓꓴ ꓟ ꓝꓲ ꓓꓴ ꓐꓴ ꓔꓯ ꓠꓽ ꓬꓰ-ꓢꓴ ꓟꓲ ꓑꓶꓸ ꓓꓴ ꓫꓵꓻ ꓗꓪ ꓛꓲ ꓢꓰꓼ ꓩꓴ ꓗꓷ ꓗꓪ ꓛꓲ ꓕꓲ ꓣꓳ ꓡꓰ ꓒꓳꓹ ꓫꓵꓽ ꓟꓽ ꓙꓳ꓿ ꓢꓴ ꓠꓽ ꓬꓲ ꓪꓽ ꓙꓵꓻ ꓚꓱꓹ ꓑꓶꓸ ꓓꓴ ꓡꓯꓼ ꓐꓳ ꓔꓶꓸ ꓓꓴ ꓗꓪ ꓔꓲ ꓢꓲ ꓔꓯ ꓡꓯꓼ ꓥꓪ ꓢꓲ ꓡꓯꓼ ꓐꓳ ꓔꓶꓸ ꓓꓴ ꓗꓪ ꓕꓯ ꓡꓰ ꓬꓰ-ꓢꓴ ꓟꓽ ꓡ ꓠꓽ ꓬꓲ ꓟꓽ ꓐꓯ꓾ ꓬꓰ-ꓢꓴ ꓟꓽ ꓢꓯꓸ ꓬꓲꓼ ꓡ ꓬꓲ ꓪꓽ ꓟꓽ ꓐꓯ꓿ ꓮꓽ ꓔꓳ ꓐꓱ ꓫꓬ ꓟ ꓥꓪ ꓠꓴꓽ ꓠꓲ ꓮꓽ ꓔꓳ ꓚꓰꓼ ꓦꓳ ꓫꓬ ꓓꓴ ꓟ ꓕꓲ ꓣꓳ ꓡꓰ ꓠꓲ ꓟꓽ ꓐꓯ꓿ ꓮ ꓟꓶ ꓢꓲ ꓠꓲ ꓟꓸ ꓛꓬ ꓢꓴ ꓡ ꓕꓯ ꓮꓸ ꓫꓵ ꓑꓶꓸ ꓓꓴ ꓙꓲ ꓤ ꓫꓵꓽ ꓥ ꓐꓱ ꓫꓵ꓿ ꓬꓲ ꓪꓽ ꓙꓵꓻ ꓚꓱꓹ ꓑꓶꓸ ꓓꓴ ꓠꓽ ꓒꓴ ꓖꓶ ꓤ ꓕꓯ ꓠꓽ ꓮꓸ ꓫꓵ ꓖꓶ ꓥꓳ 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 ꓐꓯ ꓘꓴ ꓔ ꓥ꓿ ꓒꓴ ꓟ ꓟꓽ ꓖꓶ ꓠꓽ ꓬꓲ ꓕꓯ ꓠꓽ ꓠꓲ ꓒꓴ ꓡꓰ ꓟꓽ ꓖꓴ ꓡꓳ ꓫꓵꓽ ꓠꓬ ꓬꓲ ꓐꓯ ꓓꓴ ꓟ ꓖꓶ ꓟꓽ ꓐꓯ ꓗꓹ ꓐꓯ ꓕꓯ ꓒꓳꓹ ꓞꓳꓹ ꓚꓰꓼ ꓥ꓿ ꓠꓴ ꓧꓪꓽ ꓗꓳ ꓓꓱꓽ ꓗꓪ ꓫꓸ ꓙꓵ ꓡ ꓕꓽ ꓡꓰ ꓚꓵ ꓚꓵ ꓔꓲ ꓟꓽ ꓥ ꓐꓯ ꓠꓽ ꓮꓽ ꓔꓳ ꓐꓯ ꓫꓬꓹ ꓓꓴ ꓟ ꓮꓽ ꓔꓳ ꓐꓯ ꓫꓬꓹ ꓓꓴ ꓟ ꓥꓪ ꓠꓴ ꓬꓰ-ꓢꓴ ꓔꓯ ꓟꓽ ꓣꓷꓠꓸ ꓖꓶ ꓓ ꓥ ꓕꓱ ꓒꓳꓹ ꓡ ꓓꓴ ꓕꓲ ꓣꓳ ꓣꓳ ꓔꓲ ꓠꓽ ꓕꓲ ꓣꓳ ꓡꓰ ꓟꓽ ꓒꓳꓹ ꓡ꓿ ꓡꓽ ꓢꓯꓹ ꓟ ꓠꓲ ꓘꓳꓼ ꓢꓯꓼ ꓥ ꓟꓲ ꓪꓴꓻ ꓒ ꓟ ꓠꓲ ꓚꓵꓹ ꓧꓼ ꓤ ꓥ ꓟꓲ ꓮꓸ ꓠꓽ ꓗꓴꓸ ꓟ ꓠꓲ ꓘꓳꓼ ꓫꓵꓽ ꓥ ꓟꓲ ꓕꓲ ꓣꓳ ꓡꓰ ꓟꓽ ꓒꓳꓹ꓿ ꓟꓽ ꓒꓳꓹ ꓓꓴ ꓟ ꓔꓯ ꓮꓽ ꓬꓲ ꓢꓲ ꓠꓲ ꓟꓯꓼ ꓒ ꓪꓴꓽ ꓡꓰ ꓠꓲ ꓒꓳꓹ ꓡ ꓢꓴ ꓡꓰ ꓠꓲ ꓔꓴ ꓔꓴ ꓟꓶ ꓟꓶ ꓢꓯꓹ ꓢꓯꓹ ꓶꓼ ꓓꓳ ꓫꓴꓹ ꓓꓳ ꓕꓱ ꓟ ꓕꓲ ꓟꓲ ꓠꓯ ꓡꓱꓸ ꓗꓪ ꓛꓱꓼ ꓓꓴ ꓟ ꓠꓽ ꓙꓲ-ꓢꓴ ꓔꓱꓹ ꓚꓵˍ ꓟ ꓕꓱ ꓟ ꓐꓱ ꓗꓪ ꓗꓸ ꓗꓸ ꓦꓰꓼ ꓢꓴ ꓫꓵꓻ ꓗꓪ ꓛꓲ ꓦꓰꓼ ꓐ ꓡ ꓟ ꓑꓶꓸ ꓓꓴ ꓠꓲ ꓕꓲ ꓟꓲ ꓠꓯ ꓡꓱꓸ ꓗꓪ ꓛꓱꓼ ꓓꓴ ꓟ ꓥꓳ꓿ ꓠꓬꓲꓸ ꓠꓬꓲ ꓠꓴ ꓡꓰ ꓪꓴꓸ ꓡꓱ ꓫꓵ ꓕꓲ ꓣꓳ ꓥ ꓪꓯꓼ ꓟꓽ ꓔꓱꓹ ꓟ ꓟꓸ ꓡ ꓟ ꓕꓱ ꓡꓱ ꓫꓬꓼ ꓘꓶꓸ ꓙꓳˍ ꓥ ꓕꓱ ꓡꓱ ꓐꓯˍ꓿ ꓕꓱ ꓟ ꓑꓶꓸ ꓓꓴ ꓠꓵꓻ ꓠꓲꓹ ꓚꓱꓹ ꓗꓪ ꓚ ꓔꓱꓹ ꓚꓵˍ ꓟ ꓗꓪ ꓗ ꓗꓽ ꓣꓳ ꓕꓶꓻ ꓔ ꓙ ꓫꓱꓽ ꓚꓱꓹ ꓗꓪ ꓬꓲ ꓧ ꓔꓱꓹˍ ꓟ ꓗꓪ ꓫꓱꓽ ꓮ ꓡꓱ ꓐꓯ ꓠꓬ ꓟꓸ ꓛꓬ ꓢꓴ ꓙꓳˍ ꓥ꓿ ꓫꓵꓽ ꓝꓲꓸ ꓟ ꓡꓳꓹ ꓢꓲ ꓦꓰꓼ ꓝꓲꓸ ꓟ ꓗꓪ ꓡꓰ ꓐꓯ ꓮꓽ ꓘꓶꓸ ꓔꓯ ꓟ ꓖꓶ ꓙꓽ ꓫꓸ ꓓꓴ ꓕꓲ ꓘꓶꓽ ꓢꓯꓼ ꓟꓬ ꓟꓶˍ ꓕꓽ ꓒꓲꓼ ꓬꓰ ꓟꓽ ꓓ ꓥ ꓕꓽ ꓥꓪ ꓖꓶ ꓚꓵ ꓚꓵ ꓢꓯꓼ ꓟꓬ ꓝꓸ ꓟꓶ ꓢꓴ ꓥ ꓕꓽ ꓒꓲꓼ ꓬꓰ ꓟꓽ ꓓ ꓟ ꓥꓪ ꓖꓶ ꓙꓵꓻꓳ꓿ ꓳ ꓡꓱ ꓖꓶ ꓥꓪ ꓠꓽ ꓢꓯꓼ ꓟꓬ ꓒꓲꓼ ꓬꓰ ꓟꓽ ꓓ ꓪ ꓫꓬꓼ ꓠꓬ ꓮꓸ ꓫꓵ ꓝꓴꓲ ꓖꓶ ꓬꓰ ꓓꓰ ꓥꓪ ꓐꓯ ꓓꓴ ꓕꓲ ꓫꓵꓽ ꓟ ꓠꓽ ꓠꓲ ꓢꓯꓼ ꓟꓬ ꓟꓽ ꓟꓶ ꓢꓴ ꓢꓴ ꓕꓲ ꓡꓰ ꓫꓸ ꓕꓱˍ ꓥ꓿ ꓥ ꓥ ꓡꓳ ꓡꓳ ꓐꓯ ꓥꓳ꓿ ꓢꓯꓼ ꓟꓬ ꓟꓽ ꓟꓶ ꓢꓴ ꓕꓲ ꓜꓴꓽ ꓟ ꓟꓸ ꓟꓲ ꓕꓱ ꓡꓱ ꓟ ꓥ꓿ ꓟꓽ ꓔꓱꓹ ꓟ ꓟꓸ ꓒ ꓥ ꓕꓱ ꓟ ꓮꓸ ꓫꓵ ꓟꓵꓽ ꓗꓪ ꓐꓯ ꓡꓰ ꓐꓯ ꓣꓳ ꓡꓰ ꓢꓴ ꓔꓬ ꓟꓵꓽ ꓮꓽ ꓙꓵ ꓗꓪ ꓚ ꓛꓲ ꓬꓲ ꓝꓲ ꓢꓲꓽ ꓫꓬ ꓕꓳ ꓔꓯ ꓔꓳꓹ ꓢꓲ ꓚ ꓟ ꓠꓬ ꓕꓱ ꓟ ꓥ ꓫꓵ꓿ ꓢꓯꓼ ꓟꓬ ꓒꓲꓼ ꓬꓰ ꓟꓽ ꓓ ꓥꓪ ꓖꓶ ꓢꓯꓼ ꓟꓬ ꓟꓽ ꓒꓲꓼ ꓬꓰ ꓟ ꓔꓯ ꓙꓵꓻ ꓥꓳ ꓡꓯ ꓐꓯ꓿ ꓳ ꓡꓱ ꓥ ꓟꓲ ꓢꓯꓼ ꓟꓬ ꓒꓲꓼ ꓡꓰ ꓠꓹ ꓟ ꓠꓽ ꓠꓲ ꓕꓱ ꓥꓪ ꓐꓳ ꓗꓸ ꓕꓱ ꓟ ꓔꓯ ꓔꓯ ꓠꓲ ꓟꓸ ꓐ ꓣ ꓠꓲ ꓕꓱ ꓟ ꓬꓲ ꓐꓳ ꓗꓸ ꓟ ꓒꓲꓼ ꓣꓳ ꓙꓳ ꓐꓯ ꓕꓯ ꓒꓲꓼ ꓬꓰ ꓔ ꓙꓳ ꓧꓪ ꓠꓲ ꓢꓲ ꓒꓲꓼ ꓬꓰ ꓠꓹ ꓥ꓿ ꓐꓳ ꓗꓸ ꓡꓰ ꓟꓽ ꓙꓳ ꓢ ꓡꓰ ꓒꓲꓼ ꓬꓰ ꓠꓹ ꓐꓯ ꓫꓵ꓿ ꓢꓯꓼ ꓟꓬ ꓒꓲꓼ ꓬꓰ ꓟꓽ ꓓ ꓐꓯ ꓢ ꓕꓲ ꓜꓴ ꓟ ꓮꓸ ꓫꓵ ꓖꓶ ꓬꓰ ꓓ ꓐꓯ ꓢ ꓢꓯꓼ ꓟꓬ ꓡꓰ ꓟꓽ ꓙꓳ ꓢ ꓢꓲ ꓠꓲ ꓮ ꓡꓲ ꓒꓲꓼ ꓬꓰ ꓠꓹ ꓐꓯ꓿ ꓬꓲ ꓔꓯ ꓟ ꓒꓲꓼ ꓬꓰ ꓟꓽ ꓓ ꓐꓯ ꓓꓴ ꓟ ꓥ ꓙꓵꓽ ꓥꓳ꓿ ꓮꓸ ꓫꓵ ꓑꓶꓸ ꓓꓴ ꓢꓯꓼ ꓟꓬ ꓗꓪ ꓖꓰ ꓠ ꓔ ꓢꓴ ꓕꓲ ꓜꓴ ꓟ ꓥꓳ꓿ ꓢꓯꓼ ꓟꓬ ꓙꓳ ꓡꓰ ꓕꓯ ꓠꓬ ꓠꓴ ꓬꓰ-ꓢꓴ ꓔꓯ ꓛꓳ ꓫꓱꓽ ꓔꓬ ꓕꓯ ꓠꓬ ꓔꓱꓹ ꓚꓵˍ ꓟ ꓠꓯꓸꓼ ꓗꓪ ꓙ ꓫꓱꓽ ꓔꓬ ꓕꓯ ꓠꓬ ꓠꓴ ꓔꓯ ꓟ ꓟꓽ ꓒꓲꓼ ꓡꓰ꓿ ꓟꓽ ꓒꓲꓼ ꓡꓰ ꓠꓹ ꓟ ꓢꓲꓽ ꓫꓬ ꓟ ꓦ ꓔꓯ ꓠꓴ ꓠ ꓡꓳꓸ ꓔꓬ ꓟ ꓑꓶꓸ ꓓꓴ ꓠꓴ ꓔꓬ ꓕꓶˍ ꓟ ꓠꓬ ꓕꓱ ꓟ ꓮꓳ ꓘꓰ ꓥꓳ꓿ ꓣꓳ ꓮꓽ ꓙꓵ ꓕꓱ ꓟ ꓔꓯ ꓙꓵꓽˍ ꓥ꓿ ꓬꓲ ꓪꓽ ꓡꓰ ꓙꓵꓽ ꓫꓵꓽ ꓟ ꓥ꓿ ꓳ ꓡꓱ ꓟꓲ ꓬꓲ ꓪꓽ ꓔꓯ ꓬꓲ ꓐꓶꓹ ꓕꓲ ꓔꓱꓹ ꓔꓶꓹ ꓘꓱꓻ ꓙꓰ ꓓꓴ ꓟ ꓟꓸ ꓟꓲ ꓟꓸ ꓫꓵꓽ ꓥ꓿ ꓮꓸ ꓫꓵ ꓥ ꓐꓯ ꓦꓰꓼ ꓞꓲ ꓟ ꓔꓯ ꓔꓱꓹ ꓠꓬꓲ ꓡꓰ ꓥ꓿ ꓢꓯꓼ ꓟꓬ ꓔꓯ ꓟꓳꓸ ꓬꓲ ꓟꓽ ꓐꓯ ꓢꓲ ꓢꓯꓼ ꓟꓬ ꓙꓳ ꓢꓴ ꓢꓯꓼ ꓟꓬ ꓝꓸ ꓟꓶ ꓢꓴ ꓔꓯ ꓟꓳꓸ ꓐꓯ ꓠꓬꓲ ꓪꓴꓽ ꓫꓵ꓿ ꓮꓸ ꓫꓵ ꓕꓲ ꓟ ꓐꓯˍ꓿ ꓣꓳ ꓬꓰ ꓗꓷ ꓟ ꓟꓲꓽ ꓬꓲ ꓖꓳꓽ ꓟꓽ ꓗꓷ ꓡꓰ ꓡꓰ꓿ ꓮ ꓡꓲ ꓐꓯ ꓞꓲ ꓣꓳ ꓬꓰ ꓗꓷ ꓟ ꓟꓲꓽ ꓬꓲ ꓖꓳꓽ ꓗꓷ ꓡꓰ ꓠꓹ꓿ 1 ꓘꓳ ꓡꓱ ꓕꓳ ꓕꓳ 15 ꓕꓱ 58 ꓝꓲ ꓗꓪ ꓡꓰ ꓐꓯ꓾ ꓠꓴ ꓪꓽ ꓢꓯꓼ ꓕꓵꓼ ꓶꓻ ꓧꓶˍ ꓟ ꓕꓱ ꓟ ꓬꓲ ꓖꓳꓽ ꓟꓽ ꓥ ꓐꓯꓳ ꓫꓵꓽ꓾ ꓠꓲꓹ ꓟ ꓕꓽ ꓙꓬ ꓐꓯꓳ ꓫꓵꓽ꓾ ꓬꓲ ꓖꓳꓽ ꓟꓽ ꓗꓷ ꓡꓰ ꓐꓯꓳ ꓫꓵꓽ꓿ ꓕꓱ ꓗꓪ ꓠꓽ ꓠꓲ ꓢꓯꓼ ꓕꓵꓼ ꓗꓷ ꓟ ꓬꓲ ꓖꓳꓽ ꓟꓽ ꓗꓷ ꓡꓰ ꓠꓹ ꓟ ꓡꓯꓼ ꓫꓴ ꓒ ꓐꓲ ꓐꓲ ꓟꓶ ꓠꓹ ꓟ ꓠꓴ ꓪꓽ ꓢꓯꓼ ꓕꓵꓼ ꓐꓯˍ꓿ ꓠꓴ ꓪꓽ ꓢꓯꓼ ꓕꓵꓼ ꓐꓯˍ ꓪꓴ-ꓢ ꓠꓲ ꓢꓯꓼ ꓕꓵꓼˍ ꓟꓽ ꓐꓯˍ ꓕꓲ ꓬꓲ ꓩꓴ ꓟ ꓢꓯꓼ ꓟꓬ ꓟꓶ ꓓꓳ ꓡꓰ ꓢꓴ ꓠꓬ ꓟꓲꓽ ꓬꓰˍ ꓟ ꓙꓲˍ ꓟ ꓟꓲꓽ ꓬꓰˍ ꓟ ꓗꓪ ꓡꓯꓼ ꓫꓴ ꓮꓽ ꓟꓬꓸ ꓠꓴ ꓐꓱ ꓫꓸ ꓦ ꓫꓵꓽ ꓠꓬꓲ ꓗꓪ ꓫꓱ ꓤ ꓟ ꓟꓲꓽ ꓠꓵ ꓠꓲꓹ ꓟꓲꓽ ꓮꓽ ꓙꓵ ꓕꓲ ꓣꓳ ꓛꓳꓽ ꓕꓲ ꓣꓳ ꓘꓶꓸ ꓖꓶ ꓖꓳ ꓔꓴ ꓡꓯꓽ ꓘꓳˍ ꓟ ꓟꓲꓽ ꓮꓽ ꓙꓵ ꓠꓬ ꓡꓯꓼ ꓫꓴ ꓟꓽ ꓒꓲꓼ ꓡꓰ꓿ ꓮꓸ ꓙꓵ ꓕꓲ ꓗꓶꓸ ꓟ ꓡꓰ ꓡꓯꓼ ꓫꓴ ꓟꓽ ꓒꓲꓼ ꓡꓰ꓿ ꓢꓲ ꓒꓽ ꓬꓰ-ꓢꓴ ꓙ ꓟꓳ ꓘꓶꓽ ꓙꓳˍ꓿ ꓖꓳ ꓡꓱ ꓥ ꓟꓲ ꓡꓯꓼ ꓫꓴ ꓪꓴꓸ ꓟꓬ ꓟ ꓙꓵꓽ ꓠꓴ ꓧꓪ ꓒꓵꓽ ꓦ ꓪ꓿ ꓳ ꓡꓱ ꓖꓶ ꓒ ꓐꓲ ꓐꓲ ꓟꓽ ꓟꓶ ꓠꓽ ꓟ ꓬꓲ ꓚꓱꓹ ꓙꓳˍ ꓢꓲꓽ ꓐꓷ꓿ ꓮ ꓡꓲ ꓗꓷ ꓡꓰ ꓠꓹ ꓠꓴ ꓠꓲꓹ ꓟ ꓙꓬ ꓡꓰ ꓢꓲ ꓠꓲ ꓥꓶˍ ꓟ ꓔꓯ ꓛꓱꓽ ꓗꓪ ꓗꓷ ꓡꓰ ꓥ ꓐꓯ ꓠꓽ ꓠꓲ ꓔꓷꓹ ꓕꓽ ꓟꓬ ꓫ ꓒꓵꓽ ꓦ ꓪ ꓐꓯ ꓢꓯꓸ ꓖꓪ ꓔꓷꓹ ꓡꓳꓹ ꓬꓲ ꓕꓽ ꓡꓳ ꓓꓰ ꓟ ꓖꓽ ꓡ ꓤ ꓖꓽ ꓡ ꓔꓳꓸ ꓫꓵꓽ ꓗꓪ ꓠꓴ ꓡꓯꓼ ꓫꓴ ꓟ ꓗꓪ ꓮ ꓗꓪ ꓗꓪ ꓞꓰꓻ ꓠꓬꓲ ꓡꓰ ꓟꓽ ꓢꓷ꓿ ꓫꓵꓽ ꓫꓸ ꓟ ꓙ ꓖꓴ ꓗꓪ ꓛꓲ ꓡ ꓕꓯ ꓠꓴ ꓡꓯꓼ ꓫꓴ ꓒꓲꓼ ꓬꓰ ꓗꓴ ꓥ꓿ ꓕꓽ ꓒꓲꓼ ꓡꓰ ꓝꓲ ꓐꓯˍ ꓟ ꓔꓯ ꓗꓪ ꓣꓳ ꓔꓯ ꓘꓶꓸ ꓖꓶˍ ꓥ꓿ ꓣꓳ ꓬꓰ ꓗꓷ ꓟ ꓟꓲꓽ ꓬꓲ ꓖꓳꓽ ꓟꓽ ꓗꓷ ꓡꓰ ꓡꓰ ꓡꓯꓼ ꓫꓴ ꓒ ꓐꓲ ꓟꓶ ꓠꓹ ꓟ ꓠꓴ ꓪꓽ ꓢꓯꓼ ꓕꓵꓼ꓿ ꓕꓱ ꓟ ꓠꓽ ꓕꓱ ꓗꓪ ꓡꓰ ꓐꓱ ꓫꓵꓽ ꓖꓶ ꓟꓽ ꓥ꓿ ꓟꓳꓸ ꓖꓶ ꓓꓴ ꓕꓳ ꓶ 2 ꓕꓱ ꓐꓰ 3 ꓕꓱ ꓟ ꓠꓯꓸꓼ ꓗꓪ ꓫꓵꓽ ꓧꓪꓹ ꓕꓱ ꓟ ꓔꓯ ꓐꓯˍ ꓥ꓿ ꓧꓪꓸ ꓡꓰ ꓢꓴ ꓔꓯ ꓠꓽ ꓕꓱ ꓟ ꓖꓶˍ ꓥ ꓐꓯˍ꓿ ꓕꓱ ꓫꓵꓽ ꓡꓯꓼ ꓫꓴ ꓖꓶˍ ꓥꓳ ꓙꓳ꓾ ꓪꓴꓸ ꓛꓴꓽ ꓖꓶˍ ꓥꓳ ꓙꓳ꓿ ꓮꓽ ꓟꓯꓹ ꓐꓯ ꓔ ꓟ ꓖꓳ ꓗꓪ ꓦꓲ ꓧꓪꓸ ꓛꓲ ꓐꓯ ꓔ ꓟ ꓟꓳꓸ ꓖꓶ ꓓꓴ ꓕꓳ 3 ꓕꓱ 11 ꓝꓲꓸ ꓟ ꓗꓪ ꓕꓲ ꓟ ꓪꓯꓼ ꓠꓲ ꓕꓱ ꓟ ꓔ ꓔꓲ ꓪꓽ ꓡꓯꓽ ꓘꓳˍ ꓟ ꓡꓯꓼ ꓫꓴ ꓒꓲꓼ ꓬꓰˍ ꓟ ꓔꓯ ꓟꓳꓸ ꓐꓯ ꓕꓽ ꓕꓲ ꓡꓰ ꓐꓯˍ꓿ ꓥꓪ ꓕꓵꓼ ꓪ ꓔꓯ ꓒꓵꓽ ꓛꓳ ꓢꓲ ꓜꓲꓽ ꓘꓴꓽˍ ꓠꓬꓲ ꓟꓲ ꓠꓯ ꓗꓪ ꓔꓬ ꓢꓴ ꓔꓯ ꓤꓹ ꓠꓬꓲ ꓠꓹ ꓟ ꓟꓵꓽ ꓗꓳꓹ ꓓꓵ ꓓꓵ ꓗꓪ ꓤꓹ ꓠꓬꓲ ꓡ ꓟ ꓙꓲ ꓗꓪ ꓠꓴ ꓪꓽ ꓔꓯ ꓟꓽ ꓗꓷ ꓡꓰ ꓝꓲ ꓠꓹ ꓟ ꓥꓪ ꓡꓰ ꓫ ꓙ ꓥꓳ ꓐꓯˍ ꓕꓯ꓿ ꓘꓴ ꓜꓲ ꓞꓳ ꓔꓯ ꓟꓵꓽ ꓗꓳꓹ ꓓꓵ ꓓꓵ ꓗꓪ ꓫꓸ ꓙꓵ ꓓꓽ ꓟ ꓡꓳ ꓬꓰˍ ꓟ ꓦꓬꓼ ꓠꓬꓲ ꓗꓪ ꓟ ꓔꓯ ꓘꓴ ꓜꓲ ꓞꓳ ꓔꓯ ꓧꓳꓽ ꓓꓳ ꓙꓰ ꓠꓹ ꓟ ꓐꓱ ꓙ ꓟꓳ ꓘꓶꓽ ꓫꓱꓸ ꓥ꓿ ꓕꓲ ꓟ ꓖꓶ ꓟꓸ ꓟꓲ ꓝꓲꓸ ꓗꓪ ꓕꓲ ꓟ ꓪꓽ ꓥ꓿ ꓳ ꓟ ꓠꓽ ꓠꓲ ꓪꓴ-ꓢ ꓤ ꓠꓱ ꓐꓴ ꓔꓯ ꓠꓬ ꓟꓴꓽ ꓗꓪ ꓗꓴꓷꓼ ꓗꓪ ꓢꓲ ꓒꓽ ꓬꓰ-ꓢꓴ ꓡ ꓧꓳꓽ ꓡ ꓟ ꓬꓳ-ꓦ ꓕꓳ 14 ꓕꓱ 1 ꓝꓲꓸ ꓐꓰ 3 ꓝꓲꓸ ꓗꓪ ꓐꓯˍ ꓟ ꓟꓸ ꓟꓲ ꓔꓯ ꓪꓽˍ ꓟ ꓥꓳ꓿ ꓡ ꓧꓳꓽ ꓡ ꓥ꓾ ꓥꓪ ꓠꓴ ꓪꓽ ꓔꓯ ꓫ ꓙ ꓥ ꓐꓯˍ꓿ ꓥꓪ ꓟꓯꓸ ꓡꓯꓸ ꓟ ꓔꓯ ꓥꓪ ꓡꓳꓸ ꓪꓽ ꓗꓴꓸ ꓥ ꓐꓯꓳ ꓫꓵꓽ꓿ ꓥꓪ ꓟꓯꓸ ꓡꓯꓸ ꓟ ꓔꓯ ꓧꓶꓽ ꓚꓱꓸ ꓟꓽ ꓓꓶꓽ ꓞꓲ ꓐꓯꓳ ꓫꓵꓽ꓿ ꓥꓪ ꓠꓲ ꓫꓬꓻ ꓙ ꓓꓴ ꓥ꓾ ꓥꓪ ꓘꓶꓽ ꓔꓯ ꓚꓵ ꓚꓵ ꓟ ꓥꓪ ꓟꓯꓸ ꓡꓰ ꓟ ꓥ ꓢꓴ ꓟ ꓔꓯ ꓠꓽ ꓠꓲ ꓥꓪ ꓫꓬꓻ ꓙ ꓥ꓿ ꓝꓲ ꓕꓲ ꓝꓲ ꓗꓪ ꓡꓰ ꓐꓯ ꓥꓪ ꓮ ꓟꓲ ꓟꓲ ꓡ ꓥꓳ꓿ ꓢꓴ ꓡꓲ ꓢꓴ ꓡꓲ ꓮ ꓡꓲ ꓟ ꓔꓯ ꓐꓯ ꓢꓴ ꓮ ꓡꓲ ꓟ ꓥ꓿ ꓛꓳ ꓙꓳ ꓢꓴ ꓢ-ꓓꓯ ꓥ꓾ ꓔꓳꓹ ꓢꓴ ꓟꓸ ꓒꓬꓹ ꓢꓴ ꓕꓲ ꓜꓴ ꓟ ꓢꓴ ꓡꓲ ꓠꓴ ꓪꓴꓸ ꓛꓴ ꓟꓽ ꓣꓴ ꓔꓯ ꓙꓰ ꓠꓹ ꓟ ꓠꓴ ꓙꓳˍ ꓟ ꓔꓯ ꓕꓶꓻ ꓕꓶꓻ ꓡꓰ ꓣꓴ ꓔ ꓐꓱ ꓫꓵ꓿ ꓚꓬꓹ ꓜꓱꓽ ꓦ ꓐꓱ ꓫꓵ꓿ ꓗꓹ ꓗꓹ ꓚꓬꓹ ꓜꓱꓽ ꓦ ꓐꓱ ꓫꓵ ꓕꓱ ꓢꓴ ꓠꓲ ꓦꓪ ꓬꓲ ꓡ ꓥ ꓐꓱ ꓫꓵ ꓠꓴ ꓪꓴꓸ ꓛꓴ ꓟ ꓠꓴ ꓪꓴꓸ ꓛꓴ ꓠꓴ ꓡꓯꓼ ꓫꓴ ꓟ ꓔꓯ ꓢꓴ ꓠꓲ ꓦꓴ ꓠꓳ ꓫꓵ ꓥ ꓐꓷˍ ꓡꓰ ꓕ ꓒꓲꓼ ꓡꓰ ꓝꓲ ꓐꓱ ꓫꓵ꓿ ꓮꓽ ꓚꓵ ꓐꓰ ꓠꓴ ꓢꓯꓼ ꓕꓵꓼ ꓔ ꓓꓴ ꓟ ꓔꓯ ꓠꓽ ꓡꓳꓹ ꓬꓰ ꓗꓪ ꓛꓲ ꓥꓪ ꓠꓽ ꓙꓲ ꓚꓱꓹ ꓗꓪ ꓖꓶ ꓟꓽ ꓧꓶꓸ ꓙꓰ ꓠꓹ ꓟ ꓥꓪ ꓕꓱ ꓡꓱ ꓢꓯꓼ ꓕꓵꓼ ꓥꓳ꓿ ꓪꓴ-ꓢ ꓐꓯ ꓘꓶ ꓔꓯ ꓥꓪ ꓮ ꓕꓯ ꓟꓲ ꓕꓱ ꓟ ꓔꓯ ꓣꓳ ꓕꓶꓻ ꓔ ꓥꓳ ꓐꓯ꓿ ꓮꓽ ꓢꓳ ꓐꓯ ꓪ ꓡꓰ ꓕꓱ ꓑ ꓵ ꓖꓴ ꓟꓽ ꓓ꓿ ꓵ ꓐꓯ ꓵ ꓠꓴ ꓔꓳ ꓫꓵ ꓕꓲ ꓟ ꓡꓰ ꓕꓲ ꓟ ꓗꓪ ꓥ꓿ ꓕꓱ ꓟ ꓬꓲ ꓟꓶ ꓗꓪ ꓡꓰ ꓐꓯ 26 ꓞꓲ ꓗꓪ ꓧꓪ ꓡꓰ ꓢꓲ ꓡꓳꓹ ꓬꓰ ꓗꓪ ꓛꓲ ꓥꓪ ꓠꓲꓹ ꓡꓶ ꓛꓳ ꓢꓴ ꓔꓯ ꓠꓽ ꓞꓳ ꓫꓵꓽ ꓐꓴ ꓔꓯ ꓙꓵꓽ ꓠꓹ ꓟ ꓙꓵꓽ ꓪ ꓖꓶˍ ꓥꓳ ꓐꓯ ꓕꓱ꓿ ꓡꓳꓹ ꓬꓰ ꓗꓪ ꓛꓲ ꓜꓲꓽ ꓧꓪ ꓡꓰ ꓢꓴ ꓔꓯ ꓠꓽ ꓥꓪ ꓠꓲꓹ ꓡꓶ ꓛꓳ ꓢꓴ ꓔꓯ ꓠꓽ ꓐꓯ꓿ ꓟ-ꓕꓲ-ꓔꓳ 7 ꓕꓱ 21 ꓝꓲ ꓗꓪ ꓡꓰ ꓐꓯ ꓥꓪ ꓔꓯ ꓢꓲ ꓒꓽ ꓢꓲ ꓒꓽ ꓐꓯ ꓢꓴ ꓮꓽ ꓙꓵ ꓠꓽ ꓟ ꓟꓽ ꓥ ꓐꓱ ꓫꓵ꓿ ꓟꓴꓽ ꓗꓪ ꓕꓯ ꓢꓲ ꓗꓪ ꓥꓪ ꓐꓹ ꓐ ꓠꓲꓹ ꓡꓶ ꓛꓳ ꓢꓴ ꓠꓽ ꓟꓴꓽ ꓗꓪ ꓗꓴꓷꓼ ꓗꓪ ꓓꓵꓽ ꓡꓰ ꓥꓳ ꓐꓯ꓿ ꓮꓽ ꓢꓳ ꓕꓲ ꓣꓳ ꓦ ꓔꓳ ꓗꓪ ꓥ ꓟꓲ ꓣꓳ ꓔꓯ ꓡꓯꓼ ꓫꓴ ꓖꓶ ꓓꓴ ꓟ ꓟꓽ ꓒꓲꓼ ꓡꓰ ꓠꓹ ꓟ ꓗꓪ ꓢꓯꓼ ꓕꓵꓼ ꓬꓰ ꓟꓴ ꓮꓽ ꓚꓲ ꓐꓰ ꓙ ꓫꓱꓽ꓿ ꓟꓳꓸ ꓖꓶ ꓓꓴ ꓕꓳ ꓗꓪ ꓥ ꓟꓲ ꓥꓪ ꓐꓹ ꓐ ꓠꓲꓹ ꓡꓶ ꓔꓯ ꓡꓳꓹ ꓬꓰ ꓗꓪ ꓛꓲ ꓜꓲꓽ ꓢꓲ ꓛꓳ ꓢꓴ ꓐꓴ ꓠꓽ ꓞꓳ ꓫꓵꓽ ꓐꓴ ꓔꓯ ꓙꓵꓽ ꓠꓹ ꓟ ꓙꓵꓽ ꓪ ꓖꓶ ꓥ ꓐꓯ ꓕꓱ ꓧꓪꓸ ꓡꓰ ꓢꓴ ꓐꓯ꓿ ꓙ ꓖꓴ ꓕꓲ ꓕꓱ ꓗꓪ ꓚꓳ ꓓꓰ ꓐꓱꓽ ꓬꓰ ꓟ ꓔꓯ ꓟꓽ ꓐꓯ꓿ ꓡꓳꓹ ꓬꓰ ꓗꓪ ꓛꓲ ꓕꓲ ꓡꓰ ꓐꓯ ꓥ ꓐꓯ ꓓꓴ ꓟ꓿ ꓮ ꓕꓯ 8 ꓝꓲꓸ ꓟ ꓗꓪ ꓖꓳ ꓡꓰ ꓐꓯ ꓥꓳ ꓥ꓿ 1 ꓒꓲ-ꓕꓱ ꓕꓳ ꓶ 5 ꓕꓱ 8 ꓝꓲꓸ ꓗꓪ ꓐꓯ ꓕꓯ ꓢ-ꓓꓯ ꓠꓬ ꓮꓽ ꓟ ꓔꓯ ꓖꓳ ꓓꓱꓽ ꓡꓰ ꓐ ꓡ ꓠꓹ ꓟ ꓮꓸ ꓫꓵ ꓬꓰ ꓐꓯ꓿ ꓡꓽ ꓢꓯꓹ ꓡꓰ ꓐꓰ ꓧꓪ ꓚꓳ ꓔꓬ ꓡꓳ꓾ ꓠꓯ ꓔꓬ ꓡꓳ ꓐꓯ ꓕꓱ꓿ ꓳ ꓟ ꓟꓽ ꓦ ꓡꓱ ꓢꓴ ꓔꓯ ꓖꓳ ꓓꓱꓽ ꓡꓰ ꓟ ꓔꓯ ꓟꓽ ꓐꓯ ꓔꓬ ꓫꓵ꓿ ꓮꓸ ꓫꓵ ꓖꓳ ꓓꓱꓽ ꓛꓲ ꓮꓽ ꓖꓶ ꓬꓲ ꓟꓵ ꓬꓲ ꓡꓯꓼ ꓒꓯꓹ ꓙꓳ ꓖꓴ ꓟ ꓖꓯ꓿ ꓦ ꓡꓱ ꓢꓴ ꓔꓯ ꓔꓳꓼ ꓡ ꓥ ꓐꓯ ꓫꓵ꓿ ꓦ ꓡꓱ ꓢꓴ ꓙꓳ ꓓꓴ ꓟ ꓒꓲꓼ ꓬꓲ ꓝꓲ ꓔꓯꓹ ꓔꓯꓹ ꓦ ꓠꓴ ꓟ ꓔꓱ ꓡꓰ ꓡꓯꓼ ꓡꓰ ꓗꓷ ꓠꓹ ꓟ ꓢ-ꓓꓯ ꓠꓬ ꓘꓴꓽ ꓠꓬ ꓘꓴꓽ ꓟꓽ ꓠ꓾ ꓢ-ꓓꓯ ꓠꓬ ꓣꓳ ꓟꓽ ꓠ꓿ ꓬꓰ-ꓢꓴ ꓐꓯˍ ꓟ ꓠꓴ ꓡꓰ ꓥꓪ ꓔꓯ ꓖꓶˍ ꓟ ꓮꓽ ꓙꓵ ꓠꓬ ꓥꓪ ꓡꓰ ꓫ ꓔ ꓥ ꓐꓯˍ꓿ ꓐꓹ ꓐ ꓡꓰ ꓖꓶ ꓔ ꓟ ꓮꓽ ꓙꓵ ꓠꓬ ꓬꓰ-ꓢꓴ ꓡꓰ ꓖꓶ ꓫ ꓙ ꓥ꓿ ꓖꓳ ꓡꓱ ꓥ ꓟꓲ ꓠꓴ ꓚꓲ ꓛꓬ ꓥ ꓟꓲ ꓙꓵꓻ ꓠꓲꓹ ꓕꓽ ꓐꓬ ꓡꓰ ꓝꓲ꓾ ꓕꓽ ꓡꓯꓼ ꓡꓰ ꓝꓲ꓾ ꓠꓲꓹ ꓟ ꓕꓽ ꓙꓬ ꓡꓰ ꓝꓲ꓿ ꓧꓪꓸ ꓡꓰ ꓢꓴ ꓔꓯ ꓠꓽ ꓐꓯˍ꓾ ꓟꓽ ꓧꓪꓸ ꓡꓰ ꓢꓴ ꓖꓶ ꓙꓳˍ ꓧꓪ ꓠꓲ ꓕꓱ ꓡꓱ ꓐꓱ ꓫꓵꓽ ꓟꓽ ꓥ ꓡ꓿ ꓔꓷꓹ ꓓꓰ ꓗꓪ ꓠꓽ ꓧꓪꓸ ꓡꓰ ꓢꓴ ꓙꓳˍ꓾ ꓟꓽ ꓧꓪꓸ ꓡꓰ ꓢꓴ ꓖꓶ ꓙꓳˍ꓿ ꓣꓳ ꓠꓬ ꓧꓪꓸ ꓡꓰ ꓢꓴ ꓕꓲ ꓒꓳꓹ ꓟ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓓꓴ ꓟ ꓥꓳ꓿ ꓖꓳ ꓟ ꓠꓬ ꓡꓲ ꓘꓶꓽ ꓕꓲ ꓘꓶꓽ ꓟ ꓥ꓿ ꓥꓪ ꓘꓶꓽ ꓕꓲ ꓘꓶꓽ ꓗꓪ ꓞꓹ ꓞꓹ ꓐꓯ ꓖꓬ ꓠꓲ ꓥ꓿ ꓗꓴ ꓝꓲꓸ ꓗꓪ ꓕꓱ ꓡꓱ ꓐꓯˍ꓾ ꓙꓲ-ꓢꓴ ꓟꓸ ꓟꓲ ꓗꓪ ꓟꓽ ꓔꓬ ꓔꓬ ꓫꓱꓽ ꓘꓳ ꓙꓰ ꓕꓯ ꓠꓽ ꓬꓲ ꓠꓯꓸꓼ ꓗꓪ ꓪꓴ-ꓢ ꓟꓽ ꓔꓬ꓿ ꓟꓸ ꓟꓲ ꓠꓽ ꓢꓳ ꓦ ꓪꓴꓸ ꓡꓰ ꓖꓶ ꓡꓽ ꓡ ꓢꓲ ꓟꓸ ꓟꓲ ꓟꓸ ꓡ ꓐꓯ ꓠꓽ ꓪꓴ-ꓢ ꓕꓳ ꓗꓪ ꓙꓳˍ ꓓꓴ ꓟ ꓓꓯꓽ ꓢꓲ ꓔꓷꓹ ꓘꓱꓻ ꓙꓰ ꓢꓲ ꓠꓲ ꓕꓱ ꓡꓱ ꓙꓳ ꓖꓳ ꓡꓱ ꓙꓳ ꓟꓽ ꓥ ꓟꓽ ꓥ ꓒꓶꓻ ꓢꓴ ꓮꓽ ꓟꓬꓹ ꓙꓳˍ꓿ ꓕꓱ ꓡꓱ ꓬꓰ ꓟꓽ ꓓ ꓐꓱ ꓫꓵꓽ꓿ ꓕꓱ ꓡꓱ ꓬꓰ ꓢꓴ ꓟ ꓠꓯꓸꓼ ꓗꓪ ꓪꓴ-ꓢ ꓟꓽ ꓔꓬ ꓐꓯˍ꓿ ꓪꓴ-ꓢ ꓕꓳ ꓗꓪ ꓙꓳˍ ꓓꓴ ꓟ ꓓꓯꓽ ꓢꓲ ꓕꓲ ꓡꓯꓹ ꓟ ꓥ ꓟꓲ꓾ ꓕꓲ ꓢꓯꓼ ꓓꓯ ꓟꓯꓸ ꓥ ꓟꓲ꓾ ꓕꓲ ꓟꓲ ꓡ ꓟꓲ ꓥ ꓟꓲ ꓕꓽ ꓡꓳꓹ ꓬꓲ ꓝꓲ ꓐꓱ ꓫꓵꓽ꓿ ꓠꓴ ꓕꓲ ꓫꓵꓽ ꓫꓵꓽ ꓮ ꓐꓶ ꓕꓱ ꓟ ꓥꓪ ꓓꓵꓽ ꓙꓽ ꓠꓬꓲˍ ꓥꓳ ꓐꓯ ꓠꓽ ꓐꓯ ꓐꓯ ꓠꓴ ꓓꓵꓽ ꓙꓽˍ ꓟ ꓐꓯ꓾ ꓪꓴ-ꓢ ꓕꓳ ꓗꓪ ꓙꓳˍ ꓟ ꓡꓰ ꓐꓰ ꓕꓽ ꓟꓸ꓿ ꓢꓲꓽ ꓫꓬ ꓕꓳ ꓗꓪ ꓫꓬꓼ ꓫꓬꓼ ꓟꓽ ꓐꓯ ꓔ ꓥꓳ ꓐꓯ ꓠꓽ ꓠꓲ ꓖꓬ ꓡꓰ ꓥ ꓬꓲ ꓟꓽ ꓢꓲ ꓥꓪ ꓚꓲ ꓛꓬ ꓓꓵꓽ ꓙꓽ ꓠꓬꓲˍ ꓠꓬ ꓙꓱꓽ ꓣꓴ ꓢ ꓡꓱ ꓫꓵꓽ ꓟ ꓠꓽ ꓡꓲ ꓗꓴ ꓡꓰ ꓡꓯꓼ ꓥ ꓐꓯˍ ꓟꓴ ꓓꓴ ꓟ ꓡꓰ ꓠꓲ 1500 ꓕꓶꓻ ꓟꓲ 1500 ꓡ ꓗꓲ ꓡꓳ ꓠꓽ 2000 ꓗꓲ ꓡꓳ ꓐꓯ ꓡꓯ꓿ ꓟꓴ ꓓꓴ ꓟ ꓡꓰ 2000 ꓗꓲ ꓡꓳ ꓛꓲ ꓬꓲ ꓟꓬꓱ ꓔꓯ ꓟꓳ ꓐꓯ ꓠꓽ ꓠꓲ ꓡꓳ ꓔ ꓔꓯ ꓟꓳ ꓐꓯ 1500꓾ ꓕꓲ ꓔꓯ ꓛꓳ ꓗꓷ 1500꓾ ꓖꓳ ꓡꓲ ꓔꓯ ꓛꓳ ꓗꓷ 1500꓾ ꓡꓲ ꓗꓴ ꓡꓲ ꓡꓯꓼ ꓡꓳ ꓒꓱ ꓟ ꓢꓲ ꓢꓲ ꓩ ꓩ ꓠꓲ ꓐꓯ ꓕꓯ ꓣꓳ ꓐꓯ ꓕꓯ ꓠꓽ ꓠꓲ ꓡꓲ ꓗꓴ ꓡꓲ ꓡꓯꓼ ꓟ ꓮ ꓡꓲ ꓢꓲ ꓠꓬꓲ ꓓꓴ ꓬꓰ ꓐꓯ ꓫꓬ ꓬꓲ ꓕꓯ ꓢꓲ ꓟ ꓬꓲ ꓗꓴ ꓙꓲ ꓟ ꓗꓪ ꓠꓬꓲ ꓓꓴ ꓥ ꓬꓲ ꓘꓴ ꓗꓪ ꓬꓲ ꓔꓱꓹ ꓔꓱꓹ ꓫꓬ ꓦꓳ ꓫꓵ ꓟꓽ ꓟꓸ ꓪ ꓡ ꓕꓱ ꓥꓪ ꓓꓵꓽ ꓙꓽ ꓠꓬ ꓕꓱ ꓢꓲꓽ ꓫꓬ ꓕꓳ ꓗꓪ ꓐꓯ ꓟ ꓔꓯ ꓟꓽ ꓐꓯ ꓔꓬ꓿ ꓮꓽ ꓢꓳ ꓟ ꓠꓲ ꓢꓲꓽ ꓫꓬ ꓕꓳ ꓗꓪ ꓐꓯ ꓓꓴ ꓟ ꓥꓪ ꓓꓵꓽ ꓙꓽ ꓠꓬ ꓕꓲ ꓚ ꓟ ꓟꓲ ꓕꓲ ꓕꓶꓻ ꓕꓲ ꓕꓶꓻ ꓕꓲ ꓕꓶꓻ ꓦ ꓡꓯ ꓘꓳ ꓐꓯ ꓡꓰ 1500 ꓚ ꓙꓳ ꓫꓵ꓿ ꓕꓲ ꓕꓶꓻ ꓟ ꓕꓲ ꓚ ꓟ ꓠꓬꓲ ꓗꓴ ꓚ ꓗꓪ ꓟꓲ ꓥꓪ ꓕꓶꓻ ꓦ ꓡꓯ ꓘꓳ ꓐꓯ ꓡꓰ ꓠꓲ 300 ꓚ ꓛꓲ ꓙꓳ ꓫꓵ꓿ ꓢ ꓥꓪ ꓪ ꓕꓲ ꓞꓲ ꓥꓪ ꓥꓳ ꓡꓰ꓿ ꓗꓳ ꓛꓱ ꓕꓲ ꓛꓱ ꓟ ꓟꓲ ꓠꓴ ꓞꓳ ꓠꓬꓲ ꓟ ꓟꓲ 1500 ꓕꓶꓻ ꓟ ꓕꓽ ꓢꓲ ꓗꓳ ꓛꓱ ꓑꓲ ꓬꓰ ꓖꓯ ꓢꓯꓼ ꓡꓰ ꓦ ꓟꓽ ꓓ ꓡ ꓗꓳ ꓠꓯ ꓟꓶ ꓦ ꓡꓰ ꓜꓯꓼ ꓥ ꓢꓲ ꓟꓴ ꓗꓴ ꓡꓰ ꓛꓬ ꓓ ꓥ ꓢꓲ ꓟꓽ ꓟꓸ ꓪ ꓡ꓿ ꓥꓪ ꓓꓵꓽ ꓙꓽ ꓠꓬ ꓐꓯ ꓠꓴ ꓓꓵꓽ ꓙꓽ ꓟ ꓐꓯ ꓠꓯ ꓥꓪ ꓓꓵꓽ ꓙˍ ꓟ ꓠꓬꓲ ꓥꓪ ꓓꓵꓽ ꓙˍ ꓟ ꓮꓽ ꓔꓳ ꓢꓯꓸ ꓢ ꓠꓲ ꓐꓯ ꓗꓹ ꓔ ꓓꓴ ꓕꓲ ꓫꓵꓽ ꓟ ꓮ ꓐꓶ ꓮ ꓡꓲ ꓥ ꓢꓶ ꓮ ꓡꓲ ꓥ ꓚꓰꓼ ꓢꓶ ꓟꓳꓸ ꓐꓯ ꓓꓴ ꓟ ꓳꓸ ꓟ ꓗꓪ ꓐꓯ ꓢꓲ ꓠꓽ ꓪꓴꓸ ꓡꓰ ꓗꓷ ꓙꓵꓹ ꓚꓱꓹ ꓕꓲ ꓚꓱꓹ ꓡꓰ ꓐꓰ ꓟꓸ ꓥꓳ ꓟꓯꓸ ꓠꓯꓼ ꓠꓲ ꓪꓴ-ꓢ ꓣꓳ ꓠꓯꓸꓼ ꓗꓪ ꓟꓽ ꓔꓬ ꓟ ꓗꓪ ꓑꓲ ꓣꓳ ꓫꓵꓽ ꓟꓽ ꓐꓯ ꓔ ꓟ ꓗꓪ ꓣꓳ ꓐꓯ ꓘꓳ ꓙꓰ ꓣꓳ ꓫꓵꓽ ꓗꓴ ꓞꓲ ꓗꓪ ꓕꓲ ꓡꓰ ꓐꓯ꓿ ꓮꓽ ꓟ ꓥ ꓟꓲ ꓙꓲ-ꓢꓴ ꓟꓸ ꓟꓲ ꓠꓯꓸꓼ ꓗꓪ ꓟꓽ ꓔꓬ ꓔꓬ ꓫꓱꓽ ꓘꓳ ꓙꓰ ꓕꓯ ꓠꓽ ꓪꓴ-ꓢ ꓕꓳ ꓶ ꓠꓯꓸꓼ ꓗꓪ ꓠꓽ ꓠꓲ ꓟꓽ ꓔꓬ ꓬꓲ ꓟꓸ ꓔꓬ ꓓꓴ ꓟ ꓠꓽ ꓠꓲ ꓮ ꓗꓪ ꓚꓳ ꓟꓸ ꓡ ꓡꓰ ꓟꓽ ꓢꓷ꓿ ꓮꓽ ꓟꓲ ꓫꓵꓻ ꓟꓲ ꓢꓲ ꓧꓪ ꓟꓳ ꓫꓵꓽ ꓕꓳ ꓕꓲ ꓟ ꓟꓲ ꓓꓳ ꓡꓳ ꓙꓳ꓿ ꓮꓽ ꓠꓱ ꓚ ꓟꓲꓽ ꓕꓲ ꓟ ꓟꓲ ꓓꓳ ꓡꓳ ꓙꓳ꓿ ꓕꓲ ꓡꓰ ꓙꓳ ꓠꓬꓲ ꓡꓰ ꓙꓳ ꓐꓯ ꓠꓴ ꓟꓸ ꓟꓲ ꓚ ꓐꓯ ꓚ ꓓꓰꓽ ꓥ ꓠꓯ꓿ ꓳ ꓡꓱ ꓗꓷ ꓪꓴ-ꓢ ꓐꓯ ꓘꓶ ꓥ ꓡꓳ ꓐꓯ ꓢꓲ ꓕꓽ ꓚ꓿ ꓚ ꓟꓲꓽ ꓥ ꓠꓬ ꓚ ꓟꓲꓽ ꓥ ꓡꓳ ꓐꓯ꓿ ꓣꓳ ꓔꓯ ꓕꓱ ꓡꓱ ꓘꓶꓸ ꓖꓶ ꓐꓷ꓿ ꓣꓳ ꓐꓱ ꓶ ꓢꓯꓼ ꓪꓽ ꓟꓶ ꓠꓹ ꓟ ꓐꓱ ꓶ ꓙꓲ-ꓢꓴ ꓟꓸ ꓟꓲ ꓠꓯꓸꓼ ꓗꓪ ꓟꓽ ꓔꓬ ꓔꓬ ꓫꓱꓽ ꓘꓳ ꓙꓰ ꓕꓯ ꓠꓽ ꓬꓲ ꓠꓯꓸꓼ ꓗꓪ ꓪꓴ-ꓢ ꓟꓽ ꓔꓬ꓿ ꓟꓸ ꓟꓲ ꓕꓱ ꓟ ꓠꓯꓸꓼ ꓗꓪ ꓔꓬ ꓢꓴ ꓠꓬ꓾ ꓟꓸ ꓟꓲ ꓕꓱ ꓟ ꓠꓯꓸꓼ ꓗꓪ ꓔꓬ ꓢꓴ ꓠꓬ ꓮ ꓡꓲ ꓐꓯ꓾ ꓮꓽ ꓘꓶꓻ ꓠꓲꓹ ꓘꓪ ꓫꓸ ꓟ꓿ ꓟꓸ ꓟꓲ ꓕꓱ ꓟ ꓠꓯꓸꓼ ꓗꓪ ꓔꓬ ꓢꓴ ꓠꓬ ꓐꓹ ꓐ ꓙꓳ ꓢꓲ ꓮꓸ ꓐꓲ ꓟꓲ ꓙꓳ ꓡꓳ꓿ ꓮ ꓕꓯ 1 ꓬꓳ-ꓦ ꓕꓳ ꓶ 1 ꓒꓳꓹ ꓕ ꓑꓳꓸ ꓡ ꓢꓲ ꓠꓲ 1 ꓒꓳꓹ ꓔꓲ ꓙꓳ꓿ 1 ꓬꓳ-ꓦ ꓕꓳ ꓶ 5 ꓕꓱ 15 ꓝꓲ ꓗꓪ ꓡꓰ ꓐꓯ꓾ 12 ꓝꓲ ꓗꓪ ꓥ꓿ 1 ꓬꓳ-ꓦ ꓕꓳ ꓶ 5 ꓕꓱ 12 ꓝꓲ ꓕ ꓢꓲ 1 ꓒꓳꓹ ꓟ ꓔꓲ ꓥꓳ꓿ ꓪꓴ-ꓢ ꓮꓸ ꓐꓲ ꓙꓳ ꓢꓴ ꓠꓬ ꓢꓯꓼ ꓟꓬ ꓙꓳ ꓡꓳ꓿ ꓪꓴ-ꓢ ꓬꓲ ꓮꓸ ꓐꓲ ꓟꓽ ꓙꓳ ꓢꓴ ꓠꓽ ꓢꓯꓼ ꓟꓬ ꓟꓽ ꓙꓳ꓿ ꓕꓲ ꓝꓲ ꓟ ꓐꓯ ꓓꓽ ꓟꓸ ꓟꓲ ꓔꓱꓹ ꓟ ꓠꓯꓸꓼ ꓗꓪ ꓣꓳ ꓔꓬ ꓐꓷ ꓠꓬ ꓮꓸ ꓐꓲ ꓖꓶ ꓙꓳ ꓙꓳ꓾ ꓐꓹ ꓐ ꓖꓶ ꓙꓳ ꓙꓳ꓿ ꓬꓳ-ꓦ ꓕꓳ ꓗꓪ ꓢꓲ ꓒꓽ ꓬꓰ-ꓢꓴ ꓐꓯ ꓠꓬ ꓥꓪ ꓐꓯ ꓘꓶ ꓔꓯ ꓙꓵꓻ ꓥꓪ ꓔꓯ ꓘꓳ ꓣꓴ ꓢꓴ ꓔꓯ ꓠꓬ ꓐꓹ ꓐ ꓐꓰ ꓥꓪ ꓠꓬ ꓠꓴ ꓪꓽ ꓠꓯꓸꓼ ꓗꓪ ꓡ ꓢꓲ ꓠꓴ ꓪꓽ ꓐꓰ ꓜꓻ ꓕꓲ ꓪꓽ ꓜꓽ ꓡ ꓥ ꓕꓱ ꓡꓱ ꓐꓯ꓿ ꓟꓴ ꓖꓶ ꓓꓴ ꓕꓳ 3 ꓕꓱ 20 ꓝꓲ ꓗꓪ ꓥ ꓟꓲ ꓖꓳ ꓡꓱ ꓐꓯ꓿ ꓥꓪ ꓔꓯ ꓘꓳ ꓣꓴ ꓢꓴ ꓥꓪ ꓠꓬ ꓗꓹ ꓘꓶꓽ ꓗꓪ ꓲꓼ ꓔꓬ ꓥ꓿ ꓮꓸ ꓘꓶꓽ ꓒꓴ ꓖꓶ ꓡ ꓢꓴ ꓔꓯ ꓠꓬ ꓥꓪ ꓠꓬ ꓠꓴ ꓠꓯꓸꓼ ꓗꓪ ꓡ ꓢꓲ ꓠꓴ ꓐꓰ ꓜꓻ ꓕꓲ ꓪꓽ ꓜꓽ ꓡ ꓥ ꓐꓯ꓿ ꓣꓳ ꓐꓰ ꓙꓻ ꓡꓯꓽ ꓘꓳ ꓡ ꓥ ꓐꓯ꓿ ꓣꓳ ꓔꓯ ꓛꓳꓽ ꓒꓯꓹ ꓬꓰ ꓖꓶ ꓡ ꓥ ꓐꓯ꓿ ꓢꓯꓼ ꓟꓬ ꓝꓸ ꓖꓶ ꓟ ꓠꓬ ꓕꓱ ꓟ ꓔꓯ ꓐꓱ ꓫꓵꓽ ꓥꓳ꓿ ꓪꓴ-ꓢ ꓣꓳ ꓐꓰ ꓔꓬ ꓡꓳ꓿ ꓲ-ꓟ-ꓠꓴ-ꓡꓲ ꓐꓯ ꓟ ꓕꓱ ꓗꓪ ꓡ ꓥ ꓕꓱ꓿ ꓕꓱ ꓡꓱ ꓥ ꓪ꓿ ꓟꓲ ꓕꓯ ꓗꓪ ꓔꓷꓹ ꓡꓳ ꓢꓴ ꓠꓽ ꓮ ꓡꓲ ꓣꓳ ꓫꓵꓽ ꓥ ꓢꓷ ꓐꓯ ꓟ ꓕꓱ ꓟ ꓔꓯ ꓮꓽ ꓚꓵ ꓐꓲ ꓓꓵꓽ ꓙ ꓓꓴ ꓬꓰ ꓥ꓿ ꓕꓱ ꓡꓱ ꓣꓳ ꓫꓵꓽ ꓔꓳꓹ ꓜꓳꓽ ꓡ ꓕꓯ ꓕꓲ ꓑ ꓣꓳ ꓙꓲꓽ ꓖꓳ ꓟ ꓔꓯ ꓒꓶꓻ ꓖꓴ ꓟꓽ ꓓ꓿ ꓔꓷꓹ ꓘꓳ ꓙꓰ ꓢꓴ ꓙꓳ ꓐꓷ꓿ ꓖꓳ ꓡꓱ ꓥ ꓟꓲ ꓙꓲ-ꓢꓴ ꓟꓸ ꓟꓲ ꓠꓯꓸꓼ ꓗꓪ ꓟꓽ ꓔꓬ ꓔꓬ ꓫꓱꓽ ꓘꓳ ꓙꓰ ꓐꓯ꓿ ꓙꓲ-ꓢꓴ ꓟꓸ ꓟꓲ ꓔ ꓔꓲ ꓟꓽ ꓪꓽ ꓪꓳ ꓫꓵꓽ꓿ ꓬꓰ-ꓢꓴ ꓠꓲ ꓟꓸ ꓦ ꓠꓴ ꓟ ꓔ ꓔꓲ ꓕꓯꓼ ꓡꓯꓽ ꓘꓳ ꓣꓳ ꓫꓵꓽ꓿ ꓪꓴ-ꓢ ꓠꓲ ꓟꓳꓸ ꓖꓶ ꓡ ꓟ ꓝꓲ ꓓꓴ ꓐꓴ ꓠꓲ ꓐꓳ ꓔꓲ ꓬꓰ ꓟ ꓐꓯ ꓘꓶ ꓕꓱ ꓟ ꓔ ꓔꓲ ꓕꓲ ꓟ ꓕꓲ ꓗꓯ ꓖꓰ ꓬꓰ ꓕꓱ ꓟ ꓥ ꓟꓯꓼ ꓠꓽ ꓠꓲ ꓡꓳ ꓩꓴ ꓥ꓾ ꓡꓳ ꓩꓴ ꓥ꓿ ꓬꓲ ꓠꓯꓸꓼ ꓗꓪ ꓪꓴ-ꓢ ꓟꓽ ꓔꓬ꓾ ꓟꓸ ꓟꓲ ꓕꓱ ꓟ ꓠꓯꓸꓼ ꓗꓪ ꓔꓬ ꓢꓴ ꓠꓬ ꓐꓹ ꓐ ꓙꓳ ꓢꓴ ꓮ ꓐꓲ ꓟꓲ ꓙꓳˍ ꓡꓳ꓿ ꓖꓳ ꓡꓱ ꓥ ꓪ꓿ ꓮ ꓟꓶ ꓟꓸ ꓟꓲ ꓕꓲ ꓟ ꓧꓶꓽ ꓟꓵꓽ ꓗꓪ ꓚꓳ ꓖꓶ ꓡ ꓕꓯ ꓟꓵꓽ ꓗꓪ ꓖꓶ ꓙꓳˍ ꓟ ꓮ ꓟꓶ ꓟꓯ-ꓡꓲ-ꓗ ꓟꓵꓽ ꓗꓪ ꓖꓶ ꓠꓲ ꓟꓴ ꓠꓲꓹ ꓕꓲ ꓕꓲ ꓟ ꓔꓶ ꓢꓲ ꓠꓲ ꓦ ꓡꓱ ꓚꓱꓹ ꓕꓲ ꓟ ꓔꓶ ꓩꓴ ꓡ ꓟꓸ ꓫꓵ ꓥ꓿ ꓐꓶꓽ ꓓꓳ ꓟꓲꓽ ꓐꓰ ꓜꓰꓼ ꓘꓴ ꓜꓲ ꓞꓳ ꓐꓯ ꓙꓳ꓿ ꓐꓶꓽ ꓓꓳ ꓟꓲꓽ ꓐꓰ ꓜꓰꓼ ꓟ ꓘꓴ ꓜꓲ ꓞꓳ ꓐꓯ ꓙꓳ꓿ Eastern Lightning ꓐꓯ ꓫꓵ ꓕꓲ ꓟ ꓙꓳ꓿ ꓮ ꓕꓳ ꓬꓲ ꓪꓽ ꓟꓸ ꓓꓴ ꓟ ꓠꓽ ꓠꓲ ꓬꓰ-ꓢꓴ ꓬꓲ ꓪꓴꓸ ꓕꓲ ꓧꓪꓹ ꓡ ꓓꓴ ꓟ ꓠꓽ ꓠꓲ ꓞꓳ ꓑ ꓤ ꓠꓬꓲꓽ ꓧꓪꓹ ꓕꓲ ꓧꓪꓹ ꓡ ꓟ ꓠꓽ ꓠꓲ ꓤ ꓟꓶ ꓤ ꓒꓬꓱꓽ ꓑꓶꓸ ꓢꓲ ꓡ ꓥ꓾ ꓡ ꓗꓷ ꓪ꓾ ꓮ ꓟꓶ ꓧꓶꓽ ꓟꓵꓽ ꓗꓪ ꓔꓬ ꓥ꓿ ꓕꓱ ꓡꓱ ꓐꓯ ꓠꓴ ꓦꓲ ꓟꓽ ꓙꓵ ꓔꓲ ꓣꓳ ꓡꓯ꓾ ꓠꓴ ꓒꓴ ꓫꓵꓻ ꓟꓬꓹ ꓔꓲ ꓡꓯ꓾ ꓠꓴ ꓔꓲ ꓡ ꓐꓯ ꓠꓲ ꓠꓴ ꓮꓸ ꓫꓵ ꓬꓲ ꓠꓲꓹ ꓫꓵ ꓖꓶ ꓬꓲ ꓓꓽ ꓥ꓿ ꓧꓶꓸ ꓕꓯ ꓬꓰ-ꓢꓴ ꓠꓲ ꓟꓸ ꓓꓴ ꓟ ꓠꓽ ꓠꓲ ꓮꓸ ꓫꓵ ꓖꓶ ꓬꓲ ꓟꓽ ꓓ꓾ ꓝꓴꓲ ꓖꓶ ꓘꓪ ꓟꓽ ꓓ ꓐꓯ꓿ ꓮ ꓟꓶ ꓟ ꓠꓽ ꓠꓲ ꓧꓪ ꓓꓻ ꓥ ꓐꓯ ꓙꓳ ꓕꓱ꓿ ꓠꓴ ꓒꓴ ꓔꓲ ꓡ ꓠꓬ ꓮꓸ ꓫꓵ ꓖꓶ ꓬꓲ ꓓꓻ ꓥ ꓐꓯ ꓕꓱ꓿ ꓕꓱ ꓟ ꓠꓯꓸꓼ ꓗꓪ ꓢꓷꓸ ꓢꓴ ꓐꓴ ꓠꓬ ꓮ ꓡꓲ ꓢꓲ ꓟꓸ ꓛꓬꓻ ꓬꓰ ꓠꓹ ꓐꓯ ꓫꓵ꓿ ꓕꓱ ꓟ ꓠꓯꓸꓼ ꓗꓪ ꓟꓽ ꓔꓬ ꓧꓪ ꓠꓲ ꓔꓶꓹ ꓘꓳ ꓙꓰ ꓢꓴ ꓐꓴ ꓠꓲ ꓗꓶꓸ ꓗꓶꓸ ꓒꓯꓹ ꓒꓯꓹ ꓢꓲ ꓬꓰ ꓢꓲ ꓠꓲ ꓟꓸ ꓡ ꓕꓯ ꓦ ꓡꓱ ꓢꓴ ꓕꓲ ꓔꓴ ꓘꓴꓸ ꓟꓲꓽ ꓗꓪ ꓘꓴ ꓜꓲ ꓞꓳ ꓗꓷ ꓕꓯ ꓥꓪ ꓖꓰ ꓕꓯ ꓪꓴꓸ ꓡꓰ ꓐꓯ ꓘꓴ ꓜꓲ ꓞꓳ ꓕꓲ ꓔꓴ ꓕꓲ ꓔꓴ ꓣꓳ ꓙꓳ ꓖꓪ ꓟꓲ ꓠꓯ ꓗꓪ ꓟꓳ ꓦꓲ ꓙꓲ ꓘꓪ ꓡꓳ ꓡꓰ ꓜꓲꓼ ꓢꓲ ꓠꓲ ꓪꓽ ꓘꓴ ꓠꓬ ꓙꓳ ꓕꓲ ꓠꓬꓲ ꓙꓳ ꓕꓯ ꓗꓴ ꓕꓴ ꓒꓲꓼ ꓬꓲ ꓖꓴ ꓙꓳ ꓮ ꓗꓪ ꓖꓰ ꓥ ꓐꓯ ꓕꓯ ꓟꓲ ꓐꓲ ꓜꓲꓼ ꓟ ꓘꓴ ꓜꓲ ꓞꓳ ꓔꓯ ꓖꓼ ꓬꓲ ꓪ ꓐꓯ ꓙꓳ꓿ ꓮ ꓠꓯ ꓬꓲ ꓒꓴ ꓙꓳ ꓕꓯ ꓕꓲ ꓓꓶꓽ ꓑꓯꓹ ꓢꓲ ꓠꓲ ꓐꓯ ꓟ ꓗꓪ ꓗꓷ ꓠꓴ ꓡꓰ ꓠꓲ ꓚꓵꓹ ꓤ ꓙꓲ ꓗꓪ ꓖꓳ ꓟ ꓔꓯ ꓡꓯꓼ ꓙꓱ ꓗꓷ ꓐꓷ꓾ ꓟꓳꓸ ꓓꓳ ꓟ ꓡꓰ ꓔꓯꓹ ꓬꓲ ꓐꓷ꓾ ꓦꓲ ꓟ ꓡꓰ ꓪꓴꓽ ꓬꓲ ꓐꓷ꓿ ꓮ ꓗꓪ ꓠꓬꓲ ꓣꓳ ꓙꓳ ꓐꓯ ꓟ ꓢꓲ ꓓꓴꓽ ꓓꓴ ꓒꓲꓼ ꓣꓳ ꓐꓯ ꓫꓵ꓿ ꓢꓴ ꓠꓲ ꓢꓰꓼ ꓗꓷ ꓖꓴ ꓥ ꓬꓲ ꓟ ꓢꓲ ꓬꓲ ꓒꓴ ꓫꓵ ꓟ ꓪꓯꓼ ꓔ ꓢꓰꓼ ꓗꓷ ꓥ ꓬꓲ ꓟ ꓢꓲ ꓕꓱ ꓟ ꓕꓲ ꓠꓬ ꓛꓲ ꓗꓶꓸ ꓔꓳ ꓫꓵ ꓔꓯ ꓡꓰ ꓠꓲ ꓗꓶꓸ ꓪꓴꓻ ꓡꓰ ꓠꓹ ꓟ ꓠꓽ ꓠꓲ ꓟꓽ ꓦ ꓡꓱ ꓢꓴ ꓔꓯ ꓗꓶꓸ ꓪꓴꓻ ꓬꓰ ꓟ ꓟꓽ ꓥ꓿ ꓦ ꓡꓱ ꓢꓴ ꓐꓴ ꓗꓶꓸ ꓪꓴꓻ ꓬꓰ ꓫꓵ꓿ ꓕꓱ ꓟ ꓑꓶꓸ ꓓꓴ ꓬꓳ-ꓦ ꓠꓲ ꓕꓱ ꓗꓪ ꓐꓯ ꓓꓴ ꓟ ꓠꓽ ꓠꓲ ꓔꓶꓹ ꓘꓳ ꓙꓰ ꓟ ꓕꓱ ꓟ ꓧꓶꓸ ꓕꓯ ꓠꓽ ꓠꓲ ꓬꓰ-ꓢꓴ ꓕꓱ ꓡꓰ ꓡ ꓥ꓿ ꓬꓰ-ꓢꓴ ꓟꓸ ꓟꓲ ꓕꓲ ꓟꓸ ꓔꓬ꓿ ꓮ ꓟꓶ ꓦ ꓟꓶ ꓬꓰ-ꓢꓴ ꓡ ꓓꓴ ꓕꓱ ꓡꓰ ꓟꓽ ꓥ꓿ ꓮ ꓟꓶ ꓠꓽ ꓠꓲ ꓤ ꓟꓶ ꓤ ꓑꓲꓸ ꓢꓲ ꓡ ꓥ ꓐꓯ ꓕꓽ ꓮ ꓥ ꓪꓽ ꓖꓯ ꓐꓯ ꓠꓲ ꓟꓷꓽ ꓠꓷꓹ ꓕꓲ ꓪꓴꓽ ꓧꓽ ꓧꓽ ꓬꓲ ꓟꓷꓽ ꓠꓷꓹ ꓦꓲ ꓟ ꓠꓽ ꓦꓴ ꓡꓰ ꓐꓰ ꓖꓴ ꓮꓸ ꓫꓵ ꓑꓶꓸ ꓓꓴ ꓗꓶꓸ ꓘꓶꓽ ꓔꓯ ꓚꓬꓼ ꓫꓵ ꓫꓵ ꓕꓱ ꓡꓱ ꓕꓽ ꓗꓷ ꓡꓰ ꓝꓲ꓿ ꓣꓳ ꓠꓬ ꓕꓱ ꓡꓱ ꓫꓵ ꓞꓳ ꓤ ꓟꓽ ꓥ꓿ ꓠꓴ ꓪꓽ ꓕꓱ ꓡꓱ ꓔ ꓥ ꓐꓱ ꓫꓬ ꓟꓽ ꓥ ꓠꓯ ꓕꓱ ꓗꓪ ꓕꓱ ꓡꓱ ꓘꓶꓸ ꓖꓶ ꓟ ꓐꓯ ꓘꓶ ꓙꓳ ꓐꓷ ꓐꓯ ꓓꓴ ꓟ ꓣꓳ ꓢꓴ ꓣꓳ ꓕꓱ ꓡꓱ ꓘꓶꓸ ꓖꓶ ꓡꓯ ꓡ ꓚꓰꓼ ꓐꓷ ꓠꓬ ꓣꓳ ꓥ ꓟꓲ ꓙꓽ ꓖꓶ ꓔ ꓟ ꓙꓳ ꓠꓹ ꓟ ꓥ ꓪ꓿ ꓛꓳ ꓘꓶꓽ ꓕꓲ ꓘꓶꓽ ꓟꓲ ꓟꓶ ꓕꓲ ꓘꓶꓽ ꓕꓱ ꓡꓱ ꓥ ꓪ꓿ ꓠꓴ ꓪꓽ ꓔꓬ ꓗꓪ ꓡꓻ ꓢꓲ ꓟꓸ ꓟꓲ ꓕꓱ ꓕꓲ ꓫꓵꓽ ꓔꓯꓹ ꓡ ꓟ ꓟꓽ ꓥ ꓢꓴ ꓔꓯ ꓠꓬ ꓠꓴ ꓪꓽ ꓦꓲ ꓗꓪˍ ꓟꓲ ꓕꓽ ꓘꓳ ꓣꓴ꓾ ꓒꓵꓽ ꓗꓷˍ ꓟꓲ ꓕꓽ ꓬꓰ ꓖꓶ꓿ ꓮ ꓕꓯ 1 ꓕꓲ-ꓟꓳ-ꓕꓲ-ꓪꓴ ꓕꓳ ꓗꓪ 6 ꓕꓱ ꓗꓪ ꓐꓯ ꓕꓯ ꓠꓲ ꓜꓻ ꓡꓰ ꓕꓲ ꓪꓽ ꓕꓽ ꓜꓽ ꓕꓲ ꓡꓰ ꓐꓯ ꓥ ꓥ꓿ ꓟꓸ ꓟꓲ ꓝꓲꓸ ꓟ ꓐꓯ ꓩꓴ ꓡ ꓠꓲ ꓟꓽ ꓐꓯ ꓡꓰ ꓠꓲ ꓕꓲ ꓐꓯ ꓕꓱ ꓗꓪ ꓙꓳˍ ꓓꓴ ꓟ ꓬꓳ-ꓦ ꓐꓴ ꓠꓲ ꓟꓸ ꓦ ꓓꓴ ꓟ ꓬꓲ ꓪꓽ ꓚꓲ ꓛꓬ ꓠꓲ 1 ꓬꓳ-ꓦ ꓕꓳ 1 ꓕꓱ ꓗꓪ ꓡꓰ ꓐꓯ꓾ 1 ꓬꓳ-ꓦ ꓕꓳ 1 ꓕꓱ 10 ꓝꓲ ꓗꓪ ꓬꓲ ꓠꓲ ꓐꓯ ꓓꓴ ꓟ ꓥꓪ ꓠꓴꓽ ꓠꓲ ꓟꓸ ꓟꓲ ꓟꓸ ꓓꓴ ꓟ ꓮꓽ ꓔꓳ ꓟꓸ ꓠꓬꓲ ꓪꓴꓸ ꓫꓵꓽ ꓟꓽ ꓥ ꓐꓯ ꓕꓲ ꓐꓯꓳ꓿ ꓬꓲ ꓚꓰ ꓬꓲ ꓪꓴꓸ ꓗꓪ ꓐꓰ ꓙꓳ ꓔꓬ ꓢꓲ ꓥꓪ ꓠꓴꓽ ꓑ ꓙꓽ ꓗꓷ ꓟ ꓬꓲ ꓪꓴꓸ ꓕꓲ ꓘꓶꓽ ꓥꓪ ꓠꓴꓽ ꓮꓸ ꓫꓵ ꓐꓯ ꓑ ꓙꓽ ꓗꓷ ꓟ꓾ ꓥꓪ ꓠꓴꓽ ꓚꓲ ꓛꓬ ꓟꓬ ꓢꓶꓽ ꓡꓰ ꓮꓸ ꓫꓵ ꓟꓳꓻ ꓗꓷ ꓟ꓾ ꓑ ꓖꓶ ꓑ ꓙꓽ ꓟꓳꓻ ꓖꓶ ꓟꓳꓻ ꓡꓰ ꓟ꓾ ꓥꓪ ꓠꓴꓽ ꓡꓰ ꓔꓱꓹ ꓠꓬꓲ ꓢꓲ ꓡꓯꓼ ꓒꓯꓹ ꓫꓱꓹ ꓠꓬꓲ ꓗꓷ ꓟ ꓢꓯꓼ ꓟꓬ ꓐꓯ ꓘꓶꓽ ꓔꓯ ꓟꓳꓸ ꓢꓷꓸ ꓙ ꓟꓳ ꓙ ꓠꓲꓹ ꓫꓵˍ ꓡꓳ ꓕꓱ꓿ ꓑ ꓖꓶ ꓑ ꓙꓽ ꓟꓳꓻ ꓖꓶ ꓟꓳꓻ ꓡꓯꓼ ꓒꓯꓹ ꓠꓲꓹ ꓖꓶ ꓫꓱꓹ ꓠꓬꓲ ꓗꓷ ꓬꓰ-ꓢꓴ ꓔꓯ ꓖꓶ ꓕꓱ ꓡꓱ ꓒ ꓕꓲ ꓠꓬꓲ ꓢꓲ ꓖꓶ ꓡꓯꓼ ꓒꓯꓹ ꓖꓶ ꓧꓪ ꓠꓬꓲ ꓬꓲ ꓠꓻ ꓓꓴ ꓔꓯ ꓖꓶ ꓫꓱꓹ ꓠꓬꓲ ꓮꓽ ꓙꓵ ꓬꓲ ꓠꓬꓲ ꓢꓴ ꓟ ꓠꓬ ꓥꓪ ꓥ ꓐꓯꓳ ꓫꓵꓽ꓾ ꓬꓲ ꓐꓯ ꓟ ꓥꓪ ꓥꓳ ꓐꓯꓳ ꓫꓵꓽ꓿ ꓥꓪ ꓠꓬ ꓠꓴ ꓪꓽ ꓔꓯ ꓢꓷꓸ ꓙ ꓟꓳ ꓙ ꓟ ꓠꓬ ꓔꓱꓹˍ ꓟ ꓥ꓿ ꓥ ꓚꓲ ꓛꓬ ꓟꓽ ꓟꓳꓻ ꓟꓽ ꓢꓷꓸ ꓟꓽ ꓑ ꓙꓽ ꓠꓬ ꓥꓪ ꓖꓶ ꓟꓽ ꓐꓯ꓿ ꓕꓱ ꓟ ꓔꓯ ꓠꓽ ꓠꓲ ꓡꓳ ꓩꓴ ꓢꓲ ꓠꓲ ꓟꓳꓻ ꓡꓰ ꓟꓽ ꓟꓳꓻ ꓖꓰ ꓡꓰ ꓟꓽ ꓖꓰ ꓑ ꓡꓰ ꓟꓽ ꓑ ꓙꓽ ꓠꓬꓲ ꓢꓲ ꓟ ꓔꓯ ꓦ ꓐꓬꓱꓽ ꓕꓲ ꓟ ꓟꓳꓻ ꓦ ꓙꓳ ꓐꓯ ꓕꓽ ꓖꓳ ꓟ ꓔꓯ ꓚꓬꓼ ꓫꓵ꓿ ꓬꓰ-ꓢꓴ ꓟꓲ ꓑꓶꓸ ꓓꓴ ꓫꓵꓻ ꓗꓪ ꓛꓲ ꓜꓲꓽ ꓗꓷ ꓢꓴ ꓕꓲ ꓣꓳ ꓐꓱ ꓢꓷꓸ ꓙ ꓟꓳ ꓙ ꓘꓶꓽ ꓟꓸ ꓡ ꓟ ꓔꓯ ꓠꓽ ꓠꓲ ꓟꓷꓽ ꓠꓷꓹ ꓠꓬꓲꓽ ꓘꓶꓽ ꓗꓪ ꓚꓳ ꓠꓲ ꓡꓳ ꓩꓴ ꓡꓰ ꓖꓼ ꓣꓳ ꓕꓱ ꓡꓱ ꓫꓵꓽ ꓞꓳ ꓤ ꓥ ꓪꓯꓼ꓾ ꓠꓴ ꓚꓲ ꓛꓬ ꓕꓱ ꓡꓱ ꓫꓵꓽ ꓠꓲꓹ ꓟ ꓙꓳ ꓢꓴ ꓥ ꓪꓯꓼ꓿ ꓕꓽ ꓗꓷ ꓡꓰ ꓝꓲ ꓡꓯ ꓐꓰ ꓬꓳ-ꓦ ꓠꓲ ꓕꓱ ꓗꓪ ꓘꓶꓸ ꓖꓶˍ ꓟ ꓕꓱ ꓟ ꓥ ꓪ꓿ ꓒꓵꓽ ꓗ ꓡꓰ ꓕꓽ ꓬꓰ ꓖꓶ ꓐꓯˍ꓿ ꓮ ꓡꓲ ꓐꓯ ꓠꓬ ꓬꓲ ꓔꓯ ꓒꓵꓽ ꓗ ꓬꓰ ꓖꓶ ꓢꓴ ꓠꓽ ꓬꓲ ꓥꓶˍ ꓟ ꓟꓲꓽ ꓔꓯ ꓑꓯꓹ ꓡꓯꓽ ꓘꓳˍ ꓟ ꓥ ꓡꓳ꓿ ꓳ ꓡꓱ ꓫꓵꓽ ꓔꓯ ꓔ ꓖꓶ ꓕꓽ ꓔ ꓧꓳ꓿ ꓕꓲ-ꓟꓳ-ꓕꓲ-ꓪꓴ ꓔꓯ ꓐꓯ ꓖꓶ ꓟ ꓠꓬ ꓕꓲ ꓧꓪꓹ ꓘꓶꓸ ꓖꓶ ꓠꓬꓲꓽ ꓧꓪꓹ ꓘꓶꓸ ꓖꓶ ꓢꓲ ꓟꓽ ꓠ ꓠꓹ ꓠꓬ ꓓꓶ ꓡꓳ ꓩꓴ ꓐꓯ ꓫꓵꓽ꓿ ꓕꓱ ꓡꓱ ꓫꓵꓽ ꓔꓯ ꓠꓬ ꓠꓴ ꓪꓽ ꓗꓳ ꓡꓳ ꓗꓪ ꓢꓴ ꓓꓴ ꓙꓴꓽ ꓓꓴ ꓟꓬꓽ ꓡ ꓝꓲˍ ꓟ ꓡꓰ ꓥꓳ ꓕꓱ ꓡꓱ ꓐꓯ꓿ ꓕꓲ-ꓟꓳ-ꓕꓲ-ꓪꓴ ꓕꓳ 6 ꓕꓱ 3 ꓝꓲꓸ ꓗꓪ ꓕꓱ ꓡꓱ ꓐꓯ꓿ 1 ꓝꓲꓸ ꓗꓪ ꓚꓳ ꓪꓵ ꓠꓲ ꓮꓽ ꓟ ꓟꓲ ꓣꓳ ꓢꓲ ꓒꓽ ꓬꓰ-ꓢꓴ ꓙꓲ-ꓢꓴ ꓬꓲ ꓔꓱꓹˍ ꓟ ꓐꓯ ꓘꓶꓽ ꓐꓰ ꓣꓳ ꓦ ꓡꓱ ꓚꓱꓹ ꓔꓯ ꓟꓽ ꓧꓳꓽˍ ꓟ ꓟꓸ ꓟꓲ ꓟꓸ ꓐꓷˍ ꓠꓬ ꓕꓱ ꓪꓴ-ꓢ ꓚꓱꓹ ꓗꓪ ꓙꓳˍ ꓟ ꓣꓳ ꓢꓷꓸ ꓔ ꓓꓴ ꓟ ꓔꓯ ꓟꓽ ꓧꓳꓹ꓾ ꓟꓽ ꓧꓳꓹ ꓔ ꓟꓽ ꓪꓽ꓿ ꓳ ꓡꓱ ꓫꓵꓽ ꓟꓸ ꓟꓲ ꓟꓸ ꓐꓷˍ ꓠꓬ ꓬꓲ ꓠꓬ ꓘꓶꓽ ꓘꓹ ꓢꓴ ꓥ ꓢꓲ꓾ ꓟꓲ ꓓꓳꓽ ꓖꓳꓽ ꓧꓪ ꓢꓴ ꓥ ꓢꓲ꓾ ꓮꓸ ꓫꓵˍ ꓟꓲ ꓟꓽ ꓙ ꓜꓲꓼ ꓢꓴ ꓥ ꓡꓳ꓿ ꓮꓽ ꓘꓶꓸ ꓢꓲ ꓢꓴ ꓕꓽ ꓚꓬꓹ ꓶ ꓐꓯꓳ ꓫꓵꓽ꓿ ꓔꓷꓹ ꓘꓳ ꓙꓰ ꓢꓴ ꓕꓲ ꓣꓳ ꓟ ꓔꓯ ꓐꓱ ꓫꓵ ꓕꓲ ꓟ ꓠꓽ ꓠꓲ ꓕꓱ ꓡꓱ ꓢꓲ ꓟ ꓖꓳ ꓡꓱ ꓢꓲ ꓟ ꓥꓪ ꓠꓴ ꓕꓱ ꓡꓱ ꓦ ꓐꓬꓱꓽ ꓟꓳˍ ꓟ ꓠꓴ ꓠꓽ ꓑ ꓑ ꓙꓽ ꓟꓽ ꓓ ꓟ ꓠꓴ ꓠꓽ ꓟꓽ ꓢꓲꓽ ꓫꓬ ꓟ ꓐꓯ꓿ ꓢꓲꓽ ꓫꓬ ꓔꓳ ꓗꓪ ꓬꓰ-ꓢꓴ ꓬꓲ ꓫꓵꓽ ꓠꓲ ꓞꓲꓽ ꓪ ꓡꓰ ꓟ ꓮꓽ ꓙꓵ ꓠꓬ ꓢꓲꓽ ꓫꓬ ꓡꓰꓳ꓾ ꓙꓵꓻ ꓫꓬ ꓡꓰ ꓐꓯ ꓟ ꓠꓴ ꓕꓲ ꓪꓺꓼ ꓟꓽ ꓢꓲꓽ ꓫꓬ ꓐꓯ ꓟ ꓠꓬ ꓠꓴ ꓞꓳ ꓗꓶꓸ ꓥ ꓐꓯꓳ ꓫꓵꓽ ꓕꓲ ꓟ ꓠꓬ ꓳ ꓡꓱ ꓟꓲ ꓠꓴ ꓟꓸ ꓟꓲ ꓕꓱ ꓟ ꓟꓽ ꓢꓷꓸ ꓐꓯ ꓕꓯ ꓠꓴ ꓔꓯ ꓗꓶꓸ ꓪꓴꓻ ꓡꓰ ꓥ꓿ ꓮ ꓠꓽ ꓣꓳ ꓠꓽ ꓑ ꓑ ꓖꓶ ꓜꓽ ꓟꓽ ꓓ ꓙꓳ꓿ ꓢꓲ ꓒꓽ ꓡꓴ ꓗꓶꓸ ꓟ ꓠꓽ ꓓꓳ ꓟꓽ ꓓ ꓙꓳ꓿ ꓑ ꓑ ꓟ ꓡꓰ ꓜꓽ ꓓ ꓙꓳ꓿ ꓡꓴ ꓗꓶꓸ ꓟ ꓠꓽ ꓬꓲ ꓪꓽ ꓡꓰ ꓓꓳ ꓓ ꓙꓳ꓿ ꓟꓸ ꓒ ꓓꓽ ꓟ ꓡꓰ ꓓꓳ ꓓ ꓙꓳ꓿ ꓬꓲ ꓠꓬ ꓡꓰ ꓑꓶ ꓓ ꓥ ꓙꓳ꓿ ꓮ ꓡꓲ ꓘꓴꓻ ꓢꓲꓽ ꓫꓬ ꓕꓳ ꓮ ꓠꓬ ꓝꓲꓸ ꓗꓪ ꓥ꓿ ꓟꓽ ꓙꓳ ꓕꓽ ꓟꓽ ꓙꓳ ꓐꓯ ꓠꓴ ꓖꓶ ꓖꓼ ꓧꓪ ꓠꓬꓲ ꓠꓯ ꓐꓯ ꓓꓴ ꓟ ꓮ ꓟꓶ ꓟ ꓠꓬ ꓢꓴ ꓟꓸ ꓒ ꓟꓸ ꓒ ꓔꓯ ꓡꓰ ꓦ ꓡꓱ ꓐꓳ ꓠꓬ ꓜꓲ ꓠꓴ ꓟ ꓖꓶ ꓙꓳ ꓪ ꓡꓰ ꓖꓶ ꓔ꓿ ꓚꓲ ꓛꓬ ꓠꓬ ꓟꓽ ꓟꓲ꓾ ꓚꓲ ꓛꓬ ꓟ ꓟꓽ ꓪꓵ꓾ ꓚꓲ ꓛꓬ ꓟ ꓟꓽ ꓢꓳ꓿ ꓕꓱ ꓟ ꓑꓶꓸ ꓓꓴ ꓟꓽ ꓢꓷꓸ ꓔ꓿ ꓟꓽ ꓢꓷꓸ ꓔ ꓟꓸ ꓒꓬꓹ ꓢ ꓥ꓿ ꓟꓸ ꓒꓬꓹ ꓢ ꓟ ꓢꓲ ꓤ ꓐꓴ ꓕꓽ ꓬꓰ ꓐꓰ ꓥꓪ ꓠꓬ ꓕꓱ ꓡꓱ ꓘꓶꓸ ꓖꓶ ꓥꓳ꓿ ꓮꓽ ꓙꓵ ꓢꓴ ꓔꓯ ꓕꓱ ꓡꓱ ꓘꓶꓸ ꓖꓶ ꓥ꓿ ꓶꓼ ꓤ ꓗꓪ ꓔꓬ ꓢꓴ ꓔꓯ ꓟꓲ ꓐꓯ ꓬꓰ ꓟ ꓑꓶꓸ ꓓꓴ ꓥꓪ ꓕꓱ ꓡꓱ ꓐꓯ ꓟ ꓥ꓿ ꓬꓲ ꓠꓬ ꓘꓶꓽ ꓘꓹ ꓢꓴ ꓥ꓿ ꓬꓲ ꓠꓽ ꓢꓴ ꓓꓵꓽ ꓙ ꓟꓬꓽ ꓟ ꓫꓵꓽ ꓪ ꓐꓰ ꓐꓯ ꓘꓶꓽ ꓗꓪ ꓐꓰ ꓧꓳꓸ ꓡꓯꓽ ꓘꓳˍ ꓟ ꓬꓲ ꓫꓱꓹ ꓙꓳ ꓢꓲ ꓕꓱ ꓟ ꓗꓪ ꓐꓰ ꓟꓬ ꓦꓯꓸ ꓟ ꓢꓯꓸ ꓡꓯꓽ ꓘꓳˍ ꓟ ꓟꓽ ꓚꓰꓼ ꓟ ꓙꓱꓽˍ ꓟ ꓥꓶˍ ꓟ ꓓꓵꓽ ꓙˍ ꓟ ꓓꓳ ꓡ ꓡꓳ꓿ ꓕꓱ ꓟꓽ ꓔꓱꓹ ꓟ ꓟꓸ ꓟꓲ ꓒ ꓓꓵꓽ ꓡ ꓕꓽ ꓠꓽ ꓠꓲ ꓮ ꓝꓮꓲ ꓣꓳ ꓢꓴ ꓣꓳ ꓡꓰ ꓖꓼ ꓐꓯˍ ꓧꓳ ꓕꓲ ꓡꓲ ꓢ ꓐꓯˍ ꓟ ꓪꓴꓸ ꓡꓲ ꓢ ꓐꓯˍ ꓟ ꓐꓯ ꓠꓴ ꓥ ꓡꓰ ꓢꓰꓼ ꓧꓳ ꓡ꓿ ꓮ ꓓꓽ ꓖꓪ ꓬꓲ ꓟꓸ ꓒ ꓟ ꓠꓽ ꓠꓲ ꓦꓯꓼ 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 ꓪꓽ ꓢꓯꓸ ꓠꓬꓲ ꓣꓳ ꓔꓯ ꓢ-ꓓꓯ ꓟ ꓠꓽ ꓵ ꓵ ꓐꓯ ꓠꓬꓲ ꓕꓱ ꓐꓵ ꓐꓵ ꓐꓯ ꓠꓬꓲ ꓣꓳ ꓔꓯ ꓮꓸ ꓫꓵ ꓑꓶꓸ ꓓꓴ ꓕꓲ ꓠꓬ ꓔꓲ ꓗꓶꓸ ꓪꓴꓻ ꓡꓰ ꓢꓺꓳ ꓫꓵꓽ꓾ ꓕꓲ ꓠꓬ ꓔꓲ ꓟꓸ ꓛꓬ ꓢꓺꓳ ꓫꓵꓽ ꓞꓳ ꓤ ꓟ ꓮꓽ ꓠꓯ ꓪꓴ-ꓢ ꓠꓴ ꓤ ꓠꓱ ꓟ ꓔꓱꓹ ꓠꓬ ꓮꓸ ꓫꓵ ꓡꓰ ꓟꓽ ꓛꓱꓼ ꓟ ꓐꓯꓳ ꓕꓱ ꓪꓴ-ꓢ ꓟꓲ ꓓꓳꓽ ꓒꓲꓼ ꓓꓴ ꓟ ꓣꓳ ꓑꓶꓸ ꓓꓴ ꓒꓲꓼ ꓬꓰ ꓫꓵꓽ꓿ ꓖꓳ ꓡꓱ ꓟꓲ ꓢꓯꓼ ꓟꓬ ꓟ ꓠꓬ ꓣꓳ ꓢꓲ ꓒꓲꓼ ꓬꓰ ꓫꓵꓽ꓿ ꓕꓱ ꓡꓱ ꓟꓽ ꓗꓷ ꓡꓰ ꓠꓹ ꓟ ꓠꓬ ꓡꓰ ꓐꓯ 5 ꓝꓲꓸ ꓗꓪ ꓕꓱ ꓡꓰ ꓐꓯ꓾ ꓕꓲ-ꓟꓳ-ꓕꓲ-ꓪꓴ ꓕꓳ 6 ꓕꓱ꓾ 1 ꓕꓲ-ꓟꓳ-ꓕꓲ-ꓪꓴ ꓕꓳ 6 ꓕꓱ 5 ꓝꓲꓸ꓿ ꓝꓮꓲ ꓠꓬ ꓙꓽ ꓠꓲꓹ ꓐꓬ ꓡꓰ ꓢꓲ ꓔꓱꓹˍ ꓟ ꓟꓽ ꓙꓳ ꓢꓴ ꓠꓬ꓾ ꓙꓽ ꓠꓲꓹ ꓐꓬ ꓡꓰ ꓢꓲ ꓔꓱꓹˍ ꓟ ꓟꓽ ꓙꓳ ꓢꓴ ꓠꓬ꓾ ꓬꓲ ꓠꓯꓸꓼ ꓗꓪ ꓔꓱꓹˍ ꓟ ꓔꓯ ꓐꓱ ꓗꓴˍ ꓟ ꓟꓽ ꓙꓳ ꓡꓰ ꓢꓴ ꓠꓬ꓾ ꓦꓰꓼ ꓠꓲꓹ ꓟꓽ ꓙꓳ ꓢꓴ ꓠꓽ ꓠꓬ ꓡꓰ ꓗꓷ ꓡꓰ꓿ ꓟꓽ ꓠꓽ ꓠ ꓧꓳꓺ ꓡꓯꓽ ꓘꓳˍ ꓟ ꓬꓰ ꓓꓳ ꓡ ꓡꓳ꓿ ꓚꓲ ꓛꓬ ꓐꓱ ꓓꓵꓽ ꓙ ꓟꓽ ꓗꓴꓸ ꓢꓴ ꓐꓯ ꓖꓶ ꓟ ꓐꓯ꓾ ꓦꓯꓸ ꓞꓲ ꓖꓳ ꓟ ꓐꓯ ꓠꓬꓲ ꓡꓰ ꓐꓯ꓾ ꓢꓴ ꓮ ꓡꓲ ꓐꓯ ꓪꓴꓸ ꓡꓰ ꓐꓯ ꓗꓹ ꓠꓬꓲ ꓟ ꓡꓰ ꓧꓳꓺ ꓡꓯꓽ ꓘꓳˍ ꓟ ꓡꓰ ꓓꓳ ꓡ꓿ ꓕꓱ ꓡꓱ ꓫꓵꓽ ꓡ ꓞꓳ ꓠꓬ ꓦ ꓡꓱ ꓚꓱꓹ ꓔꓯ ꓐꓳ ꓡ ꓓꓴ ꓚꓱꓹ ꓚꓬꓹ ꓡꓳ꓿ ꓥ ꓕꓱ ꓡꓱ ꓫꓵꓽ ꓞꓳ ꓤ ꓠꓬ ꓡꓰ ꓐꓯ ꓦ ꓡꓱ ꓟ ꓠꓬ ꓬꓲ ꓚꓲ ꓛꓬ ꓪ ꓜꓽ ꓪ ꓓꓳ ꓚꓱꓹ ꓐꓱ ꓐꓳ ꓡ ꓓꓴ ꓐꓱ ꓢꓲ ꓕꓱ ꓡꓱ ꓬꓰ ꓠꓬ ꓥ ꓐꓯ꓿ 6 ꓝꓲꓸ ꓗꓪ ꓖꓳ ꓡꓱ ꓥ ꓟꓲ ꓣꓳ ꓙꓳˍ ꓟ ꓔꓯ ꓠꓲꓹ ꓘꓪ ꓫꓵ ꓢꓲ ꓦ ꓡꓱ ꓚꓱꓹ ꓗꓪ ꓢꓯꓼ ꓕꓵꓼ ꓢꓴ ꓠꓬ ꓚꓵ ꓚꓵ ꓞꓳ ꓐꓳ ꓞꓳ ꓬꓲꓼ ꓥꓳ꓿ ꓟꓽ ꓔꓱꓹ ꓟ ꓓꓵꓽ ꓡ ꓕꓯ ꓬꓲ ꓫꓱꓹ ꓟ ꓡꓰ ꓔ ꓓꓴ ꓟ ꓮ ꓞꓳ ꓒꓳ-ꓡꓳ ꓠꓲ ꓥ ꓟꓲ ꓖꓳ ꓡꓱ ꓐꓯ ꓔ ꓓꓴ ꓟ ꓥ ꓪ꓿ ꓥ ꓪ ꓬꓲꓼ ꓤ ꓠꓬꓲ ꓤ ꓐꓴ ꓛꓳ ꓘꓶꓽ ꓕꓲ ꓘꓶꓽ ꓗꓪ ꓮ ꓞꓳ ꓐꓯ ꓓꓴ ꓟ ꓕꓱ ꓟ ꓥꓳ꓿ ꓮ ꓡꓲ ꓟ ꓡ ꓚꓬꓼ ꓐꓯ ꓡꓰ ꓠꓲ ꓕꓱ ꓗꓪ ꓟꓸ ꓦ ꓠꓴ ꓟ ꓬꓰ-ꓢꓴ ꓟꓸ ꓟꓲ ꓟꓸ ꓘꓶꓽ ꓕꓱ ꓟ ꓔꓱꓹˍ ꓟ ꓐꓯ ꓘꓶꓽ ꓕꓱ ꓟ ꓔꓯ ꓘꓳ ꓙꓰ ꓢꓲ ꓟꓸ ꓡ ꓥ ꓟꓯ ꓠꓲ ꓕꓽ ꓘꓳ ꓣꓳ꓿ ꓮ ꓡꓲ ꓟ ꓥ ꓡꓰ ꓥ ꓠꓴ ꓠꓬꓲ ꓤ ꓥ ꓡꓰ ꓥ ꓐꓶꓽ ꓟꓵꓽ ꓗꓪ ꓕꓳ ꓢꓴ ꓢꓲ ꓡꓽ ꓡ ꓢꓲ ꓟꓽ ꓔꓱꓹ ꓟ ꓟꓸ ꓟꓲ ꓟꓸ ꓔꓳ ꓫꓵꓽ ꓚ ꓪ ꓠꓬ ꓥ ꓠꓬꓲ ꓤ ꓠꓴ ꓕꓱ ꓡꓰ ꓟꓸ ꓥ ꓟꓯ ꓠꓽ ꓠꓲ ꓥꓪ ꓠꓬ ꓠꓴ ꓔꓯ ꓠꓬꓲ ꓤ ꓖꓶ ꓢꓪꓽ ꓟꓽ ꓠ ꓬꓲ ꓪ꓿ ꓮꓸ ꓫꓵ ꓑꓶꓸ ꓓꓴ ꓠꓴ ꓠꓬ ꓟꓸ ꓛꓬꓹ ꓒ ꓒꓬꓱꓼ ꓬꓲ ꓐꓶ ꓠꓴ ꓔ ꓔꓲ ꓜꓻ ꓡꓰ ꓕꓲ ꓪꓽ ꓞꓲ ꓫꓬꓹ ꓔꓳ ꓗꓪ ꓠꓴ ꓡꓰ ꓔꓳ ꓫꓵꓽ ꓔ ꓔꓲ ꓠꓯ ꓜꓻ ꓡꓰ ꓕꓽ ꓜꓽ ꓐꓯ ꓥ ꓕꓱ ꓞꓲ ꓫꓬꓹ ꓔꓳ ꓗꓪ ꓣꓳ ꓢꓷꓸ ꓓꓴ ꓪ ꓗꓰ ꓗꓰ ꓟꓸ ꓪꓴꓽ ꓢꓲ ꓠꓲ ꓬꓲ ꓖꓶ ꓟꓬ ꓢꓲ ꓒꓴ ꓖꓶ ꓮ ꓠ ꓥꓪ ꓠꓬ ꓪꓴꓸ ꓡꓰ ꓔꓲ ꓗꓷ ꓬꓰ ꓪ ꓥ ꓠꓽ ꓪꓴꓸ ꓠꓬꓲ ꓗꓪ ꓛꓲ ꓔꓲ ꓧꓶꓸ ꓬꓰ ꓪ ꓮ ꓠ ꓥ ꓖꓶ ꓘꓶꓸ ꓙꓲˍ ꓟ ꓟꓸ ꓠꓬ ꓛꓲ ꓫꓸ ꓡ ꓐꓯ ꓠꓲ ꓬꓲ ꓡꓰ ꓬꓲ ꓗꓶꓸ ꓓꓵꓽ ꓓꓴ ꓟ ꓡꓰ ꓚꓬꓹ ꓟꓽ ꓪ ꓟ ꓠꓴ ꓥꓪ ꓡꓰ ꓟꓸ ꓢꓲ ꓠꓲ ꓕꓱ ꓡꓱ ꓟꓬ ꓢꓶꓽ ꓒꓴ ꓖꓶ ꓠ ꓔꓳ ꓫꓵꓽ ꓖꓶ ꓙꓳ ꓡ ꓟ ꓦꓬꓼ ꓠꓬꓲ ꓛꓲ ꓡ ꓡꓰ ꓟꓽ ꓢꓷ꓿ ꓢꓴ ꓠꓲ ꓟꓸ ꓡ ꓓꓴ ꓟ ꓡꓰ ꓟꓸ ꓥ ꓟꓲ ꓪꓴ-ꓢ ꓐꓯ ꓘꓶ ꓕꓽ ꓕꓲ ꓕꓲ ꓡꓰ ꓔꓯ ꓠꓬꓲ ꓥ꓿ ꓖꓳ ꓟ ꓬꓲ ꓓꓽ ꓟ ꓠꓬꓲ ꓘꓶꓽ ꓕꓲ ꓘꓶꓽ ꓬꓲ ꓤꓹ ꓤ ꓟꓽ ꓕꓱ ꓡꓰ ꓥꓳ꓿ ꓢ ꓘꓶꓽ ꓕꓲ ꓘꓶꓽ ꓟ ꓠꓽ ꓠꓲ ꓔꓱꓹ ꓚꓵˍ ꓟ ꓟꓸ ꓒ ꓡ ꓠꓬ ꓟꓷꓽ ꓠꓷꓹ ꓝꓸ ꓒ ꓪꓴꓻ ꓡꓰ ꓫꓵꓽ ꓦ ꓐꓬꓱꓽ ꓟꓳꓻ ꓒ ꓡ ꓐꓯ ꓖꓶ ꓠꓲ ꓬꓲ ꓟꓸ ꓓꓴ ꓪꓴ-ꓢ ꓐꓯ ꓘꓶ ꓔꓯ ꓧꓳꓽ ꓔꓯ ꓠꓴ ꓔꓯ ꓙ ꓖꓶ ꓙ ꓠꓬ ꓟꓷꓽ ꓠꓷꓹ ꓝꓸ ꓒ ꓟꓶˍ ꓟ ꓡꓯꓼ ꓫꓴ ꓠꓴ ꓔꓯ ꓟꓲ ꓐꓹ ꓖꓶ ꓥ ꓐꓯ ꓥ꓿ ꓟꓸ ꓒ ꓔꓯ ꓠꓴ ꓘꓳ ꓣꓴ ꓠꓬ ꓟꓸ ꓒ ꓟꓶˍ ꓟ ꓡꓯꓼ ꓫꓴ ꓠꓴ ꓔꓯ ꓟꓲ ꓐꓹ ꓖꓶ ꓥ ꓐꓯ ꓥ꓿ ꓳ ꓡꓱ ꓥ ꓟꓲ ꓟꓸ ꓒ ꓕꓱ ꓟ ꓟꓽ ꓔꓱꓹ ꓟ ꓟꓸ ꓔ ꓥ ꓐꓯ ꓠꓽ ꓠꓲ ꓬꓲ ꓔꓯ ꓟꓸ ꓙꓽ ꓓꓴ ꓟ ꓖꓶ ꓠꓲ ꓠꓴ ꓔꓯ ꓖꓶ ꓶꓸ ꓙꓱꓼ ꓡ ꓓꓴ ꓬꓰ ꓫꓵ ꓥ꓿ ꓳ ꓡꓱ ꓠꓲ ꓣꓳ ꓐꓱ ꓐꓳ ꓓꓴ ꓟ ꓡꓰ ꓚꓱꓹ ꓟ ꓔꓴ ꓗꓪ ꓫꓸ ꓓꓴ ꓟ ꓡꓰ ꓮ ꓔꓲ ꓤ ꓬꓰ ꓟꓴ ꓓꓴ ꓐꓱ ꓟ ꓡꓰ ꓟꓸ ꓔ ꓟ ꓙꓳˍ ꓐꓷ ꓐꓯˍ ꓟ ꓕꓱ ꓟ ꓔꓯ ꓕꓽ ꓟꓲ ꓡꓰ ꓝꓲ ꓡꓯ꓿ ꓣꓳ-ꓟ ꓕꓳ ꓶ 16 ꓕꓱ 17 ꓝꓲ ꓥ꓿ ꓜ ꓖꓶ ꓕꓽ ꓖꓶ ꓜꓽ ꓙ ꓖꓶ ꓕꓽ ꓙ ꓡꓯ ꓗꓪ ꓪ ꓟꓲ ꓗꓪ ꓕꓽ ꓑꓯꓹ ꓐꓯ ꓓꓴ ꓟ ꓣꓳ-ꓟ ꓕꓳ ꓶ 16 ꓕꓱ 17 ꓝꓲ ꓗꓪ ꓕꓲ ꓟ ꓙꓳˍ꓿ 1 ꓘꓳ ꓡꓱ ꓕꓳ ꓕꓳ ꓶ 5 ꓕꓱ 11 ꓝꓲ꓾ ꓕꓲ ꓡꓱ 5 ꓕꓱ 11 ꓝꓲ꓾ ꓮ ꓕꓽ 1 ꓕꓲ-ꓟꓳ-ꓕꓲ-ꓪꓴ 6 ꓕꓱ 3 ꓝꓲ ꓐꓰ 5 ꓝꓲ ꓟꓽ ꓢꓴ ꓥꓪ ꓪꓵ ꓗꓷꓳ꓿ ꓕꓱ ꓡꓱ ꓫꓵꓽ ꓟꓸ ꓟꓲ ꓪ ꓡꓯꓽ ꓘꓳ ꓟ ꓕꓱ ꓡꓱ ꓙꓳˍ ꓥ꓿ ꓖꓳ ꓡꓱ ꓠꓬꓲ ꓬꓲ ꓟꓶꓽ ꓗꓪ ꓕꓱ ꓡꓱ ꓐꓯ ꓠꓲ ꓣꓳ-ꓟ ꓕꓳ ꓶ 16 ꓕꓱ 17 ꓝꓲ ꓗꓪ ꓐꓯˍ ꓟ ꓠꓬ ꓕꓱ ꓡꓱ ꓐꓯˍ꓿ ꓬꓲꓼ ꓤ ꓠꓬꓲ ꓤ ꓐꓴꓳ꓾ ꓠꓴ ꓪꓽ ꓢꓳ ꓟꓶˍ ꓟ ꓟꓸ ꓟꓲ ꓔꓯ ꓒꓳꓹ ꓢꓲ ꓠꓴ ꓪꓽ ꓔꓯ ꓗꓪ ꓡꓯꓽ ꓘꓳ ꓞꓲ ꓢꓴˍ ꓐꓰ ꓡꓱꓸ ꓗꓷ ꓞꓲ ꓢꓴ ꓔꓯ ꓤ ꓟꓳ ꓤ ꓟꓳ ꓐꓯˍ ꓕꓱ꓿ ꓮ ꓟꓶ ꓡꓳ ꓟꓲꓽ ꓟꓵꓽ ꓗꓪ ꓘꓴ ꓓꓴ ꓞꓳ ꓬꓲ ꓗꓪ ꓗꓪ ꓟ ꓬꓲ ꓗꓯ ꓗꓯ ꓡꓰ ꓟ ꓙꓳˍ ꓓꓴ ꓟ ꓠꓽ ꓠꓲ ꓬꓲ ꓗꓪ ꓗꓪ ꓡꓰ ꓠꓹ ꓟ ꓟꓽ ꓓ ꓟꓽ ꓢ ꓠꓴ ꓙꓳ ꓕꓯꓼ ꓢꓴ ꓓꓵꓽ ꓡ ꓟ ꓑꓶꓸ ꓓꓴ ꓥ ꓫꓵ꓿ ꓮ ꓡꓲ ꓟ ꓥ ꓥꓪ ꓠꓬ ꓟꓽ ꓥ꓿ ꓥꓪ ꓡꓳ ꓡꓳ ꓕꓱ ꓡꓰ ꓐꓯ ꓥꓳ꓿ ꓥꓪ ꓟꓸ ꓟꓽ ꓜꓳꓽ ꓪꓴ ꓫꓵꓽ ꓙꓳˍ ꓥꓪ ꓔꓯ ꓡꓯ ꓥꓪ ꓔꓯ ꓘꓶꓸ ꓪꓴ ꓡꓯ ꓕꓲ ꓟ ꓡꓰ ꓟꓽ ꓡ꓿ ꓮ ꓡꓲ ꓘꓪ ꓟꓸ ꓙꓳ ꓬꓲ ꓪꓽ ꓐꓯ ꓕꓯ ꓕꓲ ꓫꓵꓽ ꓫꓵꓽ ꓗꓪ ꓟꓸ ꓖꓶ ꓟ ꓗꓪ ꓮ ꓡꓲ ꓟ ꓡꓰ ꓟꓽ ꓙꓳˍ ꓙꓳ꓿ ꓳ ꓐꓯ ꓮꓸ ꓫꓵ ꓑꓶꓸ ꓓꓴ ꓬꓲ ꓗꓪ ꓗꓪ ꓥ ꓐꓯ ꓕꓯ ꓟꓽ ꓢꓷꓸ ꓙꓳ꓿ ꓟꓸ ꓒ ꓠꓲ ꓕꓱ ꓡꓱ ꓐꓯ ꓪꓳ ꓡꓯ꓾ ꓟꓸ ꓒ ꓠꓲ ꓖꓳ ꓡꓱ ꓐꓯ ꓪꓳ ꓡꓯ ꓐꓯ ꓕꓯ ꓟꓸ ꓒ ꓐꓯ ꓓꓴ ꓟ ꓠꓽ ꓠꓲ ꓟꓽ ꓚꓲ ꓚ ꓚ ꓢꓴ ꓐꓯ ꓓꓴ ꓟ ꓔꓯ ꓕꓲ ꓪꓽ ꓙꓵꓽ ꓢꓲ ꓠꓲ ꓢꓲ ꓤ ꓐꓴ ꓔꓯ ꓟꓸ ꓢꓲ ꓤ ꓐꓴ ꓠꓽ ꓠꓲ ꓗꓪ ꓗꓪ ꓡꓰ ꓖꓴ꓿ ꓕꓱ ꓡꓱ ꓗꓷ ꓡꓰ ꓕꓯ ꓔꓶ ꓘꓳ ꓙꓰ ꓢꓴ ꓕꓲ ꓐꓴ ꓟ ꓠꓲ ꓟꓸ ꓓꓴ ꓟ ꓗꓪ ꓖꓼ ꓬꓰ ꓕꓯ ꓕꓱ ꓡꓱ ꓗ ꓬꓰ ꓥ ꓐꓯ ꓫꓵ꓿ ꓚꓲ ꓚ ꓠꓯ ꓥ ꓬꓲ ꓟ ꓥ ꓬꓲ ꓕꓱ ꓟꓬ ꓙꓲ ꓟ ꓥ ꓬꓲ ꓟ ꓥ ꓬꓲ ꓐꓲ ꓡꓲ ꓬꓰ ꓘꓴ ꓜꓲ ꓞꓳ ꓡꓰ ꓐꓰ ꓬꓲ ꓢꓲ ꓠꓲ ꓮ ꓐꓳ ꓕꓲ ꓟ ꓟꓽ ꓥ ꓙꓳ ꓥ ꓦꓲ ꓢꓲ ꓟ ꓢꓴ ꓔ ꓔꓯ ꓔꓶ ꓚꓳ ꓠꓬ ꓙꓳ ꓐꓯ ꓦꓲ ꓢꓲ ꓟ ꓔꓯ ꓮ ꓚꓲ ꓐꓰ ꓖꓪ ꓙꓱ ꓠꓴ ꓮ ꓡꓲ ꓕꓲ ꓠꓬꓲ ꓟ ꓮ ꓡꓲ ꓘꓪ ꓔꓶ ꓬꓲ ꓥ ꓮ ꓡꓲ ꓟ ꓔ ꓔꓯ ꓜꓲ ꓥ꓿ ꓮ ꓐꓳ ꓥ ꓠꓽ ꓗꓪ ꓡꓰ ꓟꓽ ꓖꓬ ꓡꓯ ꓙꓲ ꓔꓬ ꓖꓰ ꓥ ꓛꓳ ꓒꓯꓹ ꓔ ꓔꓯ ꓖꓬ ꓡꓯ ꓐꓯ ꓔ꓿ ꓮ ꓐꓳ ꓣꓳ ꓟ ꓠꓲ ꓐꓯ ꓔ ꓕꓲ ꓕꓲ ꓠꓬꓲ ꓟ ꓗꓪ ꓕꓲ ꓕꓲ ꓗ ꓟ ꓗꓪ ꓪꓴꓸ ꓡꓰ ꓜꓲ ꓠꓬꓲ ꓫꓵ ꓟ ꓐꓯ ꓮ ꓐꓳ ꓕꓲ ꓟ ꓠꓽ ꓣꓳ ꓠꓬꓲ ꓫꓵ ꓔꓯ ꓠꓴ ꓙꓳ ꓕꓯ ꓕꓲ ꓡꓰ ꓗꓪ ꓬꓲ ꓝꓲ ꓠꓹ ꓟ ꓢꓯꓼ ꓕꓵꓼ ꓫꓵ ꓕꓲ ꓣꓳ ꓔꓯ ꓥ ꓛꓬ ꓮ ꓡꓲ ꓟ ꓥ ꓐꓯ ꓔ꓿ ꓪꓴꓸ ꓣꓳ ꓟ ꓔꓯ ꓠꓴ ꓟ ꓗꓴ ꓐꓴ ꓤ ꓟꓳ ꓛꓳ ꓠꓴ ꓕꓲ ꓦꓲ ꓢꓴ ꓔꓯ ꓡꓵꓹ ꓐꓰ ꓢꓴ ꓥ ꓫꓵ꓿ ꓕꓱ ꓟ ꓣꓳ ꓢꓷꓸ ꓠꓹ ꓔ ꓐꓱ ꓫꓵ꓾ ꓚꓲ ꓚ ꓤ ꓠꓹ ꓔ ꓐꓱ ꓫꓵ꓿ ꓥ ꓬꓲ ꓟ ꓥ ꓬꓲ ꓚꓲ ꓚ ꓤ ꓠꓯ ꓚꓲ ꓚ ꓡꓰ ꓟꓽ ꓫꓳ꓿ ꓬꓲ ꓗꓪ ꓗꓪ ꓟ ꓔꓯ ꓠꓲꓹ ꓘꓪ ꓫꓵ ꓫꓵ ꓛꓬ ꓐꓲ ꓛꓬ ꓗꓪ ꓗꓷ ꓡꓰ ꓟ ꓢꓯꓼ ꓐ ꓟ ꓔꓯ ꓠꓽ ꓠꓲ ꓥ ꓝꓲ ꓕꓱ ꓡꓱ ꓔꓲ ꓓꓵꓽ ꓙ ꓕꓽ ꓠꓽ ꓠꓲ ꓣꓳ ꓐꓱ ꓠꓲꓹ ꓟ ꓫꓸ ꓓꓴ ꓐꓰ ꓠꓲꓹ ꓟ ꓠꓹ ꓓꓴ ꓟꓬ ꓙꓳ꓿ ꓕꓱ ꓡꓱ ꓕꓽ ꓗꓷ ꓡꓰ ꓝꓲ꓿ ꓘꓶꓸ ꓠꓹ ꓔ ꓢꓴ ꓔꓯ ꓘꓶꓸ꓾ ꓪꓴꓸ ꓠꓹ ꓔ ꓢꓴ ꓔꓯ ꓪꓴꓸ꓾ ꓕꓼ ꓠꓹ ꓔ ꓢꓴ ꓔꓯ ꓕꓼ꓿ ꓖꓳ ꓡꓱ ꓥ ꓟꓲ ꓠꓵꓻ ꓠꓲꓹ ꓗꓪ ꓐꓰ ꓟꓲꓽ ꓬꓰ ꓮꓽ ꓙꓵ ꓕꓲ ꓠꓲꓹ ꓕꓲ ꓪꓽ ꓒꓬꓱꓼ ꓡ ꓠꓹ ꓟ ꓪꓴ-ꓢ ꓠꓲꓹ ꓡꓶꓽ ꓥ꓿ ꓝꓲ ꓓꓴ ꓐꓴ ꓦꓬꓼ ꓠꓬꓲ ꓗꓪ ꓐꓰ ꓠꓬꓲꓸ ꓟꓲ ꓗꓪ ꓛꓲ ꓢ-ꓓꓯ ꓠꓬ ꓘꓴ ꓜꓲ ꓞꓳ ꓕꓱ ꓟ ꓔꓯ ꓐꓬ ꓡꓰ ꓠꓹ ꓟ꓾ ꓙꓲ-ꓢꓴ ꓟꓯꓸ ꓡꓰ ꓟ ꓔꓯ ꓟꓸ ꓛꓬ ꓢꓲ ꓓꓳꓽ ꓡꓰ ꓝꓲ ꓠꓹ ꓟ꓾ ꓟꓯꓸ ꓡꓰ ꓟ ꓕꓱ ꓟ ꓠꓯ ꓬꓲ ꓐꓯ ꓞꓲ ꓡꓰ ꓛꓬ ꓡꓯꓼ ꓡꓯꓼ ꓗꓷ ꓡꓰ ꓝꓲ꓾ ꓟꓯꓸ ꓡꓰ ꓟ ꓔꓯ ꓖꓼ ꓧꓪ ꓡ ꓕꓲ ꓠꓬꓲ ꓟ ꓠꓽ ꓟꓯꓸ ꓡꓰ ꓟ ꓡꓰ ꓟꓽ ꓔꓬ ꓖꓴ ꓪ ꓟꓽ ꓙꓳ ꓬꓲ ꓖꓴ ꓪ ꓮ ꓗꓪ ꓘꓰꓹ ꓡꓰ ꓟꓽ ꓢꓷ꓿ ꓢ-ꓓꓯ ꓠꓬ ꓕꓱ ꓡꓱ ꓔꓶ ꓙꓱꓽ ꓔꓶ ꓥ꓿ ꓬꓲ ꓮ ꓠꓬꓲ ꓢꓯꓼ ꓕꓵꓼ ꓥ ꓟꓲ ꓮꓽ ꓔꓳ ꓔꓲ ꓥꓪ ꓮꓸ ꓫꓵ ꓑꓶꓸ ꓓꓴ ꓢꓲꓽ ꓫꓬ ꓟ ꓦ ꓡꓰ ꓫꓬꓹ ꓦꓵ ꓔ ꓟ ꓞꓳ ꓤ ꓔꓯ ꓠꓬ ꓪꓴ-ꓢ ꓐꓯ ꓘꓶꓽ ꓗꓪ ꓐꓰ ꓠꓬꓲꓸ ꓟꓲ ꓗꓪ ꓛꓲ ꓫꓸ ꓙ ꓡꓳꓸ ꓙ ꓟ ꓠꓬ ꓟꓲ ꓠꓯ ꓗꓪ ꓦ ꓡꓱ ꓢꓴ ꓣꓳꓽ ꓡꓰ ꓐꓰ ꓔꓳꓸ ꓫꓵꓽ ꓕꓲ ꓔꓴ ꓡ ꓙꓳˍ ꓥ꓿ ꓦ ꓕꓱ ꓟꓬ ꓡꓰ ꓟꓽ ꓞꓲ ꓕꓲ ꓔꓴ ꓡ ꓟ ꓗꓪ ꓚꓱ ꓚꓵ ꓚꓵ ꓧꓳꓽ ꓓꓯ ꓙꓰ ꓠꓹ ꓟ ꓐꓱ ꓟ ꓮ ꓟꓬ ꓛꓲ ꓙꓽ ꓗꓷ ꓔ ꓥ ꓢꓲ ꓟꓬꓱ ꓟꓯꓻ ꓢꓴ ꓥꓳ꓿ ꓖꓳ ꓡꓱ ꓟꓲ ꓮꓽ ꓙꓵ ꓡꓱꓸꓼ ꓟꓲ ꓟꓯꓻ ꓢꓴ ꓠꓬꓲ ꓓꓯ ꓬꓰ ꓟꓽ ꓐꓯˍ꓿ ꓕꓱ ꓟ ꓓꓯ ꓬꓰ ꓥ ꓟꓽ ꓐꓯˍ꓿ ꓟꓷꓽ ꓠꓷꓹ ꓟ ꓠꓬ ꓔꓷꓹ ꓢꓲ ꓗꓳ ꓓꓵꓽ ꓟ ꓛ ꓦꓲ ꓡ ꓥ ꓟꓽ ꓢꓷ꓿ ꓮ ꓡꓲ ꓟꓽ ꓖꓶ ꓪꓽ ꓖꓶ ꓟꓽ ꓢꓯꓹ ꓥ ꓟꓽ ꓪꓽ ꓢꓯꓹ ꓥ꓿ ꓟꓷꓽ ꓠꓷꓹ ꓗꓴꓸ ꓙꓲ ꓟ ꓓꓰꓽ ꓔꓯꓹ ꓟꓽ ꓠ ꓗꓴ ꓠꓯ ꓬꓰ-ꓢꓴ ꓔꓯ ꓣꓷꓠꓸ ꓔ ꓓꓴ ꓕꓱ ꓟ ꓡꓰ ꓥ ꓫꓵ ꓠꓲꓹ ꓟ ꓟ ꓠ ꓗꓪ ꓖꓰ ꓡꓰ ꓟꓽ ꓢꓷ꓿ ꓟꓲ ꓠꓯ ꓟ ꓔꓯ ꓗꓹ ꓛꓲ ꓓꓴ ꓟ ꓔꓯ ꓖꓼ ꓧꓪ ꓬꓳ꓿ ꓥ ꓖꓶ ꓦ ꓡꓱ ꓥꓳ ꓡꓯ ꓐꓯ ꓕꓱ ꓟ ꓡꓰ ꓔꓯꓹ ꓬꓰ ꓥ ꓟꓽ ꓢꓷ꓿ ꓦꓲ ꓤ ꓠꓬꓲ ꓤ ꓐꓴ ꓠꓬꓲꓸ ꓠꓬꓲ ꓗꓪ ꓛꓲ ꓘꓴ ꓜꓲ ꓞꓳ ꓕꓱ ꓟ ꓠꓬ ꓔꓱꓹ ꓟ ꓐꓰ ꓟꓽ ꓔꓱꓹ ꓟ ꓔꓯ ꓢꓷꓸ ꓠꓹ ꓟ ꓐꓱ ꓮꓸ ꓫꓵ ꓕꓲ ꓟ ꓔꓯ ꓣꓳ ꓢꓷꓸ ꓠꓹ ꓔ ꓐꓯ ꓕꓯ ꓟꓽ ꓔꓱꓹ ꓟ ꓓꓳ ꓡ ꓠꓹ ꓟ ꓧꓪ ꓛꓲ ꓔ ꓥ꓿ ꓟꓽ ꓔꓱꓹ ꓟ ꓓꓳ ꓡ ꓠꓹ ꓟ ꓮꓸ ꓫꓵ ꓜꓲꓽ ꓜꓲꓽ ꓔꓱꓹ ꓟ ꓙꓳ ꓠ ꓔ ꓐꓯ ꓫꓵ꓿ ꓕꓱ ꓟ ꓠꓬ ꓒꓴ ꓥ ꓪ꓿ ꓕꓲ ꓦ ꓒꓯꓼ ꓟ ꓥ ꓪ꓿ ꓕꓱ ꓟ ꓬꓲ ꓚꓬ ꓟ ꓔꓲ ꓥꓳ꓿ ꓘꓴꓽ ꓫꓬꓹ ꓔ ꓓꓴ ꓟ ꓖꓶ ꓟꓽ ꓥ꓿ ꓘꓴꓽ ꓫꓬꓹ ꓔ ꓓꓴ ꓟ ꓟꓽ ꓥ ꓓꓴ ꓟ ꓡꓰ ꓢꓲ ꓢꓷꓸ ꓠꓱ ꓡꓰ ꓠꓱ ꓧꓶꓽ ꓓꓴ ꓬꓰ ꓔꓬ ꓪ ꓫꓵ ꓕꓱ ꓠꓱ ꓧꓶꓽ ꓓꓴ ꓟ ꓒꓴ ꓠꓬ ꓚꓵ ꓚꓵ ꓟ ꓒꓴ ꓥ꓿ ꓮ ꓟꓲ ꓢꓲ ꓠꓲ ꓙꓱ ꓡꓱ ꓙꓱ ꓡꓱ ꓔꓯꓹ ꓡ ꓓꓴ ꓟ ꓠꓽ ꓗꓳ ꓚꓳ ꓠꓬꓲ ꓔꓯꓹ ꓡ ꓡꓰ ꓟꓽ ꓢꓷ꓿ ꓳ ꓟ ꓔꓯ ꓮ ꓘꓶ ꓕꓽ ꓦ ꓡꓱ ꓐꓳ ꓤ ꓥ꓿ ꓮ ꓟꓶ ꓡꓳ ꓟꓲ ꓟꓲ ꓗꓪ ꓠꓽ ꓠꓲ ꓥꓪ ꓠꓴ ꓖꓰ ꓕꓽ ꓧꓪ ꓒꓴ ꓒꓴ ꓟ ꓔꓯꓹ ꓕꓽ ꓬꓲ ꓫꓵ ꓖ ꓖ ꓟ ꓬꓲ ꓚꓰꓸ ꓤ ꓡꓰ ꓟꓽ ꓙꓳ ꓓꓴ ꓟ ꓠꓴ ꓥꓳ ꓙꓳ꓿ ꓮ ꓐꓳ ꓬꓲ ꓚꓰꓸ ꓤ ꓟ ꓟꓽ ꓙꓳ ꓮ ꓡꓲ ꓟ ꓡꓰ ꓜꓱꓽ ꓡꓰ ꓟꓽ ꓜꓱꓽ ꓠꓬꓲ ꓓꓴ ꓟ ꓠꓽ ꓳ ꓟ ꓢ ꓘꓶ ꓦ ꓡꓱ ꓟꓽ ꓐꓳ ꓠ ꓔ ꓡꓰ ꓠꓱ ꓐꓲ ꓬꓲ ꓓꓴ ꓟ ꓠꓽ ꓠꓲ ꓮ ꓠꓬ ꓔꓱꓹ ꓑꓲ ꓢꓲ ꓠꓲ ꓚꓵ ꓚꓵ ꓟ ꓥꓳ ꓐꓯ ꓓꓴ ꓟ ꓢꓷꓸ ꓕꓽ ꓢꓲ ꓠꓲ ꓠꓬꓲ ꓟꓲ ꓗꓪ ꓛꓲ ꓙꓳ ꓪ ꓫꓵ ꓥ ꓪ꓿ ꓳ ꓡꓱ ꓖꓶ ꓕꓱ ꓟ ꓔꓯ ꓘꓴꓽ ꓫꓬꓹ ꓐꓯ ꓕꓽ ꓠꓽ ꓠꓲ ꓕꓱ ꓟ ꓟꓽ ꓙꓳ ꓕꓽ ꓘꓴꓽ ꓫꓬꓹ ꓟꓽ ꓠ ꓫꓵ꓿ ꓬꓲ ꓔꓱꓹ ꓕꓲ ꓫꓵꓽ ꓫꓬꓹ ꓢꓲ ꓡꓲ ꓢꓴ ꓙꓱꓽ ꓐꓳ ꓢꓲ ꓠꓲ ꓒꓴ ꓕꓲ ꓦ ꓒꓯꓼ ꓟ ꓫꓬꓹ ꓠꓬꓲ ꓮ ꓡꓲ ꓟ ꓠꓵ ꓡ ꓢꓲ ꓘꓴꓽ ꓫꓬꓹ ꓔ ꓓꓴ ꓟ ꓥꓳ ꓐꓯ ꓔ ꓛꓲ ꓢꓲ ꓪ ꓓꓻ ꓬꓰ ꓖꓯ꓿ ꓬꓲ ꓚꓵ ꓟ ꓙꓳ ꓧꓪ ꓠꓲ ꓢꓲ ꓠꓲ ꓘꓴꓽ ꓫꓬꓹ ꓓꓴ ꓟ ꓖꓶ ꓙꓳ ꓠ ꓥ꓿ ꓘꓴꓽ ꓫꓬꓹ ꓓꓴ ꓟ ꓠꓲ ꓚꓵ ꓚꓵ ꓟ ꓔꓯ ꓔꓯ ꓢꓳ ꓢꓲ ꓠꓲ ꓫꓬꓹ ꓤ ꓪ ꓫꓵ꓿ ꓦ ꓡꓱ ꓢꓴ ꓔꓯ ꓟꓳꓸ ꓟꓲ ꓕꓱ ꓡꓱ ꓥꓳ꓿ ꓦ ꓡꓱ ꓢꓴ ꓚꓵ ꓚꓵ ꓙꓳ ꓪ ꓠꓲ ꓢꓲ ꓟꓽ ꓦ ꓡꓱ ꓟ ꓚꓵ ꓚꓵ ꓟꓽ ꓦ ꓡꓱ ꓢꓴ ꓟ ꓖꓳ ꓟ ꓔꓯ ꓒ ꓛꓳ ꓒ ꓛꓳ ꓣꓳ ꓕꓱ ꓡꓱ ꓢ-ꓓꓯ ꓠꓬ ꓗꓶꓸ ꓤ ꓠꓹ ꓪ ꓫꓵ꓿ ꓣꓳ ꓚꓲ ꓛꓬ ꓠꓲꓹ ꓟ ꓗꓪ ꓥ ꓟꓲ ꓗꓶꓸ ꓪꓴꓻ ꓡꓰ ꓠꓹ ꓪ ꓫꓵ꓿ ꓥꓪ ꓖꓶ ꓦ ꓡꓱ ꓥꓳ ꓡꓯ꓾ ꓥꓪ ꓖꓶ ꓪꓽ ꓘꓴ ꓡ ꓥꓳ ꓡꓯ꓾ ꓥꓪ ꓖꓶ ꓢꓲꓽ ꓫꓬ ꓕꓳ ꓟꓴꓽ ꓗꓪ ꓖꓪ ꓠꓲ ꓬꓰ ꓥꓳ ꓡꓯ ꓐꓯꓳ꓿ ꓪꓴꓸ ꓡꓰ ꓖꓶ ꓠꓴ ꓙ ꓫꓱꓽ ꓟ ꓗꓪ ꓞꓳ ꓔꓲ ꓟ ꓕꓱ ꓟ ꓔꓯ ꓐꓯ ꓖꓶ ꓟ ꓡꓰ ꓐꓰ ꓙ ꓫꓱꓽ ꓟ ꓗꓪ ꓣꓳ ꓬꓲ ꓜꓲ ꓐꓰ ꓢꓯꓼ ꓕꓵꓼ ꓔꓬ ꓡ ꓕꓲ ꓕꓲ ꓘꓶꓽ ꓟ ꓔꓯ ꓣꓳ ꓓꓴꓽ ꓙ ꓓꓴ ꓬꓰ꓿ ꓙ ꓫꓱꓽ ꓠꓹ ꓟ ꓗꓪ ꓢꓯꓼ ꓕꓵꓼ ꓡꓯ ꓠꓲꓹ ꓟ ꓕꓽ ꓙꓬ ꓡꓰ ꓞꓲ꓾ ꓮ ꓡꓲ ꓟ ꓠꓲꓹ ꓟ ꓣꓳ ꓟ ꓕꓽ ꓗꓷ ꓡꓰ ꓞꓲ꓿ ꓬꓳ-ꓦ ꓠꓲ ꓕꓲ ꓕꓲ ꓕꓱ ꓟ ꓗꓪ ꓐꓯ ꓓꓴ ꓟ ꓠꓵꓻ ꓠꓲꓹ ꓔꓯ ꓟꓳꓸ ꓟ ꓥꓪꓽ ꓧꓪ ꓐꓯˍ ꓔꓱꓹ ꓚꓵˍ ꓟ ꓐꓯˍ ꓟ ꓔꓱꓹ ꓚꓵˍ ꓟ ꓥꓪꓽ ꓧꓪ ꓐꓯˍ ꓠꓵꓻ ꓠꓲꓹ ꓕꓱ ꓟ ꓔꓯ ꓟꓳꓸ ꓡꓲ ꓧꓪ ꓬꓲ ꓟꓲ ꓞꓶꓻ ꓥ꓿ ꓪꓴꓸ ꓡꓰ ꓠꓲ ꓕꓱ ꓟ ꓔꓯ ꓔꓱꓹˍ ꓟ ꓔꓱꓹˍ ꓟ ꓔꓱꓹˍ ꓟ ꓥꓪ ꓧꓪꓹ ꓕꓲ ꓕꓲ ꓕꓱ ꓟ ꓠꓯꓸꓼ ꓗꓪ ꓕꓲ ꓡꓰ ꓬꓲ ꓠꓲ ꓫꓸ ꓕꓱ ꓥ꓿ ꓪꓴ-ꓢ ꓠꓵ ꓠꓲꓹ ꓠꓵ ꓠꓲꓹ ꓠꓵ ꓠꓲꓹ ꓐꓯˍ ꓟ ꓡꓲ ꓧꓪ ꓐꓯˍ ꓟ ꓬꓲ ꓓꓽ ꓟ ꓕꓲ ꓠꓬꓲꓽ ꓘꓶꓽ ꓟ ꓠꓬ ꓔꓱꓹˍ ꓟ ꓗꓪ ꓐꓰ ꓕꓽ ꓧꓶꓸ ꓙꓰ ꓝꓲ ꓠꓵ ꓠꓲꓹ ꓚꓱꓹ ꓗꓪ ꓫꓱꓽ ꓖꓳ ꓡꓱ ꓣꓳ ꓬꓰˍ ꓥꓳ ꓐꓯ ꓠꓯ ꓠꓲ ꓣꓳ ꓠꓬ ꓮ ꓡꓲ ꓥ ꓟꓲ ꓢ-ꓓꓯ ꓔꓯ ꓟꓽ ꓔꓱꓹ ꓟ ꓔꓯ ꓧꓪꓸ ꓡꓰ ꓟꓽ ꓐ ꓡ ꓓꓴ ꓟ ꓟꓽ ꓙꓳˍ꓿ ꓮ ꓡꓲ ꓖꓶ ꓐꓹ ꓐ ꓪꓴ-ꓢ ꓔꓯ ꓟꓳꓻ ꓡꓯꓽ ꓘꓳ ꓓꓴ ꓥꓳ ꓐꓯˍ ꓟ ꓣꓳ ꓔꓯ ꓠꓲꓹ ꓟ ꓗꓴꓸ ꓖꓶ ꓟ ꓕꓱ ꓡꓱ ꓥꓳ꓿ ꓖꓳ ꓡꓱ ꓠꓬꓲ ꓠꓬꓲꓸ ꓠꓬꓲ ꓣꓳ ꓪꓴ-ꓢ ꓐꓯ ꓘꓶꓽ ꓗꓪ ꓐꓰ ꓐꓱ ꓡꓯꓽ ꓘꓳ ꓢꓲ ꓠꓲ ꓢꓳ ꓙ ꓡꓯꓽ ꓘꓳ ꓟ ꓠꓬ ꓕꓱ ꓗꓪ ꓛꓲ ꓥꓳ꓿ ꓢꓯꓼ ꓟꓬ ꓟꓽ ꓟꓶ ꓢꓴ ꓪꓴ-ꓢ ꓔꓯ ꓟꓽ ꓢꓷꓸ ꓢꓴ ꓙꓳˍ ꓐꓷˍ ꓠꓬ ꓬꓰ-ꓢꓴ ꓔꓯ ꓘꓳ ꓣꓴ ꓡꓯ꓿ ꓬꓲꓼ ꓤ ꓠꓬꓲ ꓤ ꓐꓴꓳ꓾ ꓟꓲ ꓠꓯ ꓗꓪ ꓥꓪ ꓶꓻ ꓕꓲ ꓤ ꓧꓶꓸ ꓬꓰ ꓐꓷ ꓓꓴꓽ ꓙꓽ ꓥꓳ ꓐꓯ ꓠꓯ ꓠꓴ ꓖꓶ ꓒꓳꓹ ꓬꓲꓼ ꓡꓯ꓿ ꓬꓰ-ꓢꓴ ꓠꓴ ꓠꓯꓸꓼ ꓗꓪ ꓙꓳˍ ꓕꓯ ꓢꓲ ꓠꓲ ꓢꓯꓼ ꓟꓬ ꓟꓶ ꓓ ꓥ꓿ ꓮ ꓐꓲ ꓙꓳ ꓢꓴ ꓠꓬ ꓢꓯꓼ ꓟꓬ ꓙꓳˍ꓿ ꓠꓴ ꓖꓶ ꓬꓰ-ꓢꓴ ꓔꓯ ꓘꓳ ꓣꓴ ꓢꓲ ꓥꓪ ꓚꓬꓴ ꓢꓲ ꓒꓽ ꓥꓪ ꓢꓯꓼ ꓟꓬ ꓢꓲ ꓒꓽ ꓬꓰ ꓡꓯ ꓐꓰ ꓠꓴ ꓚꓲ ꓛꓬ ꓥ ꓟꓲ ꓬꓰ-ꓢꓴ ꓔꓯ ꓘꓳ ꓣꓴ ꓠꓹ ꓟ ꓟꓽ ꓬꓰ ꓔ ꓢꓰꓽ ꓐꓯ ꓥꓳ ꓐꓯ ꓠꓬ ꓬꓰ ꓡꓯ꓿ ꓮꓸ ꓫꓵ ꓟꓴ ꓗꓪ ꓔꓬ ꓟ ꓞꓳ ꓟꓳ ꓟ ꓞꓳ ꓟꓳ ꓒ ꓟ ꓐꓯ ꓜꓽ ꓖꓴ ꓡꓯꓸ ꓟ ꓐꓯ ꓜꓽ ꓟꓶ ꓡꓯꓸ ꓟ ꓐꓯ ꓦꓲ ꓙꓳ ꓗꓪ ꓙꓳ ꓢꓴ ꓮ ꓡꓲ ꓕꓲ ꓣꓳ ꓥ ꓟꓲ ꓠꓴ ꓐꓱ ꓶ ꓠꓬ ꓠꓴ ꓢꓯꓼ ꓟꓬ ꓧꓪ ꓟꓶ ꓠꓹ ꓟ ꓐꓱ ꓶ ꓮꓽ ꓘꓶꓸ ꓧꓪ ꓛꓲ ꓠꓹ ꓔ ꓕꓱ ꓟ ꓔꓯ ꓕꓽ ꓟꓲ ꓡꓰ ꓝꓲ ꓡꓯ꓿ ꓕꓲ ꓣꓳ ꓡꓰ ꓕꓲ ꓣꓳ ꓪꓴ-ꓢ ꓐꓯ ꓘꓶ ꓕꓱ ꓟ ꓔꓯ ꓕꓶꓻ ꓕꓶꓻ ꓐꓰ ꓣꓳ ꓔ ꓓꓴ ꓬꓰ ꓡꓯ꓿ ꓕꓱ ꓗꓪ ꓛꓲ ꓢꓲ ꓙ ꓟ ꓙ ꓟ ꓠꓽ ꓥꓳ ꓥ꓿ ꓪ ꓕꓲ ꓘꓶꓽ ꓘꓴ ꓢ ꓠꓲ ꓥ꓿ ꓥꓪ ꓠꓴ ꓔꓯ ꓠꓲꓹ ꓠꓵ ꓢꓴ ꓮꓽ ꓐ ꓐꓹ ꓐ ꓪꓴ-ꓢ ꓠꓴ ꓐꓯ ꓘꓶ ꓠꓬ ꓢꓯꓸ ꓔꓬ ꓟ ꓐꓯ ꓘꓶ ꓥ ꓠꓬꓲ ꓠꓬꓲ ꓟꓲ ꓥꓪ ꓠꓴ ꓠꓯꓸꓼ ꓗꓪ ꓔꓱꓹˍ ꓟ ꓐꓰ ꓠꓵ ꓠꓲꓹ ꓕꓱ ꓟ ꓔꓯ ꓥꓪ ꓠꓴ ꓖꓼ ꓧꓪ ꓡꓯꓼ ꓶꓸ ꓕꓲ ꓐꓽ ꓗꓪ ꓔꓱꓹˍ ꓟ ꓔꓯ ꓣꓴ ꓗꓷ ꓔ ꓡꓯꓽ ꓘꓳ ꓕꓲ ꓐꓽ ꓟ ꓠꓬ ꓠꓵ ꓠꓲꓹ ꓕꓱ ꓟ ꓔꓯ ꓠꓬ ꓗꓷ ꓔ ꓠꓬ ꓐꓹ ꓐ ꓠꓴ ꓠꓯꓸꓼ ꓗꓪ ꓥꓪ ꓠꓴ ꓔꓬ ꓟ ꓠꓬ ꓔꓱꓹ ꓚꓵˍ ꓟ ꓕꓱ ꓟ ꓔꓯ ꓟꓽ ꓒꓲꓼ ꓡꓰ ꓝꓲ ꓗꓽ ꓗꓽ ꓜꓱꓽ ꓗꓷ ꓔ ꓞꓳ ꓙꓳ ꓚꓱꓹ ꓗꓪ ꓠꓬ ꓠꓵ ꓠꓲꓹ ꓚꓱꓹ ꓗꓪ ꓫꓱꓽ ꓠꓹ ꓟ ꓥꓪ ꓠꓴ ꓮ ꓕꓯ ꓟꓲ ꓜꓱꓽ ꓔ ꓠꓬ ꓮ ꓐꓲ ꓡꓰ ꓙꓳ ꓐꓹ ꓐ ꓡꓰ ꓙꓳ ꓢꓴ ꓥ ꓪ ꓕꓱ ꓡꓱ ꓐꓯ꓿ ꓟꓽ ꓔꓱꓹ ꓟ ꓥꓪ ꓠꓴ ꓔꓯ ꓡ ꓥ ꓟꓲ ꓔꓱꓹˍ ꓟ ꓐꓰ ꓠꓵ ꓠꓲꓹ ꓕꓱ ꓟ ꓔꓯ ꓢꓷꓸˍ ꓕꓯ ꓠꓬ ꓢꓴ ꓬꓰˍ ꓟ ꓔꓯ ꓖꓳ ꓟ ꓗꓪ ꓚꓳ ꓔꓯ ꓠꓬꓲ ꓕꓯ ꓟꓬ ꓢꓶꓽ ꓛ ꓓꓴ ꓠꓲꓹ ꓛ ꓕꓽ ꓫꓬꓽ ꓫꓬꓹ ꓟꓳꓻ ꓡ ꓟ ꓡꓰ ꓐꓰ ꓬꓲ ꓪꓽ ꓬꓰˍ ꓟ ꓔꓯ ꓥ ꓟꓲ ꓠꓴ ꓐꓯ ꓘꓶꓽ ꓗꓪ ꓚꓳ ꓝꓲ ꓓꓴ ꓕꓲ ꓟ ꓗꓪ ꓚꓳ ꓝꓲ ꓢꓲ ꓔꓱꓹ ꓠꓬꓲ ꓕꓯ ꓠꓬ ꓟꓽ ꓔꓱꓹ ꓟ ꓫꓵꓽ ꓥ ꓓꓴ ꓟ ꓖꓶ ꓠꓲ ꓠꓯ ꓠꓯ ꓟ ꓠꓬ ꓠꓯ ꓠꓯ ꓟꓳꓻ ꓡ ꓥꓳ꓿ ꓠꓲꓹ ꓛꓵꓼ ꓟ ꓠꓬ ꓠꓲꓹ ꓛꓵꓼ ꓟꓳꓻ ꓡ ꓥꓳ ꓐꓰ ꓦ ꓡꓱ ꓐꓳ ꓓꓻ ꓡꓳ꓿ ꓐꓹ ꓐꓽꓳ꓾ ꓠꓴ ꓥꓪ ꓠꓴ ꓔꓯ ꓔ ꓙ ꓢꓲ ꓠꓲ ꓡꓳ ꓬꓰˍ ꓟ ꓦꓬꓼ ꓠꓬꓲ ꓙꓲ ꓣꓳ ꓟ ꓦꓬꓼ ꓠꓬꓲ ꓕꓱ ꓟ ꓗꓪ ꓥꓪ ꓠꓴ ꓬꓲ ꓖ ꓙꓳ ꓙꓳ ꓐꓰ ꓢꓯꓸ ꓔꓬ ꓐ ꓡ ꓠꓹ ꓟ ꓠꓬꓲ ꓙ ꓡꓯ ꓐꓰ ꓓꓰꓽˍ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿